ꓥꓪ ꓠꓲꓹ ꓠꓴ ꓟ ꓫꓬꓹ ꓧꓪ ꓐꓴ ꓠꓲꓹ ꓟꓲ ꓠꓬꓲꓽ ꓦ ꓟ ꓕꓲ ꓠꓬꓲ ꓛꓲ ꓡ ꓕꓲ ꓮꓽ ꓙꓵ ꓢꓴ ꓐꓴ ꓔꓯ ꓢꓲ ꓒꓽ ꓠꓯꓸꓼ ꓗꓪ ꓧꓪꓸ ꓧꓪ ꓕꓲ ꓐꓯ ꓠꓲ ꓠꓲꓹ ꓟꓲ ꓧꓪꓸ ꓧꓪ ꓥ ꓟ ꓑꓶꓸ ꓓꓴ ꓠꓲꓹ ꓣꓳ ꓮꓽ ꓙꓵ ꓢꓴ ꓕꓲ ꓗꓪ ꓔꓲ ꓜꓲꓼ ꓛꓲ ꓡꓳ ꓫꓬꓹ ꓪꓴꓸ ꓟ ꓖꓶ ꓐꓴ ꓢ ꓣꓱꓽ ꓛꓰ ꓔꓲ ꓥꓳ ꓠꓲꓹ ꓠꓴ ꓟ ꓫꓬꓹ ꓧꓪ ꓐꓴ ꓮꓽ ꓟꓬꓹ ꓧꓪ ꓗꓪ ꓣꓳ ꓐꓴ ꓜꓲꓼ ꓡꓯꓽ ꓘꓳ ꓫꓵꓽ ꓬꓲ ꓙꓵꓹ ꓮꓽ ꓟꓬꓹ ꓔꓶꓸ ꓗꓪ ꓠꓽ ꓠꓲ ꓪꓴꓸ ꓡꓰ ꓜꓲꓼ ꓡꓯꓽ ꓘꓳ ꓠ ꓔꓳꓸ ꓫꓵꓽ ꓬꓲ ꓙꓵꓹ ꓖꓶ ꓟꓽ ꓙꓳ꓾ ꓬꓲ ꓔꓶꓸ ꓖꓶ ꓟꓽ ꓙꓳ꓾ ꓑꓲꓸ ꓦ ꓟ ꓑꓶꓸ ꓓꓴ ꓖꓳ ꓡꓱ ꓟꓬꓽ ꓠꓬꓲ ꓗ ꓬꓰ꓿ ꓪꓴꓸ ꓡꓰ ꓡ ꓐꓯ ꓖꓶ ꓠꓲ ꓟꓶ ꓥ ꓣꓳ ꓐꓴ ꓔꓯ ꓪꓴ-ꓢ ꓐꓯ ꓘꓶ ꓜꓽ ꓠꓹ ꓟ ꓬꓲ ꓔꓶꓸ ꓕꓱ ꓟ ꓘꓴꓽ ꓠꓯꓸꓼ ꓗꓪ ꓗꓽ ꓔ ꓓꓴ ꓟꓽ ꓙꓳ ꓧꓪꓸ ꓧꓪ ꓡꓰ ꓐꓰ ꓪꓴ-ꓢ ꓐꓯ ꓘꓶ ꓢꓳ ꓪ ꓟ ꓣꓱꓽ ꓛꓰ ꓟꓶ ꓟ ꓑꓶꓸ ꓓꓴ ꓫꓸ ꓟꓳ ꓕꓱ ꓡꓱ ꓐꓯ ꓠꓽ ꓔ꓿ ꓮꓸ ꓫꓵ ꓪꓴꓸ ꓠꓬ ꓐꓯ ꓠꓬ 2019 ꓘꓳꓼ ꓗꓪ ꓐꓰ ꓪꓴꓸ ꓔꓴ ꓢꓲ ꓠꓬꓲ ꓠꓲꓸ ꓟꓲ ꓗꓪ ꓛꓲ ꓣꓳ ꓐꓴ ꓔꓯ ꓪꓴ-ꓢ ꓡꓰ ꓶꓼ ꓤ ꓫꓱꓹ ꓤ ꓖꓶ ꓢꓲ ꓠꓬꓲ ꓧꓶꓸ ꓕꓯ 2018 ꓘꓳꓼ 19 ꓘꓳꓼ ꓠꓻ ꓫꓵꓽ ꓕꓱ ꓟ ꓔꓲ ꓟꓽ ꓓꓳ ꓡ ꓓꓴ ꓦꓬꓼ ꓠꓬꓲ ꓗꓪ ꓠꓽ ꓠꓲ ꓕꓲ ꓧꓪꓹ ꓕꓽ ꓠꓽ ꓠꓬꓲ ꓣꓳ ꓐꓴ ꓜꓽ ꓟꓽ ꓪꓳꓸ ꓫꓵꓽ ꓦꓬꓼ ꓠꓬꓲ ꓖꓶ ꓔꓳꓹ ꓜꓳꓽˍ ꓟꓲꓽ ꓟꓽ ꓙꓳ ꓢꓲ ꓠꓲ ꓟꓽ ꓥ ꓗꓳꓸ ꓑꓳꓸ ꓔ ꓑꓳꓸ ꓛꓴꓸ ꓠꓬꓹ ꓠ ꓔꓳꓸ ꓫꓵꓽ ꓤꓶꓻ ꓦꓬꓼ ꓠꓬꓲ ꓖꓶ ꓣꓳ ꓐꓴ ꓔꓳꓹ ꓜꓳꓽˍ ꓪꓴꓸ ꓡꓰ ꓡ ꓐꓯ ꓖꓶ ꓠꓲ 2019 ꓘꓳꓼ ꓟ ꓠꓻ ꓫꓵꓽ ꓟ ꓒ ꓓꓳ ꓡꓳ ꓐꓯ ꓕꓽ ꓠꓽ ꓠꓲ ꓶꓼ ꓞꓳ ꓗꓹ ꓟ ꓣꓳ ꓔꓯ ꓟꓽ ꓥ ꓬꓲꓻ ꓙ ꓢꓴ ꓖꓶ ꓮꓽ ꓘꓶꓸ ꓙꓳ ꓜꓽ ꓪ ꓓꓳ ꓪ ꓠꓴ ꓖꓶ ꓐꓯ ꓖꓴ ꓟꓽ ꓓ ꓜ ꓒꓴ ꓟꓳ ꓠꓴ ꓟ ꓡ ꓞꓰꓹ ꓬꓰ ꓠꓬꓲꓳ ꓐꓯ ꓐꓯ ꓮ ꓟꓶ ꓕꓲ ꓟꓳ ꓠꓴ ꓔꓲ ꓛꓲ ꓡ ꓪ ꓕꓲ ꓔ ꓟ ꓑꓶꓸ ꓓꓴ ꓪꓴ-ꓢ ꓣꓱꓽ ꓛꓰ ꓔꓲ ꓥꓳ ꓠꓻ ꓫꓵꓽ ꓕꓱ ꓟ ꓖꓶ ꓓꓳ ꓡ ꓠ ꓔꓳꓸ ꓫꓵꓽ ꓔꓲ ꓮ ꓐꓽ ꓐꓯ ꓠꓯ ꓟꓽ ꓥ꓿ ꓧꓶꓸ ꓕꓯ ꓗꓳꓸ ꓡ ꓕꓽ ꓖꓯ ꓣꓳ ꓖꓶ ꓪꓴꓸ ꓡꓰ ꓟꓽ ꓜꓽ ꓠꓬꓲꓸ ꓫꓵꓽ ꓡꓰ ꓮꓽ ꓟꓯꓹ ꓜꓽ ꓪ꓿ ꓪꓴꓸ ꓡꓰ ꓗ ꓡ ꓕꓽ ꓠꓽ ꓠꓲ ꓟꓽ ꓥ ꓟꓽ ꓜꓳꓽ ꓠꓬꓲꓸ ꓫꓵꓽ ꓡꓰ ꓠꓲ ꓮꓽ ꓟꓯꓹ ꓫꓵꓽ ꓪꓴ-ꓢ ꓠꓲ ꓶꓼ ꓤ ꓫꓱꓹ ꓤ ꓟ ꓪꓴꓸ ꓡꓰ ꓔꓯꓹ ꓩꓴ ꓡ ꓕꓽ ꓠꓽ ꓠꓲ ꓟꓽ ꓠꓻ ꓟ ꓦꓬꓼ ꓠꓬꓲ ꓗꓪ ꓢꓲ ꓟꓽ ꓞꓲ ꓣꓳ ꓐꓴ ꓔꓯ ꓜꓽ ꓓꓴ ꓓꓳ ꓓꓴ ꓶꓼ ꓓꓴ ꓖꓪꓽ ꓓꓴ ꓐꓯ ꓖꓶ ꓠꓲ ꓪꓴ-ꓢ ꓠꓲ ꓔꓲ ꓡꓯꓼ ꓫꓵ ꓖꓶ ꓔꓬ꓿ ꓪꓴꓸ ꓟ ꓑꓶꓸ ꓓꓴ ꓠꓲ ꓮꓽ ꓘꓶꓸ ꓫꓸ ꓟꓳ ꓕꓱ ꓡꓱ ꓐꓯ ꓔꓬ ꓥꓳ꓿ ꓪꓴꓸ ꓟ ꓡꓰ ꓐꓰ ꓟꓽ ꓥ ꓣꓳ ꓐꓴ ꓔꓯ ꓔꓳꓹ ꓜꓻ ꓬꓰ ꓜꓻ ꓢꓴ ꓡꓰ ꓐꓯ ꓖꓴ ꓟꓽ ꓓ ꓟꓽ ꓓ ꓟ ꓠꓽ ꓠꓲ ꓕꓱ ꓗꓪ ꓟꓸ ꓒ ꓢ ꓟꓳ ꓬꓲ ꓮꓽ ꓘꓶꓸ ꓬꓰ ꓗꓴ ꓔ꓿ ꓪꓴ-ꓢ ꓠꓲ ꓬꓲ ꓔꓯ ꓡꓯꓼ ꓫꓴ ꓖꓶ ꓦ ꓟ ꓢꓲ ꓟꓽ ꓥ ꓮꓽ ꓟꓬꓹ ꓧꓪꓽ ꓗꓪ ꓬꓲ ꓔꓯ ꓥ ꓔꓯ ꓓꓵꓽ ꓙꓽ ꓠꓬꓲ ꓠꓬꓹ ꓦꓲ ꓘꓴꓽ ꓠꓯ꓿ ꓮꓸ ꓫꓵ ꓑꓶꓸ ꓓꓴ ꓥ ꓐꓯ ꓕꓽ ꓠꓲ ꓛꓱꓽ ꓟ ꓖꓶ ꓟꓽ ꓪꓽ ꓧꓪ ꓐꓷ ꓠꓲ ꓠꓴ ꓟ ꓫꓬꓹ ꓧꓪ ꓐꓴ꓿ ꓪꓴꓸ ꓟ ꓑꓶꓸ ꓶꓼ ꓞꓳꓹ ꓓꓴ ꓟ ꓖꓶ ꓟꓽ ꓪꓽ ꓧꓪ ꓐꓷ ꓖꓳ ꓡꓱ ꓔꓲ ꓔ ꓚꓰꓼ ꓐꓷ ꓐꓯ ꓠꓯ ꓶ ꓟꓽ ꓥ ꓮꓽ ꓘꓶꓸ ꓠꓲꓹ ꓘꓪ ꓫꓴ꓿ ꓪꓴꓸ ꓟ ꓑꓶꓸ ꓓꓴ ꓠꓲꓹ ꓟꓲ ꓣꓳ ꓐꓴ ꓕꓲ ꓡꓬ ꓐꓰ ꓪꓴ-ꓢ ꓐꓯ ꓘꓶ ꓠ ꓠꓹ ꓢꓲ ꓠꓲ ꓦ ꓢꓯꓼ ꓣꓳ ꓠꓽ ꓟ ꓐꓱ ꓶ ꓬꓰ ꓡꓯ ꓥ ꓠꓽ ꓠꓲ ꓓꓯ ꓡ ꓕꓽ ꓠꓽ ꓫꓵꓸ ꓟꓽ ꓗꓴꓸ ꓓꓳ ꓫꓬꓹ꓿ ꓪꓴꓸ ꓟ ꓑꓶꓸ ꓓꓴ ꓠꓲ ꓬꓲꓼ ꓠꓬꓲꓸ ꓖꓶ ꓛꓵꓽ ꓐꓯ ꓓꓴ ꓟ ꓠꓯ ꓥꓳ ꓡꓰ ꓥꓳ꓿ ꓠꓲꓸ ꓟꓲ ꓣꓳ ꓐꓴ ꓕꓲ ꓡꓬ ꓐꓰ ꓪꓴ-ꓢ ꓐꓯ ꓘꓶ ꓢꓳ ꓠꓬꓲ ꓠꓹ ꓟ ꓐꓱ ꓶ ꓠꓬ ꓥꓳ ꓙꓳ ꓕꓳ ꓶ 3 ꓕꓱ 9 ꓝꓲ 10 ꓝꓲ ꓗꓪ ꓟ ꓔꓯ ꓟꓸ ꓟꓲ ꓢꓳ ꓓꓴ ꓥꓳ꓿ ꓥꓳ ꓙꓳ ꓕꓳ ꓶ 3 ꓕꓱ 9 ꓝꓲ 10 ꓝꓲ ꓗꓪ ꓟ ꓟꓸ ꓟꓲ ꓔꓯ ꓢꓳ ꓓꓴ ꓥ ꓪ꓿ ꓠꓴ ꓐꓳ ꓶ ꓡꓰ ꓬꓰ ꓧꓳꓽ ꓧꓪ ꓔꓯ ꓣꓱꓽ ꓙ꓿ ꓬꓲ ꓪꓴꓸ ꓟꓲ ꓡ ꓟ ꓜꓽ ꓪꓳꓽ ꓡꓳ ꓪꓳꓽ ꓬꓲ ꓔꓯ ꓔꓲ ꓖꓶ꓿ ꓖꓳ ꓡꓱ ꓠꓬ ꓠꓴ ꓜ ꓗꓹ ꓗꓪ ꓜꓽ ꓖꓴ ꓟꓽ ꓓ ꓐꓲ ꓡꓰ ꓥꓳ꓿ ꓠꓴ ꓣꓴ ꓪꓴ ꓗꓪ ꓛꓱꓼ ꓡꓱꓼ ꓙꓵꓻ ꓫꓵ ꓐꓲ ꓡꓶꓽ ꓡꓰ ꓥꓳ꓿ ꓥꓳ ꓠꓲ ꓠꓴ ꓟ ꓫꓬꓹ ꓧꓪ ꓐꓴ ꓠꓲ ꓟꓲ ꓐꓯ ꓘꓶ ꓕꓲ ꓕꓲ ꓘꓶꓽ ꓟ ꓔꓯ ꓣꓳ ꓢꓲ ꓠꓲ ꓬꓲ ꓕꓲ ꓟꓳꓼ ꓣꓳ ꓠꓲꓹ ꓫꓸ ꓠꓴ ꓠꓬ ꓬꓲ ꓪꓴꓸ ꓟꓲ ꓡ ꓟ ꓕꓱ ꓡꓱ ꓐꓯ ꓓꓴ ꓥꓳ ꓠꓲ ꓠꓴ ꓟ ꓫꓬꓹ ꓧꓪ ꓐꓴ꓿ ꓮ ꓬꓲ ꓟꓸ ꓟ ꓖꓳ ꓟ ꓟꓲ ꓟꓬ ꓟꓯꓹ ꓧꓪ ꓠꓲ ꓕꓲ ꓘꓶꓽ ꓟ ꓔꓲ ꓐꓯ ꓡ ꓥꓳ ꓟ ꓔꓲ ꓙꓽ ꓟꓶ ꓡ ꓥꓳ꓿ ꓮꓸ ꓫꓵ ꓪꓴꓸ ꓠꓬ ꓐꓯ ꓠꓬ ꓜꓻ ꓫꓵꓽ ꓜꓽ ꓠꓹ ꓟ ꓦꓬꓼ ꓠꓬꓲ ꓟꓽ ꓥ ꓟ ꓑꓶꓸ ꓓꓴ ꓐꓯ ꓠꓯ ꓖꓶ ꓟꓽ ꓥ꓿ ꓪꓴꓸ ꓡꓰ ꓡ ꓐꓯ ꓖꓶ ꓠꓲ ꓠꓲ ꓠꓴ ꓟ ꓫꓬꓹ ꓧꓪ ꓐꓴ ꓠꓲ ꓟꓲ ꓥ ꓕꓱ ꓟ ꓔꓯ ꓟꓶ ꓕꓽ ꓠꓽ ꓠꓲ ꓬꓲ ꓫꓵꓽ ꓬꓲ ꓪꓴꓸ ꓟꓲ ꓡ ꓟ ꓐꓯ ꓓꓴ ꓟ ꓕꓱ ꓟ ꓠꓽ ꓠꓲ ꓮꓸ ꓫꓵ ꓑꓶꓸ ꓓꓴ ꓐꓯ ꓠꓲꓹ ꓫꓸ ꓥ ꓐꓯ ꓕꓽ ꓣꓳ ꓠꓽ ꓠꓲ ꓑꓸ ꓝꓲ ꓗꓪ ꓔꓬ ꓟ ꓑꓶꓸ ꓓꓴ ꓟꓬꓱꓽ ꓟꓽ ꓬꓰ ꓤ ꓥꓳ ꓡꓰ ꓣꓳ ꓠꓽ ꓠꓲ ꓟꓲꓽ ꓟꓽ ꓬꓰ ꓤ ꓪꓴꓸ ꓫꓬ꓿ ꓮꓸ ꓫꓵ ꓪꓴꓸ ꓠꓬ ꓐꓯ ꓕꓽ ꓠꓽ ꓠꓲ ꓦ ꓟꓲ ꓟꓽ ꓬꓰ ꓑꓶꓸ ꓫꓴꓸ ꓟꓲ ꓜꓻ ꓟꓲ ꓳ ꓫꓬ ꓟꓲ ꓐꓯ ꓓꓴ ꓟ ꓠꓽ ꓠꓲ ꓗꓪ ꓞꓲ ꓦ ꓤ ꓢꓲ ꓓꓳ ꓫꓬ꓿ ꓳ ꓟ ꓣꓳ ꓜꓽ ꓜꓲ ꓪꓴꓸ ꓡꓰ ꓡ ꓐꓯ ꓖꓶ ꓠꓲ ꓠꓲꓹ ꓟꓲ ꓢꓳ ꓠꓲꓹ ꓫꓸ ꓠꓴ ꓬꓲ ꓪꓴꓸ ꓟꓲ ꓡ ꓟ ꓐꓯ ꓓꓴ ꓟ ꓠꓽ ꓠꓲ 2023 ꓘꓳꓼ ꓟ ꓬꓲ ꓪꓴꓸ ꓕꓲ ꓦ ꓟ ꓐꓱ ꓶ ꓥ ꓡꓳ꓿ ꓠꓲꓹ ꓟꓲ ꓠꓽ ꓠꓲ ꓠꓬꓲꓽ ꓦ ꓟ ꓠꓬꓲꓽ ꓠꓬꓲ ꓛꓲ ꓪꓴꓸ ꓐꓯ ꓖꓶ ꓟꓽ ꓛꓵ ꓠꓲ ꓠꓴ ꓟ ꓫꓬꓹ ꓧꓪ ꓐꓴ ꓕꓲ ꓦ ꓟ ꓕꓲ ꓠꓬꓲ ꓗꓪ ꓐꓰ ꓪꓴꓸ ꓔꓴ ꓢꓲ ꓠꓲ ꓠꓬꓲꓽ ꓦ ꓟ ꓕꓲ ꓠꓬꓲ ꓗꓪ ꓛꓲ ꓡ ꓕꓯ ꓬꓲ ꓪꓴꓸ ꓟꓲ ꓡ ꓟ ꓕꓱ ꓟ ꓔꓯ ꓢꓳ ꓠꓲꓹ ꓫꓸ ꓓꓴ ꓟ ꓠꓬꓲ ꓕꓲ ꓥꓳ꓿ ꓕꓲ ꓘꓳꓼ ꓡꓱꓸꓼ ꓗꓪ ꓣꓳ ꓐꓴ ꓠꓽ ꓠꓲ ꓘꓳꓼ ꓪꓴꓸ ꓥ ꓟ ꓑꓶꓸ ꓓꓴ ꓠꓲ ꓕꓲ ꓐꓱ ꓐꓯ ꓠꓽ ꓮꓽ ꓟꓲ ꓫꓵ ꓟꓬ ꓐꓯ ꓪ ꓡꓰ ꓔꓲ ꓥ ꓥ ꓠꓴꓽ ꓘꓹ ꓢꓲ ꓠꓽ ꓠꓲ ꓜꓲ ꓒꓶꓽ ꓓꓳ ꓢꓲ ꓠꓲ ꓕꓲ ꓘꓳꓼ ꓡꓱꓸꓼ ꓗꓪ ꓓꓳ ꓗꓷ ꓙꓳ ꓘꓳꓼ ꓫꓵꓽ ꓕꓲ ꓠꓬꓲ ꓟ ꓗꓪ ꓛ ꓖꓴ ꓬꓲ ꓮ ꓕꓽ ꓠꓽ ꓠꓲ ꓥ ꓕꓲ ꓘꓳꓼ ꓡꓱꓸꓼ ꓗꓪ ꓛ ꓗꓷ ꓟ ꓕꓱ ꓡꓱ ꓗꓪ ꓑꓳꓸ ꓠꓽ ꓥ ꓟꓽ ꓓꓳ ꓟ ꓐꓯ ꓕꓽ ꓘꓳꓼ ꓫꓵꓽ ꓟ ꓠꓬꓲꓽ ꓠꓬꓲ ꓢ ꓠꓬꓲ ꓛꓲ ꓕꓽ ꓬꓲ ꓐꓲꓽ ꓗꓷ ꓐꓴ ꓢꓲ ꓡꓯꓼ ꓫꓵ ꓓꓳ ꓝꓸ ꓬꓰ ꓙꓳ꓿ ꓪꓴꓸ ꓡꓰ ꓐꓯ ꓪ ꓡꓰ ꓔꓲ ꓠꓲꓹ ꓟꓲ ꓠꓽ ꓠꓲ ꓠꓬꓲꓽ ꓠꓬꓲ ꓛꓲ ꓡꓰ ꓮꓸ ꓫꓵ ꓑꓶꓸ ꓓꓴ ꓬꓲ ꓪꓴꓸ ꓟꓲ ꓡ ꓟ ꓐꓯ ꓥ ꓕꓲ ꓐꓰ ꓓꓵꓽ ꓙꓽ ꓟꓶ ꓟꓽ ꓢꓷꓸ ꓟꓽ ꓥ꓿ ꓪꓴꓸ ꓡꓰ ꓡ ꓐꓯ ꓖꓶ ꓠꓲ ꓬꓲ ꓪꓴꓸ ꓟꓲ ꓡ ꓟ ꓐꓯ ꓓꓴ ꓠꓲ ꓣꓳ ꓕꓱ ꓗꓪ ꓑꓸ ꓝꓲ ꓘꓪ ꓔꓬ ꓢꓴ ꓟꓵꓽ ꓬꓰ ꓙꓽ ꓢꓴ ꓐꓱ ꓶ ꓠꓽ ꓠꓲ ꓬꓲ ꓪꓴꓸ ꓕꓲ ꓦ ꓟ ꓥ ꓟ ꓑꓶꓸ ꓓꓴ ꓠꓲ ꓠꓲꓸ ꓟꓲ ꓕꓲ ꓕꓲ ꓠꓬꓲ ꓗꓪ ꓣꓳ ꓡꓽ ꓘꓹ ꓮꓽ ꓙꓵ ꓢꓴ ꓔꓯ ꓓꓳ ꓫꓵꓽ ꓥ ꓪꓽ ꓒꓵꓽ ꓓꓳ ꓖꓴ ꓪ ꓠꓲꓹ ꓠꓴ ꓟ ꓫꓬꓹ ꓧꓪ ꓐꓴ ꓪꓴꓸ ꓟ ꓑꓶꓸ ꓓꓴ ꓠꓲ ꓬꓲ ꓪꓴꓸ ꓟꓲ ꓡ ꓟ ꓜꓽ ꓓꓴ ꓕꓱ ꓟ ꓗꓪ ꓐꓰ ꓠꓴ ꓪꓴ-ꓢ ꓔꓯ ꓔꓲ ꓖꓶ ꓠꓹ ꓟ ꓐꓱ ꓶ ꓮ ꓟꓬ ꓜꓽ ꓖꓶ ꓦ ꓪꓯ ꓕꓱ ꓡꓱ ꓐꓯ ꓠꓲꓹ ꓫꓸ ꓠꓲ ꓠꓴ ꓟ ꓫꓬꓹ ꓧꓪ ꓐꓴ ꓪꓴꓸ ꓟ ꓑꓶꓸ ꓓꓴ ꓠꓲ ꓠꓴ ꓐꓳ ꓶ ꓡꓰ ꓬꓲ ꓧꓳꓽ ꓧꓪ ꓔꓯ ꓣꓱꓽ ꓙ꓿ ꓬꓲ ꓪꓴꓸ ꓟꓲ ꓡ ꓟ ꓜꓽ ꓪꓳꓽ ꓡꓳ ꓪꓳꓽ ꓡꓰ ꓬꓲ ꓔꓯ ꓔꓲ ꓖꓶ ꓕꓱ ꓡꓱ ꓐꓯ꓿ ꓖꓳ ꓟ ꓑꓶꓸ ꓓꓴ ꓠꓲ ꓟꓽ ꓓ ꓟꓽ ꓢ ꓠꓲꓹ ꓟꓲ ꓣꓳ ꓐꓴ ꓒꓴ ꓫꓵꓸ ꓔꓲ ꓟꓽ ꓐ ꓡ ꓟꓲ ꓣꓳ ꓠꓲꓹ ꓟ ꓕꓱ ꓟ ꓕꓲ ꓕꓲ ꓙꓵꓽ ꓗꓪ ꓔꓲ ꓖꓶ ꓡꓯ ꓠꓲ ꓠꓴ ꓟ ꓫꓬꓹ ꓧꓪ ꓐꓴ ꓕꓲ ꓐꓯ ꓠꓲꓹ ꓫꓬ꓿ ꓠꓴ ꓠꓲꓹ ꓟ ꓪꓴ-ꓢ ꓟꓲꓽ ꓙꓬ ꓗꓪ ꓒ ꓔꓲ ꓖꓶ ꓗꓷꓳ ꓐꓯ ꓕꓽ ꓠꓽ ꓠꓲ ꓟꓶ ꓥ꓿ ꓠꓴ ꓬꓲ ꓠ ꓔ ꓓꓴ ꓟꓲꓽ ꓐꓱ ꓘꓶꓽ ꓠꓽ ꓠꓲ ꓬꓲ ꓔꓲ ꓔꓲ ꓡ ꓢꓲ ꓬꓲ ꓗꓹ ꓘꓶꓽ ꓒꓴ ꓡꓳ ꓫꓬꓼ ꓐꓯ ꓠꓯ ꓖꓯ ꓟꓶ ꓥ꓿ ꓳ ꓡꓰ ꓐꓯ ꓢꓲ ꓢꓯꓼ ꓖꓶ ꓠꓲꓹ ꓫꓵ ꓥ꓿ ꓖꓳ ꓡꓱ ꓠꓬꓲ ꓠꓴ ꓙ ꓗꓹ ꓗꓪ ꓙꓽ ꓖꓴ ꓟꓽ ꓓ ꓐꓲ ꓡꓰ ꓥꓳ꓿ ꓠꓴ ꓬꓲꓻ ꓪꓴꓻ ꓗꓪ ꓛꓱꓼ ꓡꓱꓼ ꓙꓵˍ ꓟꓲ ꓙꓵꓻ ꓫꓵˍ ꓟꓲ ꓐꓲ ꓡꓶꓽ ꓡꓰ ꓥꓳ ꓕꓲ ꓐꓯ꓿ ꓠꓲꓸ ꓟꓲ ꓣꓳ ꓐꓴ ꓛꓱꓼ ꓡꓱꓼ ꓙꓵꓻ ꓫꓵ ꓕꓱ ꓟ ꓔꓯ ꓓꓵꓽ ꓙꓽ ꓠꓬꓲ ꓕꓽ ꓠꓽ ꓠꓲ ꓛꓱꓼ ꓡꓱꓼ ꓙꓵꓻ ꓐꓯˍ ꓟ ꓕꓱ ꓕꓲ ꓘꓶꓽ ꓔꓯ ꓓꓵꓽ ꓙꓽ ꓠꓬꓲ ꓕꓽ ꓠꓽ ꓠꓲ ꓥ ꓠꓽ ꓠꓲ ꓮ ꓡꓲ ꓐꓯ ꓠꓲꓹ ꓫꓵˍ ꓟ ꓔꓯ ꓪꓴ-ꓢ ꓬꓲ ꓗꓪ ꓐꓰ ꓡꓻ ꓟ ꓬꓲ ꓐꓯ ꓘꓶꓽ ꓬꓲ ꓫꓵꓼ ꓡꓰ ꓠꓴ ꓤꓶꓻ ꓦꓬꓼ ꓠꓬꓲ ꓠꓯꓸꓼ ꓗꓪ ꓐꓲ ꓡꓰ ꓝꓲˍ ꓥꓳ ꓕꓱ ꓡꓱ ꓐꓯ ꓠꓲꓹ ꓫꓵˍ꓿ ꓮꓸ ꓫꓵ ꓪꓴꓸ ꓠꓬ ꓐꓯ ꓠꓬ ꓠꓲ ꓠꓴ ꓟ ꓫꓬꓹ ꓧꓪ ꓐꓴ ꓠꓲꓸ ꓟꓲ ꓣꓳ ꓐꓴ ꓬꓲ ꓪꓴꓸ ꓟꓲ ꓡ ꓟ ꓜꓽ ꓫꓵꓽ ꓗꓪ ꓐꓰ ꓬꓲꓻ ꓧꓳꓽ ꓧꓪꓽ ꓪꓴ-ꓢ ꓔꓯ ꓔꓯꓹ ꓖꓶ ꓖꓶ ꓡ ꓠꓹ ꓟ ꓐꓱ ꓶ ꓐꓯ ꓔ ꓟ ꓑꓶꓸ ꓓꓴ ꓠꓲ ꓠꓴ ꓜꓽ ꓪꓳꓽ ꓡꓳ ꓪꓳꓽ ꓬꓲ ꓪꓴꓸ ꓟꓲ ꓡ ꓟ ꓡꓰ ꓡꓯꓼ ꓫꓵ ꓔꓲ ꓖꓶ ꓟꓽ ꓥ ꓐꓯ꓿ ꓳꓸ ꓟ ꓡꓰ ꓐꓰ ꓕꓲ ꓡꓬ ꓐꓯ ꓠꓲꓹ ꓫꓵˍ ꓟ ꓕꓲ ꓥꓳ ꓠꓲ ꓠꓴ ꓟ ꓫꓬꓹ ꓧꓪ ꓐꓴ꓿ ꓳꓸ ꓡ ꓟ ꓮꓽ ꓟꓲ ꓫꓵ ꓟꓲ ꓕꓽ ꓥ ꓤ ꓟꓶ ꓤ ꓙꓵꓹ ꓗꓪ ꓠꓽ ꓠꓲ ꓢꓯꓼ ꓖꓶ ꓗꓷꓳ꓿ ꓳꓸ ꓐꓯ ꓖꓶ ꓥ ꓠꓲꓹ ꓘꓪ ꓟꓽ ꓫꓵˍ ꓤ ꓟꓶ ꓤ ꓐꓴˍ ꓡꓰ ꓑ ꓙꓽ ꓓꓴ ꓟꓽ ꓥ ꓟ ꓑꓶꓸ ꓓꓴ ꓠꓲ ꓣꓳ ꓐꓴ ꓪꓴ-ꓢ ꓐꓯ ꓘꓶ ꓠꓹ ꓠꓹ ꓢꓴ ꓮꓽ ꓙꓵ ꓢꓴ ꓑ ꓙꓽ ꓡꓰ ꓠꓹ ꓟ ꓐꓱ ꓶ ꓮꓽ ꓙꓵ ꓢꓴ ꓐꓴ ꓔꓯ ꓢꓯꓼ ꓖꓶ ꓠꓲꓹ ꓫꓵˍ ꓟ ꓕꓱ ꓡꓰ ꓥ ꓪ꓿ ꓪ ꓔ ꓠꓽ ꓠꓲ ꓕꓱ ꓡꓱ ꓥꓳ ꓠꓲꓹ ꓠꓴ ꓟ ꓫꓬꓹ ꓧꓪ ꓐꓴ꓿ ꓮꓽ ꓟꓲ ꓫꓵ ꓟꓲ ꓕꓽ ꓟ ꓥ 12 ꓦ ꓞꓰꓹ ꓬꓰ ꓕꓽ ꓘꓳ ꓣꓴ ꓟꓶˍ ꓟ ꓶꓼ ꓤ ꓫꓱꓹ ꓤ ꓕꓱ ꓟ ꓔꓯ ꓓꓵꓽ ꓙꓽ ꓠꓬꓲ ꓕꓽ ꓠꓽ ꓠꓲ ꓮ ꓡꓲ ꓔ ꓐꓯ ꓕꓽ ꓟ ꓥ ꓣꓳ ꓜꓽ ꓠꓹ ꓐꓱ ꓟ ꓐꓱ ꓶ ꓝꓲ ꓔ ꓟ ꓘꓴꓽ ꓗꓪ ꓚꓳ ꓣꓳ ꓬꓰ ꓓꓳ ꓡ ꓟ ꓬꓲ ꓫꓵꓸ ꓕꓱ ꓟ ꓔꓯ ꓞꓳ ꓢꓲ ꓠꓲ ꓪꓴ-ꓢ ꓠꓲ ꓟꓲꓽ ꓬꓰ ꓡꓳ ꓫꓬꓼ ꓐꓷ ꓐꓯ ꓓꓳ ꓟ ꓡꓯꓼ ꓫꓵ ꓔꓲ ꓢꓯꓼ ꓖꓶ ꓠꓲꓹ ꓫꓵ ꓥ꓿ ꓪꓴꓸ ꓔ ꓠꓽ ꓠꓲ ꓬꓲ ꓣꓳ ꓟ ꓔꓲ ꓐꓯ ꓗꓷ ꓐꓯ ꓕꓽ ꓠꓽ ꓠꓲ ꓗꓸ ꓟꓽ ꓘꓪ꓿ ꓪꓴꓸ ꓠꓲ ꓟ ꓑꓶꓸ ꓓꓴ ꓬꓲ ꓣꓳ ꓠꓽ ꓠꓲ ꓟꓽ ꓐꓯ ꓬꓰ꓿ ꓮ ꓑ ꓬꓲ ꓟꓬꓱ ꓟ ꓐꓯ ꓗꓷ ꓕꓽ ꓠꓽ ꓠꓲ ꓕꓲ ꓟꓲ ꓠꓯ ꓡꓱꓸ ꓗꓪ ꓞꓳ ꓤ ꓙꓲ ꓑ ꓙꓽ ꓬꓰ ꓡ ꓥ ꓐꓯ ꓠꓯ ꓟꓽ ꓥ꓿ ꓪꓴꓸ ꓑꓶꓸ ꓓꓴ ꓠꓲ ꓠꓴ ꓟ ꓫꓬꓹ ꓧꓪ ꓐꓴ ꓕꓲ ꓥꓳ ꓥ ꓠꓽ ꓠꓲ ꓜꓽ ꓠꓹ ꓟ ꓐꓱ ꓶ ꓕꓲ ꓕꓲ ꓦ ꓗꓪ ꓜꓽ ꓠꓹ ꓟ ꓐꓱ ꓶ ꓥ ꓕꓲ ꓠꓬ ꓟ ꓠꓲ ꓜꓽ ꓓꓴ ꓥꓳ ꓐꓯ ꓢꓲ ꓙꓽ ꓖꓶ ꓦ ꓓꓴ ꓟ ꓗꓪ ꓜꓽ ꓫꓵ ꓫꓵ ꓠꓹ ꓟ ꓐꓱ ꓶ ꓬꓲ ꓔꓶꓸ ꓟ ꓜꓳ ꓡ ꓕꓽ ꓠꓽ ꓠꓲ ꓟꓶ ꓥ꓿ ꓮ ꓡꓲ ꓔ ꓐꓯ ꓕꓽ ꓬꓲ ꓫꓵ ꓖꓳ ꓟ ꓔꓯ ꓫꓵ ꓠꓹ ꓟ ꓐꓱ ꓶ ꓣꓳ ꓠꓲꓹ ꓟ ꓠꓯꓸꓼ ꓗꓪ ꓕꓱ ꓡꓰ ꓡꓵ ꓔꓴ ꓡ ꓕꓽ ꓠꓽ ꓠꓲ ꓟꓶ ꓥ꓿ ꓟꓽ ꓫꓵ ꓗꓷ ꓕꓽ ꓠꓲ ꓗꓹ ꓟꓽ ꓛꓵ꓿ ꓮ ꓡꓲ ꓔ ꓐꓯ ꓕꓽ ꓠꓽ ꓠꓲ ꓥ ꓚ ꓜꓳꓽ ꓓꓴ ꓟ ꓥ ꓢꓷꓸ ꓠꓬꓲ ꓟ ꓑꓶꓸ ꓓꓴ ꓠꓲ ꓖꓳ ꓕꓲ ꓣꓳ ꓟ ꓔꓯ ꓥ ꓔꓲ ꓟꓽ ꓖꓶ ꓪ ꓥꓳ ꓐꓯ ꓠꓲꓹ ꓘꓪ ꓟꓽ ꓫꓵ ꓐꓯ ꓢꓲ ꓓꓵꓽ ꓙꓽ ꓛꓲ ꓡ ꓕꓽ ꓠꓽ ꓠꓲ ꓡꓯꓽ ꓘꓪ ꓥ ꓜꓳꓽ ꓓꓴ ꓟ ꓖꓶ ꓗꓷ ꓕꓽ ꓠꓽ ꓠꓲ ꓟꓶ ꓥ꓿ ꓖꓶ ꓗꓷ ꓕꓽ ꓢꓲ ꓠꓲ ꓦꓲ ꓘꓪ ꓬꓲꓼ ꓡ ꓕꓽ ꓠꓽ ꓠꓲ ꓮ ꓔ ꓐꓯ ꓕꓽ ꓥ ꓒꓴ ꓗꓷ ꓕꓴ ꓗꓪ ꓒꓴ ꓟꓽ ꓜꓳꓽ ꓑꓶꓸ ꓓꓴ ꓮꓽ ꓘꓶꓸ ꓗꓹ ꓛꓲ ꓠꓲ ꓠꓴ ꓟ ꓫꓬꓹ ꓧꓪ ꓐꓴ ꓮꓸ ꓫꓵ ꓪꓴꓸ ꓠꓬꓲ ꓥ ꓐꓯ ꓕꓽ ꓳ ꓕꓽ ꓠꓽ ꓠꓲ ꓬꓲ ꓪꓴꓸ ꓫꓵꓸ ꓠꓹ ꓟ ꓐꓱ ꓶ ꓜꓻ ꓫꓵꓸ ꓥ ꓟ ꓑꓶꓸ ꓓꓴ ꓠꓲ ꓮꓸ ꓫꓵ ꓪꓴꓸ ꓠꓬꓲ ꓐꓯ ꓕꓽ ꓕꓲ ꓫꓵꓸ ꓩꓴ ꓕꓽ ꓠꓽ ꓠꓲ ꓣꓳ ꓠꓲꓹ ꓟ ꓘꓴ ꓠꓯꓸꓼ ꓗꓪ ꓗꓹ ꓛꓲ ꓠꓲ ꓠꓲꓹ ꓒꓴ ꓢ ꓠꓲ ꓪꓴꓸ ꓡꓰ ꓡ ꓐꓯ ꓥ ꓦꓲ ꓘꓪ ꓬꓲꓼ ꓡ ꓕꓽ ꓪꓴ-ꓢ ꓔꓯ ꓥ ꓕꓲ ꓪꓽ ꓘꓪ ꓐꓹ ꓐ ꓪꓴ-ꓢ ꓕꓲ ꓕꓲ ꓦ ꓟ ꓠꓯꓸꓼ ꓗꓪ ꓥꓪ ꓜꓽ ꓠꓹ ꓟ ꓙꓵꓽ ꓠꓽ ꓠꓲ ꓖꓳ ꓗꓪ ꓔꓲ ꓫꓵꓸ ꓦꓬꓱ ꓫꓬ ꓟꓽ ꓠꓴ ꓖꓶ ꓢꓷꓸ ꓡ ꓥꓳ ꓟ ꓑꓶꓸ ꓓꓴ ꓠꓲ ꓪꓴ-ꓢ ꓠꓴ ꓡꓰ ꓥ ꓔꓯ ꓕꓲ ꓕꓲ ꓫꓵꓽ ꓠꓽ ꓐꓱ ꓶ ꓥ ꓠꓽ ꓠꓲ ꓦ ꓐꓴ ꓕꓲ ꓦ ꓐꓱ ꓶ ꓟꓽ ꓓꓰꓽ ꓠꓲ ꓠꓴ ꓟ ꓫꓬꓹ ꓧꓪ ꓐꓴ ꓕꓲ ꓕꓲ ꓫꓵꓽ ꓠꓽ ꓟ ꓐꓱ ꓶ ꓥꓪ ꓜꓽ ꓠꓹ ꓟ ꓜꓽ ꓘꓪ ꓠꓴ ꓡꓰ ꓜꓽ ꓖꓶ ꓖꓶ ꓡꓯ ꓐꓯ ꓢꓲ ꓠꓲ ꓥ ꓕꓲ ꓪꓽ ꓘꓪ ꓠꓲ ꓠꓴ ꓟ ꓫꓬꓹ ꓧꓪ ꓐꓴ ꓮ ꓕꓽ ꓠꓽ ꓠꓲ ꓖꓶ ꓓꓴ ꓟ ꓖꓶ ꓠꓲꓹ ꓡꓱꓸ ꓡꓱ ꓗꓹ ꓬꓲ ꓕꓽ ꓠꓽ ꓠꓲ ꓠꓲꓹ ꓟ ꓖꓶ ꓢ ꓥꓳ ꓟ ꓜꓯ ꓮ ꓡꓲ ꓐꓯ ꓐꓯ ꓔ ꓣꓳ ꓗꓳ ꓓꓱ ꓖꓶ ꓡꓳ ꓥꓳ ꓟ ꓜꓯ ꓪꓴꓸ ꓡꓰ ꓗ ꓡꓳ ꓫꓬꓹ ꓐꓴ ꓐꓯ ꓠꓯ ꓖꓯ ꓪꓴ-ꓢ ꓦ ꓠꓲ ꓣꓱꓽ ꓡ ꓓꓴ ꓟ ꓢꓲ ꓠꓲ ꓣꓳ ꓠꓲ ꓟꓽ ꓠꓲꓹ ꓒꓴ ꓒꓴ ꓖꓶ ꓓꓴ ꓟ ꓠꓲ ꓟꓽ ꓪꓽ ꓧꓪ ꓠꓲ ꓠꓴ ꓟ ꓫꓬꓹ ꓧꓪ ꓐꓴ ꓡꓰ ꓪꓴꓸ ꓑꓶꓸ ꓓꓴ ꓠꓲ ꓟꓶ ꓥ ꓐꓯ ꓠꓲꓹ ꓫꓵ ꓠꓴ ꓟ ꓕꓲ ꓡꓰ ꓥꓳ ꓪꓴꓸ ꓕꓽ ꓠꓽ ꓠꓲ ꓪꓴꓸ ꓡꓰ ꓖꓶ ꓗꓷ ꓗꓸ ꓠꓯꓸ ꓢ ꓘꓪ ꓬꓲꓼ ꓔ ꓕꓽ ꓥ ꓖꓳ ꓡꓱ ꓪꓽ ꓘꓴ ꓗꓷ ꓕꓽ ꓠꓽ ꓠꓲ ꓦ ꓑꓸ ꓕꓲ ꓠꓽ ꓕꓽ ꓠꓲ ꓟꓸ ꓟ ꓡꓰ ꓥ ꓠꓴ ꓔꓯ ꓒꓴ ꓖꓶ ꓠꓹ ꓟ ꓐꓱ ꓶ ꓓꓵꓽ ꓙꓳ ꓫꓬꓼ ꓐꓴ ꓮ ꓡꓲ ꓕꓲ ꓖ ꓟ ꓗꓪ ꓗꓷ ꓢꓲ ꓠꓴ ꓣꓳ ꓙꓽ ꓥ ꓢꓴ ꓕꓲ ꓐꓯ ꓡ ꓕꓽ ꓘꓶꓸ ꓠꓲꓹ ꓘꓪ ꓫꓸ ꓠꓲ ꓠꓴ ꓟ ꓫꓬꓹ ꓧꓪ ꓐꓴ ꓡꓰ ꓳ ꓟ ꓑꓶꓸ ꓓꓴ ꓟꓲ ꓥ ꓥ ꓓꓵꓽ ꓙꓽ ꓦ ꓠꓴ ꓟ ꓐꓰ ꓥ ꓬꓰ ꓗꓷ ꓓꓴ ꓟ ꓠꓽ ꓠꓲ ꓕꓲ ꓢꓯꓸ ꓤ ꓐꓯ ꓡꓰ ꓠꓲ ꓥ ꓪꓴ-ꓢ ꓠꓲ ꓬꓲ ꓫꓵꓸ ꓕꓱ ꓟ ꓔꓯ ꓟꓬꓽ ꓡ ꓝꓲ ꓢꓲ ꓠꓲ ꓬꓲ ꓠꓲ ꓫꓵꓸ ꓩꓴ ꓡ ꓓꓴ ꓟ ꓠꓽ ꓠꓲ ꓬꓲ ꓔꓴ ꓚ ꓔ ꓓꓶꓽ ꓖꓶ ꓪꓴ-ꓢ ꓠꓲ ꓫꓵꓸ ꓐ ꓡ ꓐꓷˍ ꓕꓱ ꓐꓯ ꓠꓯ ꓖꓯ꓿ ꓳ ꓟ ꓑꓶꓸ ꓓꓴ ꓠꓲ ꓬꓲ ꓪꓴꓸ ꓟꓲ ꓡ ꓟ ꓐꓯ ꓟ ꓕꓱ ꓟ ꓠꓽ ꓠꓲ ꓬꓲ ꓪꓴꓸ ꓟꓲ ꓡ ꓟ ꓗꓪ ꓚꓬꓴ ꓣꓳ ꓐꓴ ꓫꓵꓸ ꓗꓷ ꓟ ꓙ ꓫꓵꓸ ꓕꓱ ꓟ ꓠꓽ ꓠꓲ ꓪꓴ-ꓢ ꓠꓲ ꓔꓲ ꓣꓳ ꓐꓴ ꓔꓯ ꓡꓲ ꓖꓶ ꓡ ꓕꓽ ꓠꓽ ꓬꓲ ꓔꓴ ꓚ ꓛꓲ ꓟꓬꓽ ꓡ ꓠ ꓡꓲ ꓖꓶ ꓐꓷ ꓐꓯ ꓢꓲ ꓕꓱ ꓡꓱ ꓐꓯ ꓠꓲꓹ ꓫꓵˍ ꓥ ꓠꓲ ꓠꓴ ꓟ ꓫꓬꓹ ꓧꓪ ꓐꓴ꓿ ꓖꓳ ꓟ ꓑꓶꓸ ꓓꓴ ꓠꓲ ꓠꓴ ꓐꓳ ꓶ ꓡꓰ ꓬꓰ ꓧꓳꓽ ꓧꓪ ꓪꓴ-ꓢ ꓔꓯ ꓣꓱꓽ ꓙ ꓕꓱ ꓡꓱ ꓐꓯˍ꓿ ꓠꓲꓸ ꓟꓲ ꓣꓳ ꓐꓴ ꓣꓱꓽ ꓙ ꓠꓹ ꓟ ꓐꓱ ꓶ ꓠꓬ ꓠꓲꓸ ꓟꓲ ꓣꓳ ꓐꓴ ꓢꓯꓸ ꓕꓲ ꓟ ꓡꓴ ꓘꓴˍ ꓟ ꓦꓬꓼ ꓠꓬꓲ ꓕꓲ ꓕꓲ ꓙꓵꓹ ꓟ ꓥꓳ ꓐꓯ ꓢꓲ ꓠꓲ ꓢꓯꓼ ꓖꓶ ꓠꓲꓹ ꓫꓵ ꓥ꓿ ꓓꓳ ꓙꓲ 23 ꓕꓱ 19 ꓝꓲꓸ ꓗꓪ ꓠꓽ ꓠꓲ ꓠꓴ ꓪꓽ ꓦ ꓟꓲ ꓗꓪ ꓟ ꓦ ꓟꓲ ꓗꓪ ꓜꓻ ꓪꓴꓸ ꓠꓬ ꓠꓴ ꓪꓽ ꓬꓰ ꓧꓳꓽ ꓧꓪ ꓪꓴ-ꓢ ꓦꓲ ꓗꓪ ꓕꓲ ꓘꓳꓼ ꓡꓰ ꓕꓲ ꓘꓳꓼ ꓔꓯꓹ ꓖꓶ ꓡꓯ ꓕꓱ ꓡꓱ ꓐꓯˍ꓿ ꓠꓲꓸ ꓟꓲ ꓠꓽ ꓠꓲ ꓮꓽ ꓢꓳ ꓑ ꓓꓽ ꓐꓯ ꓡꓰ ꓐꓯ ꓟꓽ ꓥ꓿ ꓬꓲ ꓣꓳ ꓠꓽ ꓠꓲ ꓞꓳ ꓤ ꓐꓯ ꓟꓽ ꓛꓵ꓿ ꓥ ꓕꓲ ꓘꓳꓼ ꓡꓰ ꓕꓲ ꓘꓳꓼ ꓪꓽ ꓘꓴ ꓦꓬ ꓙꓳ ꓔꓯꓹ ꓗꓷ ꓠꓬ ꓗꓷ ꓥ ꓤꓶꓻ ꓦꓬꓼ ꓠꓬꓲ ꓟ ꓘꓴꓽ ꓠꓯꓸꓼ ꓗꓪ ꓔꓳꓹ ꓜꓳꓽ ꓡ ꓓꓴ ꓠꓲ ꓫꓸ ꓓꓴ ꓡꓰ ꓥ ꓐꓯ ꓢꓲ ꓠꓲ ꓐꓯ ꓔꓬ ꓢꓴ ꓖꓶ ꓙꓳˍ ꓕꓽ ꓠꓽ ꓠꓲ ꓮꓽ ꓘꓶꓸ ꓔꓲ ꓙꓽ ꓖꓴ ꓓꓴ ꓔꓲ ꓙꓳˍ ꓠꓲ ꓠꓴ ꓟ ꓫꓬꓹ ꓧꓪ ꓐꓴ ꓔꓳꓹ ꓜꓳꓽ ꓡ ꓠꓴ ꓟ ꓫꓵꓽ ꓪꓴ ꓠꓽ ꓠꓲ ꓟꓽ ꓪꓽ ꓧꓪ ꓟꓽ ꓞꓳ ꓤ ꓔꓯ ꓠꓽ ꓠꓲ ꓟꓽ ꓥ ꓬꓲ ꓝꓲꓸ ꓬꓲ ꓝꓲꓸ ꓔꓯ ꓞꓳ ꓢꓲ ꓠꓲ ꓕꓲ ꓡꓰ ꓔꓳꓹ ꓜꓳꓽˍ ꓟ ꓑꓶꓸ ꓓꓴ ꓠꓲ ꓥ ꓪꓴ-ꓢ ꓦꓲ ꓗꓪ ꓒꓴ ꓮ ꓠꓬ ꓔꓲꓸˍ ꓟꓲ ꓥ ꓔꓯ ꓘꓶꓻ ꓡꓶꓽ ꓓꓴ ꓕꓲ ꓔꓳꓹ ꓜꓳꓽˍ ꓐꓷˍ ꓐꓯ ꓓꓴ ꓕꓲ ꓘꓶꓽ ꓟ ꓠꓽ ꓠꓲ ꓞꓳ ꓔ ꓡꓳ ꓐꓰ ꓠꓲ ꓢꓯꓼ ꓖꓶ ꓠꓲꓹ ꓫꓵˍ ꓥ ꓠꓲ ꓠꓴ ꓟ ꓫꓬꓹ ꓧꓪ ꓐꓴ꓿ ꓖꓳ ꓟ ꓑꓶꓸ ꓓꓴ ꓠꓲ ꓠꓴ ꓪꓽ ꓦ ꓟꓲ ꓗꓪ ꓟ ꓜꓻ ꓪꓴꓸ ꓠꓬ ꓬꓰ ꓧꓳꓽ ꓧꓪ ꓪꓴ-ꓢ ꓦꓲ ꓗꓪ ꓔꓬ ꓡꓯ ꓐꓯˍ ꓟ ꓡꓰ ꓐꓰ ꓕꓲ ꓡꓰˍ꓿ ꓠꓲꓸ ꓟꓲ ꓣꓳ ꓐꓴ ꓟꓬꓽ ꓕꓲ ꓐꓱ ꓠꓽ ꓠꓲ ꓡꓯꓼ ꓫꓵ ꓬꓰ ꓔꓬ꓿ ꓕꓲ ꓐꓱ ꓠꓽ ꓠꓲ ꓟꓽ ꓬꓰ ꓪ ꓡꓰ ꓖꓳ ꓡꓱ ꓥ ꓟꓲ ꓬꓲ ꓐꓽ ꓬꓲ ꓙꓲ ꓗꓪ ꓬꓰ ꓠꓬꓲ ꓫꓵꓽ ꓐꓯ ꓖꓴ ꓟꓽ ꓓ ꓜꓻ ꓗꓹ ꓠꓽ ꓥꓳ ꓡꓰ꓿ ꓳ ꓟ ꓑꓶꓸ ꓓꓴ ꓠꓲ ꓠꓲ ꓠꓴ ꓟ ꓫꓬꓹ ꓧꓪ ꓐꓴ ꓣꓳ ꓐꓴ ꓐꓱ ꓶ ꓟꓽ ꓥ ꓕꓽ ꓠꓽ ꓠꓲ ꓕꓽ ꓫꓬ ꓦ꓿ ꓣꓳ ꓐꓴ ꓐꓱ ꓶ ꓫꓬ ꓡꓰ ꓫꓬ ꓖꓴ ꓟꓽ ꓓ ꓜꓽ ꓡꓰ ꓜꓽ ꓖꓴ ꓟꓽ ꓓ ꓣꓳ ꓠꓯꓸꓼ ꓗꓪ ꓜꓳꓽ ꓫꓵꓽ ꓥ꓿ ꓠꓲ ꓟ ꓠꓲ ꓬꓰ ꓟ ꓬꓯꓼ ꓕꓳ ꓶ 10 ꓕꓱ 35 ꓝꓲ ꓗꓪ ꓡꓰ ꓐꓯ ꓐꓯ ꓠꓬ ꓜꓽ ꓪꓴꓸ ꓡꓳ ꓪꓴꓸ ꓐꓰ ꓬꓲ ꓪꓴꓸ ꓟꓲ ꓡ ꓟ ꓢꓷꓸ ꓢꓷꓽ ꓟꓲ ꓕꓲ ꓘꓳꓼ ꓡꓰ ꓕꓲ ꓘꓳꓼ ꓬꓰ ꓧꓳꓽ ꓧꓪꓽ ꓦꓲ ꓗꓪ ꓔꓯꓹ ꓓꓵꓽ ꓡ ꓠꓹ ꓟ ꓪꓯꓼ ꓥ ꓕꓱ ꓡꓱ ꓐꓯˍ꓿ ꓳ ꓟ ꓑꓶꓸ ꓓꓴ ꓟꓽ ꓥ ꓬꓲ ꓪꓽ ꓬꓲ-ꓢꓷ-ꓡꓰ ꓐꓴ ꓤꓶꓻ ꓦꓬꓼ ꓠꓬꓲ ꓗꓪ ꓠꓽ ꓠꓲ ꓟꓽ ꓥ ꓬꓲ ꓪꓴꓸ ꓟꓲ ꓡ ꓟ ꓕꓲ ꓘꓳꓼ ꓡꓰ ꓕꓲ ꓘꓳꓼ ꓗꓪ ꓥ ꓠꓴꓽ ꓠꓽ ꓠꓲ ꓬꓲ ꓧꓳꓽ ꓧꓪꓽ ꓦꓲ ꓗꓪ ꓕꓱ ꓡꓱ ꓔꓯꓹ ꓖꓶ ꓟ ꓔꓯ ꓪꓯꓼ꓿ ꓳ ꓟ ꓡꓰ ꓐꓰ ꓕꓲ ꓡꓰ ꓠꓲꓸ ꓟꓲ ꓘꓴ ꓜꓲ ꓞꓳ ꓟꓬꓽ ꓕꓲ ꓐꓱ ꓗꓪ ꓠꓽ ꓠꓲ ꓕꓱ ꓡꓱ ꓬꓰ ꓜꓻ ꓫꓵꓽ ꓑꓮꓲ ꓟ ꓛꓲ ꓡꓳ ꓟ ꓐꓯ ꓕꓽ ꓠꓽ ꓠꓲ ꓟꓽ ꓥ꓿ 50 ꓠꓲꓹ ꓕꓲ ꓘꓳꓼ ꓟ ꓠꓽ ꓠꓲ ꓥ ꓪꓴ-ꓢ ꓔꓯ ꓕꓲ ꓠꓬ ꓔꓲ ꓖꓶ ꓓꓴ ꓥ ꓐꓯ ꓢꓲ ꓠꓲ ꓕꓳ ꓶ ꓒꓯꓸ ꓤ ꓟ ꓗꓪ ꓐꓳ ꓢꓲ ꓥ ꓠꓴꓽ ꓕꓲ ꓦꓲ ꓜꓻ ꓟ 10 ꓐꓳ 20 ꓐꓳ ꓥꓳ ꓡꓰ꓿ ꓳ ꓡꓰ ꓕꓳ ꓛꓬ ꓟ ꓧꓶꓸ ꓙꓬ ꓔꓲ ꓖꓴ ꓢꓲ ꓠꓲ ꓦꓯꓸ ꓠꓯꓼ ꓪ ꓠꓬꓲ ꓕꓽ ꓢꓲ ꓬꓲ ꓑꓲꓹ ꓔꓲ ꓖꓶ꓿ ꓳ ꓡꓰ ꓟꓲꓽ ꓬꓰ ꓠꓬ ꓳ ꓟ ꓑꓶꓸ ꓓꓴ ꓠꓲ ꓬꓲ ꓧꓳꓽ ꓧꓪꓽ ꓪꓴ-ꓢ ꓦꓲ ꓗꓪ ꓔꓯꓹ ꓓꓵꓽ ꓡ ꓠꓹ ꓟ ꓐꓱ ꓬꓲ ꓪꓽ ꓪꓵꓽ ꓗꓷꓳ ꓐꓯ ꓥ꓿ ꓳ ꓟ ꓡꓰ ꓐꓰ ꓕꓲ ꓡꓰ ꓠꓲꓸ ꓟꓲ ꓣꓳ ꓐꓴ ꓪꓵꓼ ꓠ ꓔ ꓟ ꓮꓸ ꓫꓵ ꓥ ꓐꓯ ꓕꓽ ꓠꓽ ꓠꓲ ꓣꓳ ꓐꓴ ꓪꓵꓼ ꓠ ꓔ ꓓꓴ ꓟ ꓠꓽ ꓠꓲ ꓕꓲ ꓦ ꓡꓰ ꓕꓲ ꓦ ꓗꓪ ꓠꓴ ꓟꓶˍ ꓟ ꓶꓼ ꓤ ꓫꓱꓸ ꓤ ꓔꓯ ꓡꓳꓸ ꓢꓲ ꓠꓲ ꓬꓲꓻ ꓧꓳꓽ ꓧꓪꓽ ꓦꓲ ꓗꓪ ꓔꓯꓹ ꓓꓵꓽ ꓡ ꓠꓹ ꓟ ꓐꓱ ꓶ ꓟꓽ ꓪꓵꓼ ꓡꓰ ꓠꓴ ꓔꓲ ꓔꓬ ꓟ ꓡꓰ ꓐꓰ ꓕꓲ ꓡꓬ ꓟꓽ ꓪꓵꓼ ꓟꓽ ꓓ ꓟ ꓠꓬ ꓠꓴ ꓠꓲꓹ ꓟ ꓥ ꓡꓳ ꓠꓲꓹ ꓠꓴ ꓟ ꓫꓬꓹ ꓧꓪ ꓐꓴ ꓐꓯ ꓢꓯꓼ ꓖꓶ ꓠꓲꓹ ꓫꓵˍ ꓖꓳ ꓟ ꓡꓰ ꓐꓰ ꓕꓲ ꓡꓬ ꓓꓳ ꓙꓰ 34 ꓕꓱ 19 ꓝꓲꓸ ꓗꓪ ꓥ ꓟꓲ ꓮ ꓡꓲ ꓐꓯˍ ꓐꓯ ꓕꓽ ꓠꓽ ꓠꓲ ꓠꓴ ꓪꓽ ꓤ ꓪꓴꓽˍ ꓐꓰ ꓙꓱꓽ ꓤ ꓬꓲ ꓑꓸ ꓬꓲ ꓪꓴꓸ ꓟ ꓮꓽ ꓙꓵ ꓠꓬ ꓥꓪ ꓔꓯ ꓟ ꓥ ꓡꓳ ꓕꓱ ꓡꓱ ꓐꓯˍ꓿ ꓳ ꓟ ꓑꓶꓸ ꓓꓴ ꓠꓲ ꓕꓲ ꓧꓪꓹ ꓧꓪ ꓥ ꓠꓴ ꓮ ꓒꓴ ꓕꓱ ꓡꓱ ꓐꓯˍ ꓐ ꓮ ꓐꓽꓳ ꓥ ꓠꓽ ꓠꓲ ꓤ ꓪꓴꓽ ꓥ ꓟ ꓑꓶꓸ ꓓꓴ ꓠꓲ ꓥ ꓠꓽ ꓪꓴ-ꓢ ꓔꓯ ꓔꓲ ꓖꓶ ꓦꓴ ꓫꓵꓽ ꓞꓳ ꓤ ꓥ ꓟ꓿ ꓳ ꓟ ꓑꓶꓸ ꓓꓴ ꓥ ꓪꓴ-ꓢ ꓟꓲꓽ ꓟꓽ ꓬꓰ ꓟꓽ ꓓ ꓐꓯ ꓢꓲ ꓠꓲ ꓟꓶ ꓥ ꓟꓳꓻ ꓧꓳꓽ ꓟ ꓢꓳ ꓓꓳ ꓕꓽ ꓪꓴꓸ ꓡꓰ ꓐꓯ ꓢꓲ ꓠꓲ ꓬꓲ ꓟꓸ ꓟꓲ ꓢꓳ ꓓꓳ ꓟ ꓥꓳ ꓠꓲ ꓠꓴ ꓟ ꓫꓬꓹ ꓧꓪ ꓐꓴ꓿ ꓬꓲ ꓔꓲ ꓬꓲ ꓣꓳ ꓠꓲ ꓔꓶ ꓦ ꓓꓴ ꓟ ꓣꓳ ꓠꓲ ꓡꓯꓼ ꓫꓵ ꓡꓯꓼ ꓫꓵ ꓕꓲ ꓟꓸꓼ ꓠꓬ ꓕꓽ ꓠꓽ ꓠꓲ ꓬꓲ ꓠꓲꓹ ꓟ ꓘꓴ ꓠꓯꓸꓼ ꓗꓪ ꓖꓶ ꓪꓴꓸ ꓡꓰ ꓓꓵꓽ ꓙꓽ ꓓꓳ ꓡ ꓐꓴ ꓢꓲ ꓠꓲ ꓥ ꓠꓽ ꓠꓲ ꓞꓳ ꓤ ꓐꓯ ꓡꓰ ꓠꓲ ꓬꓲ ꓪꓴꓸ ꓙꓱꓽ ꓤ ꓐꓯ ꓡꓰ ꓬꓲ ꓪꓴꓸ ꓪꓴ-ꓢ ꓔꓯ ꓔꓲ ꓖꓶ ꓠ ꓔ ꓟ ꓑꓶꓸ ꓓꓴ ꓥ ꓠꓽ ꓬꓲ ꓪꓴꓸ ꓟ ꓞꓳ ꓤ ꓥ꓿ ꓳ ꓟ ꓑꓶꓸ ꓓꓴ ꓥ ꓠꓽ ꓠꓲ ꓪꓴ-ꓢ ꓟꓬꓱꓽ ꓬꓰ ꓠ ꓔ ꓥ ꓐꓯ ꓠꓲ ꓬꓲ ꓪꓴꓸ ꓡꓰ ꓪꓵꓼ ꓓꓳ ꓡ ꓠꓲ ꓠꓴ ꓟ ꓫꓬꓹ ꓧꓪ ꓐꓴ꓿ ꓳ ꓟ ꓑꓶꓸ ꓓꓴ ꓠꓲ ꓬꓲ ꓫꓵꓸ ꓕꓱ ꓟ ꓠꓲ ꓡꓯꓼ ꓫꓵ ꓡꓯꓼ ꓫꓵ ꓣꓳ ꓤ ꓠꓱ ꓤ ꓐꓴ ꓔꓯ ꓥ ꓟꓲ ꓪꓴ-ꓢ ꓐꓰ ꓣꓳ ꓠꓬꓲꓽ ꓗꓴꓸ ꓚ ꓗꓪ ꓫꓵꓸ ꓠꓹ ꓟ ꓙ ꓫꓵꓸ ꓕꓱ ꓟ ꓔꓯ ꓡꓯꓼ ꓫꓵ ꓡꓯꓼ ꓫꓵ ꓬꓲ ꓪꓽ ꓤ ꓠꓱ ꓘꓴ ꓠꓯꓸꓼ ꓪ ꓚ ꓗꓷ ꓖꓶ ꓠ ꓔ꓿ ꓳ ꓓꓽ ꓢꓲ ꓠꓲ ꓬꓲ ꓪꓽ ꓗꓪ ꓐꓰ ꓓꓱꓽ ꓓꓳ ꓡ ꓟ ꓖꓶ ꓠꓲ ꓳ ꓥ ꓠꓽ ꓤ ꓪꓴꓽ ꓥ ꓟ ꓑꓶꓸ ꓓꓴ ꓥ ꓪꓴ-ꓢ ꓟꓬꓱꓽ ꓬꓰ ꓠ ꓔ꓿ ꓳ ꓥ ꓠꓽ ꓤ ꓑꓸ ꓤ ꓥ ꓟ ꓑꓶꓸ ꓓꓴ ꓪꓴ-ꓢ ꓟꓬꓱꓽ ꓬꓰ ꓠ ꓔ꓿ ꓐꓽ ꓢꓲ ꓬꓲ ꓪꓽ ꓔꓲ ꓬꓲ ꓪꓽ ꓕꓱ ꓡꓱ ꓓꓵꓽ ꓙꓽ ꓓꓳ ꓡꓳ ꓫꓵꓽ ꓖꓶ ꓟꓲꓽ ꓙꓳ ꓫꓬ꓿ ꓳ ꓟ ꓑꓶꓸ ꓓꓴ ꓠꓲ ꓬꓲ ꓪꓴꓸ ꓟ ꓬꓲ ꓪꓴꓸ ꓟꓲ ꓡ ꓟ ꓕꓱ ꓟ ꓠꓽ ꓠꓲ ꓬꓲ ꓧꓳꓽ ꓧꓪ ꓐꓱ ꓶ ꓥ ꓡꓳ ꓐꓯ ꓠꓴ ꓟ ꓔꓯ ꓕꓽ ꓟꓲ ꓡꓲ ꓝꓲ ꓙꓱꓽ ꓗ 26 ꓕꓱ 28 ꓕꓱ 20 ꓗꓪ ꓬꓲ ꓪꓴꓸ ꓟꓲ ꓡ ꓟ ꓜꓽ ꓪꓴꓽ ꓡꓳ ꓪꓳ ꓕꓲ ꓐꓱ ꓠꓴ ꓘꓴꓽ ꓗꓪ ꓧꓳꓽ ꓢꓲ ꓬꓲ ꓧꓳꓽ ꓧꓪ ꓠꓴ ꓪꓽ ꓪꓴ-ꓢ ꓡꓰ ꓬꓲ ꓔꓯ ꓪꓴꓸ ꓓꓵ ꓕꓱ ꓖꓴ ꓢꓲ ꓔ ꓠꓴ ꓟ ꓗꓪ ꓔꓯꓹ ꓙꓰ ꓕꓱ ꓡꓱ ꓐꓯˍ꓿ ꓮꓽ ꓟꓬꓹ ꓧꓪ ꓗꓪ ꓣꓳ ꓗꓪ ꓑꓳꓸ ꓕꓲ ꓕꓱ ꓟ ꓠꓽ ꓠꓲ ꓮ ꓡꓲ ꓬꓰ ꓠꓬꓹ ꓐꓯ ꓕꓽ ꓠꓽ ꓠꓲ ꓟ ꓥ꓿ ꓮ ꓡꓲ ꓜꓻ ꓫꓵꓽ ꓔꓲ ꓙꓵꓽ ꓟ ꓛꓲ ꓡꓳ ꓐꓯ ꓕꓽ ꓠꓲ ꓠꓴ ꓘꓴꓽ ꓟ ꓗꓪ ꓠꓯ ꓠꓴ ꓗꓷ ꓠꓲꓹ ꓫꓱꓸ ꓫꓵꓽ ꓮꓽ ꓟꓯꓹ ꓫꓵꓽ ꓟ ꓠꓽ ꓠꓲ ꓕꓱ ꓡꓱ ꓗꓷ ꓒꓵꓽ ꓦ ꓢꓲ ꓠꓲ ꓤ ꓟꓶ ꓤ ꓐꓴ ꓬꓲ ꓝꓮꓲ ꓔꓲ ꓟ ꓥ꓿ ꓪꓴꓸ ꓡꓰ ꓔꓯꓹ ꓢꓲ ꓠꓲ ꓟꓯꓻ ꓓꓴꓽ ꓡ ꓓꓴ ꓔꓯ ꓟꓳꓻ꓿ ꓪꓴꓸ ꓕꓽ ꓠꓽ ꓠꓲ ꓟꓸ ꓟꓲ ꓕꓲ ꓕꓲ ꓝꓲꓸ ꓟ ꓔꓯ ꓓꓵꓽ ꓙ ꓛꓲ ꓡ ꓥ꓿ ꓮ ꓔ ꓐꓯ ꓕꓽ ꓠꓽ ꓠꓲ ꓟ ꓥ꓿ ꓬꓲ ꓪꓴꓸ ꓟꓲ ꓡ ꓟ ꓜꓽ ꓪꓴꓽ ꓡꓳ ꓪꓳ ꓕꓲ ꓐꓱ ꓠꓴ ꓘꓴꓽ ꓗꓷ ꓕꓲ ꓐꓯ ꓠꓴ ꓘꓴꓽ ꓗꓷ ꓐꓯ ꓠꓽ ꓠꓲ ꓘꓹ ꓔꓴ ꓟ ꓗꓪ ꓗꓹ ꓗꓷ ꓢꓲ ꓠꓲ ꓤ ꓟꓶ ꓤ ꓐꓴ ꓬꓲ ꓝꓮꓲ ꓕꓲ ꓟꓯꓻ ꓡ ꓢꓲ ꓠꓲ ꓪꓴꓸ ꓗꓪ ꓛꓲ ꓡ ꓕꓽ ꓠꓲ ꓔꓲ ꓒ ꓐꓴ ꓡꓰ ꓔꓯꓹ ꓢꓲ ꓠꓲ ꓪꓴꓸ ꓓꓵ ꓕꓱ ꓖꓴ ꓗꓪ ꓔꓯꓹ ꓬꓰ ꓐꓯ꓿ ꓪꓴꓸ ꓟ ꓡꓰ ꓐꓰ ꓕꓲ ꓡꓰ ꓟ ꓥ꓿ ꓕꓲ ꓗꓪ ꓛꓲ ꓡ ꓕꓽ ꓠꓲ ꓟꓵꓽ ꓙ ꓒ ꓐꓴ ꓟꓵꓽ ꓙ ꓟ ꓪꓴꓽ ꓣꓴ ꓢꓲ ꓬꓲ ꓝꓮꓲ ꓕꓲ ꓡꓰ ꓪꓴꓸ ꓡꓰ ꓔꓲ ꓡ ꓓꓴ ꓟ ꓔꓯ ꓟꓳꓻ ꓕꓽ ꓠꓽ ꓠꓲ ꓟꓸ ꓟꓲ ꓕꓲ ꓕꓲ ꓝꓲꓸ ꓟ ꓔꓯ ꓬꓲ ꓪꓽ ꓞꓳ ꓢꓲ ꓟꓲꓽ ꓬꓰ ꓠꓬ ꓐꓷ ꓐꓯ ꓓꓴ ꓟ ꓔꓯ ꓗꓹ ꓓꓵꓽ ꓙ ꓛꓲ ꓡ ꓥ꓿ ꓳ ꓟ ꓡꓰ ꓐꓰ ꓕꓲ ꓡꓬ ꓠꓲꓸ ꓟꓲ ꓣꓳ ꓐꓴ ꓕꓲ ꓣꓳ ꓡꓰ ꓕꓲ ꓣꓳ ꓥ ꓟꓲ ꓠꓴ ꓘꓴꓽ ꓗꓪ ꓟꓯꓻ ꓢꓲ ꓡ ꓟ ꓮꓽ ꓙꓵ ꓠꓬ ꓣꓳ ꓠꓲꓹ ꓟ ꓥ ꓟ ꓑꓶꓸ ꓓꓴ ꓕꓲ ꓗꓪ ꓚꓳ ꓡꓽ ꓙꓬ ꓕꓯ ꓠꓴ ꓪꓴ-ꓢ ꓐꓯ ꓘꓶ ꓚꓵ ꓔꓯ ꓠꓴ ꓟꓯꓻ ꓢꓲ ꓡꓽ ꓬꓰ ꓠꓹ ꓟ ꓐꓱ ꓶ ꓢꓯꓼ ꓕꓵꓼ ꓕꓲ ꓡꓰ ꓢꓯꓼ ꓖꓶ ꓠꓲꓹ ꓫꓵ ꓥ꓿ ꓥꓳ ꓖꓳ ꓟ ꓡꓰ ꓐꓰ ꓕꓲ ꓡꓬ ꓪꓴ-ꓢ ꓟꓲꓽ ꓙꓬ ꓗꓪ ꓬꓲ ꓪꓴꓸ ꓟꓲ ꓡ ꓟ ꓔꓲ ꓖꓶ ꓗꓷ ꓢꓴ ꓕꓲ ꓣꓳ ꓘꓴꓽ ꓠꓯꓸꓼ ꓗꓪ ꓠꓬ ꓞꓳ ꓐꓳ ꓞꓳ ꓬꓲꓼ ꓥ ꓡꓳ ꓕꓲ ꓡꓰ ꓐꓯ ꓠꓬꓲꓽ ꓘꓶꓽ ꓗꓪ ꓕꓲ ꓡꓰ ꓐꓯ ꓠꓲ ꓞꓳ ꓐꓳ ꓞꓳ ꓬꓲꓼ ꓥ ꓕꓲ ꓡꓰ ꓐꓱ ꓫꓬꓼ ꓠꓯ ꓖꓶ ꓠꓴ ꓠꓽ ꓠꓲꓹ ꓫꓸ ꓢꓴ ꓟꓽ ꓥ ꓐꓳ ꓢꓴ ꓥ ꓞꓳ ꓐꓳ ꓞꓳ ꓬꓲꓼ ꓥ ꓡꓳ ꓕꓲ ꓡꓰ ꓐꓱ ꓫꓬꓼ ꓠꓯ ꓕꓲ ꓕꓲ-ꓟꓳ-ꓕꓲ-ꓪꓴ ꓕꓳ ꓶ 6 ꓕꓱ 6 ꓝꓲ ꓗꓪ ꓕꓲ ꓡꓰ ꓐꓯ ꓣꓳ ꓙꓳˍ ꓟ ꓔꓯ ꓠꓲꓹ ꓘꓪ ꓫꓵ ꓢꓲ ꓦ ꓡꓱ ꓚꓱꓹ ꓗꓪ ꓫꓬꓼ ꓕꓵꓼ ꓢꓴ ꓠꓬ ꓚꓵ ꓚꓵ ꓞꓳ ꓐꓳ ꓞꓳ ꓬꓲꓼ ꓥ ꓡꓳ ꓕꓲ ꓡꓰ ꓐꓯ꓿ ꓙꓲˍ ꓟ ꓟꓵꓽ ꓗꓪ ꓢꓯꓼ ꓕꓵꓼ ꓢꓴ ꓠꓽ ꓠꓲ ꓞꓳ ꓐꓳ ꓞꓳ ꓬꓲꓼ ꓥ ꓐꓱ ꓫꓬꓼ ꓠꓯ ꓖꓶ ꓠꓴ ꓒ ꓖꓶ ꓗꓷ ꓐꓯ ꓡꓰ ꓠꓴ ꓔꓯ ꓡꓲ ꓖꓶ ꓡ ꓠꓹ ꓟ ꓐꓱ ꓬꓲ ꓒꓳꓹ ꓒꓳꓹ ꓗꓪ ꓮꓽ ꓟꓬꓸ ꓫꓵꓽ ꓪꓴ-ꓢ ꓠꓲ ꓙꓽ ꓖꓶ ꓔꓳ ꓫꓵꓽ ꓥ꓿ ꓳ ꓟ ꓑꓶꓸ ꓓꓴ ꓠꓲ ꓟꓽ ꓥ ꓦ ꓡꓱ ꓚꓱꓹ ꓘꓴꓽ ꓠꓯꓸꓼ ꓗꓪ ꓢꓯꓼ ꓕꓵꓼ ꓠ ꓔ ꓔꓴ ꓟ ꓠꓽ ꓠꓲ ꓮ ꓡꓲ ꓫꓵꓽ ꓢꓯꓼ ꓕꓵꓼ ꓠ ꓔ ꓥ ꓐꓯ ꓕꓽ ꓠꓽ ꓠꓲ ꓕꓲ ꓗꓪ ꓢꓴ ꓔꓯ ꓫꓱꓸ ꓤ ꓟ ꓟꓵꓽ ꓗꓪ ꓡꓯꓼ ꓫꓵ ꓢꓯꓼ ꓕꓵꓼ ꓠ ꓔ꓾ ꓘꓶꓸ ꓖꓶ ꓟꓸ ꓖꓶ ꓟ ꓗꓪ ꓡꓯꓼ ꓫꓵ ꓢꓯꓼ ꓕꓵꓼ ꓠ ꓔ꓾ ꓪꓽ ꓘꓴ ꓜꓸ ꓟ ꓟꓵꓽ ꓗꓪ ꓡꓯꓼ ꓫꓵ ꓢꓯꓼ ꓕꓵꓼ ꓠ ꓔꓳ ꓫꓵꓽ ꓥ꓿ ꓪꓴꓸ ꓕꓽ ꓠꓽ ꓠꓲ ꓣꓳ ꓐꓴ ꓠꓯꓸꓼ ꓗꓪ ꓠꓽ ꓠꓲ ꓞꓳ ꓐꓳ ꓞꓳ ꓬꓲꓼ ꓥ ꓟ ꓑꓶꓸ ꓓꓴ ꓠꓲ ꓠꓴ ꓠꓯꓸꓼ ꓗꓪ ꓐꓰ ꓢꓴ ꓔꓯ ꓐꓱ ꓖꓶ ꓓꓴ ꓙꓳ ꓠꓹ ꓟ ꓐꓱ ꓶ ꓕꓱ ꓡꓯ ꓠꓯꓸꓼ ꓗꓪ ꓟ ꓥ꓿ ꓐꓱ ꓖꓶ ꓓꓴ ꓙꓳ ꓡ ꓗꓪ ꓛꓲ ꓞꓳ ꓐꓳ ꓞꓳ ꓬꓲꓼ ꓒꓱꓼ ꓡ ꓠꓹ ꓟ ꓠꓴ ꓠꓲꓹ ꓟ ꓘꓴꓽ ꓠꓯꓸꓼ ꓗꓪ ꓟꓽ ꓓ ꓟꓽ ꓢ ꓠꓬ ꓦ ꓡꓱ ꓚꓱꓹ ꓘꓴꓽ ꓠꓯꓸꓼ ꓗꓪ ꓢꓯꓼ ꓕꓵꓼ ꓠꓲꓹ ꓘꓪ ꓫꓵ ꓠꓴ ꓙꓳˍ ꓟ ꓔꓯ ꓠꓲꓹ ꓘꓪ ꓫꓵ ꓐꓯˍ꓿ ꓳ ꓟ ꓑꓶꓸ ꓓꓴ ꓠꓲ ꓙꓲ-ꓢꓴ ꓠꓴ ꓠꓯꓸꓼ ꓗꓪ ꓙꓳˍ ꓕꓽ ꓠꓽ ꓠꓴ ꓠꓲꓹ ꓘꓪ ꓫꓵ ꓐ ꓡ ꓟ ꓑꓶꓸ ꓓꓴ ꓠꓲ ꓦ ꓡꓱ ꓢꓴ ꓕꓲ ꓣꓳ ꓗꓪ ꓐꓰ ꓓꓳ ꓡ ꓟ ꓮꓽ ꓙꓵ ꓠꓬ ꓢꓴ ꓐꓱ ꓶ ꓟꓸ ꓖꓶ ꓓꓴˍ ꓐꓰ ꓔꓯ ꓢꓴ ꓓꓴ ꓒꓱꓼ ꓡ ꓕꓽ ꓠꓽ ꓠꓲ ꓮ ꓠꓯ ꓟꓸ ꓖꓶ ꓓꓴ ꓙꓳ ꓠꓹ ꓟ ꓐꓯ ꓕꓽ ꓟ ꓥ꓿ ꓐꓯ ꓘꓶ ꓕꓲ ꓘꓶ ꓔꓯ ꓠꓴ ꓒ ꓑ ꓙꓽ ꓡꓰꓳ ꓐꓯ ꓕꓽ ꓠꓽ ꓠꓲ ꓳ ꓕꓲ ꓘꓶ ꓟ ꓠꓽ ꓠꓲ ꓥ ꓢꓴ ꓔꓯ ꓟꓸ ꓖꓶ ꓙꓲ ꓙꓳˍ ꓐꓷˍ ꓟꓽ ꓟꓸ ꓖꓶ ꓟꓽ ꓓ ꓐꓯ ꓢꓲ ꓠꓴ ꓗꓪ ꓐꓰ ꓡꓯꓼ ꓫꓵ ꓢꓴ ꓔꓯ ꓟꓸ ꓖꓶ ꓐ ꓡ ꓪ ꓞꓲ ꓥ ꓟꓲ ꓡꓯꓼ ꓫꓵ ꓢꓯꓼ ꓕꓵꓼ ꓠ ꓔ꓿ ꓞꓳ ꓕꓱ ꓦꓰꓼ ꓝꓲ ꓗꓪ ꓠꓽ ꓠꓲ ꓮ ꓡꓲ ꓐꓯ ꓐꓯ ꓠꓬ ꓜꓽ ꓓꓴ ꓙꓳ ꓓꓴ ꓙꓳˍ ꓠꓬ ꓠꓲꓹ ꓘꓪ ꓫꓵ ꓛꓵˍ ꓡꓳ ꓕꓱ ꓡꓱ ꓐꓯˍ꓿ ꓳ ꓟ ꓑꓶꓸ ꓓꓴ ꓠꓲ ꓟꓶ ꓥ ꓐꓳ ꓡ ꓓꓴ ꓕꓽ ꓢ ꓮꓽ ꓢꓳ ꓑ ꓠꓽ ꓠꓲ ꓞꓳ ꓐꓳ ꓞꓳ ꓬꓲꓼ ꓥ ꓟ ꓑꓶꓸ ꓓꓴ ꓠꓲ ꓮ ꓠꓯ ꓠꓴ ꓪꓽ ꓤꓶꓻ ꓦꓬꓼ ꓠꓬꓲ ꓗꓷ ꓞꓳ ꓐꓳ ꓞꓳ ꓬꓲꓼ ꓠꓹ ꓥꓳ ꓫꓵꓽ ꓪꓴꓸ ꓡꓰ ꓡ ꓐꓯ ꓖꓶ ꓜꓽ ꓐꓳ ꓓꓳ ꓐꓳ ꓕꓽ ꓓꓳꓹ ꓟꓽ ꓥ ꓥ ꓐꓯ ꓠꓲꓹ ꓘꓪ ꓫꓵ ꓕꓲ ꓖꓶˍ ꓥꓳ ꓕꓱ ꓡꓱ ꓐꓯˍ꓿ ꓳ ꓟ ꓑꓶꓸ ꓓꓴ ꓠꓲ ꓠꓲꓹ ꓘꓪ ꓫꓵ ꓓꓴ ꓟ ꓘꓴ ꓠꓯꓸꓼ ꓗꓪ ꓠꓽ ꓠꓲ ꓬꓰ ꓓꓳ ꓡ ꓟ ꓟꓵꓽ ꓙꓳ ꓡ꓿ ꓳ ꓟ ꓑꓶꓸ ꓓꓴ ꓠꓲ ꓥꓪ ꓠꓲꓹ ꓘꓪ ꓫꓵ ꓟ ꓑꓶꓸ ꓓꓴ ꓠꓲ ꓳ ꓥ ꓠꓲꓹ ꓘꓪ ꓫꓵ ꓡꓰ ꓕꓽ ꓠꓽ ꓠꓲ ꓢꓴ ꓔꓯ ꓖꓶ ꓠꓲꓹ ꓘꓪ ꓫꓵ ꓡꓰ ꓠꓹ ꓟ ꓐꓱ ꓶ ꓥꓪ ꓑꓶꓸ ꓖꓶ ꓠꓹ ꓔ ꓐꓯ ꓖꓶ ꓠꓹ ꓔ ꓐꓯ ꓓꓴ ꓟ ꓠꓽ ꓠꓲ ꓡꓯꓼ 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 ꓣꓳ ꓔꓯ ꓪꓴꓸ ꓡꓰ ꓟꓸ ꓪꓽ ꓡꓳ ꓫꓵꓽ ꓥ꓿ ꓕꓲ ꓕꓲ-ꓢ-ꓡꓳ-ꓠꓲ-ꓬ 4 ꓕꓱ 11 ꓝꓲꓸ ꓗꓪ ꓠꓽ ꓠꓲ ꓮ ꓡꓲ ꓐꓯ ꓐꓯ ꓠꓬ ꓠꓴ ꓪꓽ ꓠꓬ ꓢꓲ ꓡꓲ ꓐꓰ ꓔꓬ ꓗꓪ ꓟ ꓡ ꓞꓳ ꓬꓰ ꓢꓲ ꓠꓬꓲ ꓚꓲ ꓛꓬ ꓫꓵꓽ ꓪꓴ ꓗꓪ ꓫꓵꓽ ꓢꓲ ꓠꓬꓲ ꓡꓯꓼ ꓒꓯꓹ ꓡꓰ ꓟꓵꓽ ꓬꓰ ꓟꓱꓽ ꓬꓰ ꓢꓲ ꓗꓳ ꓓꓱ ꓦꓵ ꓕꓱ ꓡꓱ ꓐꓯˍ꓿ ꓳ ꓟ ꓑꓶꓸ ꓓꓴ ꓠꓲ ꓮꓽ ꓢꓳꓸ ꓔ ꓠꓲ ꓣꓳ ꓐꓴ ꓔꓯ ꓮꓽ ꓟꓬꓹ ꓖꓶ ꓡꓳ ꓞꓳ ꓐꓳ ꓞꓳ ꓬꓲꓼ ꓗꓷ ꓡꓰ ꓟ ꓑꓶꓸ ꓓꓴ ꓠꓲ ꓬꓲ ꓟ ꓟꓱꓽ ꓖꓶ ꓡꓯꓼ ꓫꓵ ꓙꓳ ꓠ ꓔ ꓐꓯ ꓠꓴ ꓟ ꓕꓱ ꓡꓱ ꓥꓳ꓿ ꓮꓽ ꓟꓬꓹ ꓕꓲ ꓐꓱ ꓠꓽ ꓠꓲ ꓞꓳ ꓐꓳ ꓞꓳ ꓬꓲꓼ ꓠꓲ ꓗꓷ ꓡ ꓠꓲꓹ ꓫꓵˍ ꓖꓳ ꓡꓱ ꓥ ꓟꓲ ꓬꓲ ꓟ ꓟꓱꓽ ꓗꓪ ꓢꓯꓼ ꓕꓵꓼ ꓢꓴ ꓮꓽ ꓟꓬꓹ ꓟꓽ ꓙꓳ ꓕꓲ ꓔ꓿ ꓳ ꓟ ꓑꓶꓸ ꓓꓴ ꓠꓲ ꓕꓱ ꓗꓪ ꓟꓸ ꓖꓶ ꓓꓴ ꓟ ꓗꓪ ꓡꓰ ꓐꓯ ꓐꓯ ꓠꓬ ꓠꓴ ꓪꓽ ꓠꓽ ꓠꓲ ꓣꓳ ꓢꓲ ꓡꓲ ꓐꓰ ꓔꓬ ꓗꓪ ꓟ ꓡ ꓞꓳ ꓬꓰ ꓢꓲ ꓠꓲ ꓚꓲ ꓛꓬ ꓫꓵꓽ ꓪꓴꓻ ꓗꓪ ꓡꓰ ꓗꓪ ꓫꓵꓽ ꓕꓲ ꓐꓯ ꓢꓴ ꓫꓵꓽ ꓠꓲꓹ ꓟꓲ ꓣꓳ ꓐꓴ ꓮꓽ ꓟꓬꓹ ꓕꓲ ꓐꓱ ꓥ ꓡꓰ ꓮꓽ ꓟꓬꓹ ꓧꓪ ꓕꓲ ꓗꓹ ꓬꓰ ꓢꓴ ꓫꓵꓽ ꓪꓴꓻ ꓟ ꓗꓪ ꓥ ꓢꓴ ꓠꓲꓹ ꓕꓲ ꓫꓵꓽ ꓚ ꓧꓳ ꓠꓬ ꓐꓯ ꓦ ꓮꓸ ꓫꓵ ꓐꓯ ꓠꓬ ꓥ ꓗꓸ ꓠꓯꓸ ꓗꓴꓸ ꓙꓲ ꓟꓽ ꓙꓳ ꓠꓴ ꓗꓪ ꓪꓴꓸ ꓡꓰ ꓗꓹ ꓬꓰ꓿ ꓪꓴꓸ ꓔ ꓠꓽ ꓠꓲ ꓕꓲ ꓐꓯ ꓢꓴ ꓫꓵꓽ ꓪꓴꓻ ꓔꓯ ꓠꓽ ꓠꓲ ꓮꓸ ꓫꓵ ꓡꓰ ꓠꓲ ꓕꓽ ꓗꓪ ꓫꓵꓽ ꓠꓴ ꓡꓯꓼ ꓒꓯꓹ ꓡꓰ ꓙꓲˍ ꓟ ꓟꓬꓱꓽ ꓬꓰ ꓢꓲ ꓠꓲ ꓗꓳ ꓓꓱ ꓦꓵ ꓮꓽ ꓙꓽ ꓟ ꓥ ꓕꓲ ꓐꓯ ꓢꓲ ꓠꓲ ꓟꓸ ꓑꓱ ꓖꓴ ꓫꓬꓼ ꓥ꓿ ꓝꓲ ꓓꓴ 20 ꓕꓱ 35 ꓝꓲ ꓗꓪ ꓠ ꓠꓲ ꓮ ꓡꓲ ꓐꓯ ꓐꓯ ꓠꓬ ꓠꓴ ꓪꓽ ꓕꓱ ꓡꓱ ꓢꓯꓼ ꓕꓵꓼ ꓢꓲ ꓠꓬꓲ ꓢꓯꓼ ꓐꓽ ꓢꓴ ꓔꓯ ꓬꓲꓻ ꓙ ꓕꓯꓽ ꓢꓲ ꓠꓴ ꓔꓯ ꓖꓶˍ ꓟ ꓡꓯꓼ ꓫꓴ ꓠꓴ ꓘꓳ ꓣꓴ ꓟꓶˍ ꓥ ꓕꓱ ꓡꓱ ꓐꓯ꓿ ꓪꓴꓸ ꓔ ꓢꓴ ꓔꓯ ꓠꓴ ꓔꓯ ꓙꓳˍ ꓟ ꓕꓯꓽ ꓢꓲ ꓠꓴ ꓔꓯ ꓖꓶ ꓡ ꓟ ꓕꓯꓽ ꓢ ꓠꓯ ꓠꓲ ꓘꓳ ꓣꓴ ꓟꓶˍ ꓟ ꓕꓯꓽ ꓢ ꓠꓲ ꓢꓴ ꓔꓯ ꓖꓶˍ ꓟ ꓢꓲ ꓟꓽ ꓞꓲ ꓶ ꓞꓳ ꓫꓱ ꓞꓳ ꓥ ꓕꓱ ꓡꓱ ꓐꓯ꓿ ꓮ ꓟꓲ ꓟꓲ ꓠꓽ ꓠꓲ ꓥ ꓠꓽ ꓠꓲ ꓕꓲ ꓠꓬ ꓘꓳ ꓣꓴ ꓠ ꓔ ꓟ ꓐꓯ ꓢꓲ ꓠꓲ ꓟꓶ ꓥ ꓘꓳ ꓣꓴ ꓠꓽ ꓘꓳ ꓣꓴ ꓦ ꓐꓯ ꓡꓰ ꓢꓴ ꓔꓯ ꓟꓽ ꓖꓶ ꓕꓽ ꓠꓽ ꓠꓲ ꓙꓲ ꓖꓴ ꓟꓽ ꓙꓳ꓿ ꓳ ꓟ ꓑꓶꓸ ꓑꓶꓸ ꓓꓴ ꓠꓲ ꓟꓶ ꓥ ꓣꓳ ꓠꓽ ꓠꓲ ꓢꓯꓼ ꓕꓵꓼ ꓢꓲ ꓠꓲ ꓢꓯꓼ ꓐꓽ ꓢꓴ ꓔꓯ ꓬꓰ ꓙ ꓕꓱ ꓡꓱ ꓐꓯ꓿ ꓢꓯꓼ ꓐꓽ ꓢꓴ ꓔꓯ ꓬꓰ ꓙ ꓠ ꓔ ꓮꓸ ꓫꓵ ꓖꓳ ꓖꓶ ꓠ ꓔ ꓮ ꓡꓲ ꓐꓯ ꓐꓯ ꓕꓽ ꓛꓵꓽ ꓔꓴ ꓖꓶ ꓠ ꓔ ꓙꓳ ꓣꓳ ꓟꓶˍ ꓟ ꓢꓲ ꓟꓽ ꓞꓲ ꓢꓴ ꓔꓯ ꓖꓶˍ ꓓꓴ ꓟ ꓢꓲ ꓠꓲ ꓟꓶ ꓥ ꓶ ꓙꓳ ꓫꓱ ꓙꓳˍ ꓡꓳ ꓕꓱ ꓡꓱ ꓐꓱ ꓫꓬꓼ ꓐꓷˍ꓿ ꓳ ꓟ ꓑꓶꓸ ꓓꓴ ꓠꓲ ꓣꓳ ꓙꓳ ꓜꓽ ꓓꓴ ꓙꓳ ꓠꓹ ꓟ ꓕꓯꓽ ꓢꓲ ꓠꓬ ꓢꓴ ꓔꓯ ꓖꓶ ꓓꓴ ꓙꓳ ꓠꓹ ꓪ ꓞꓲ ꓡꓯꓼ ꓫꓴ ꓢꓯꓼ ꓕꓵꓼ ꓢꓲ ꓠꓬꓲ ꓤꓶꓻ ꓦꓬꓼ ꓠꓬꓲ ꓗꓪ ꓙꓰ ꓡꓯ꓿ ꓪꓴꓸ ꓔ ꓮ ꓠꓱ ꓕꓯ ꓢꓲ ꓒꓽ ꓬꓰ-ꓢꓴ ꓔꓬ ꓟ ꓦꓬꓼ ꓠꓬꓲ ꓗꓪ ꓮ ꓔꓲ ꓖꓶˍ ꓟ ꓔꓯ ꓟꓳꓸ ꓡꓯꓼ ꓫꓵ ꓕꓱ ꓡꓱ ꓛꓳꓽ ꓠꓬꓲ ꓕꓽ ꓠꓽ ꓠꓲ ꓥ ꓒ-ꓡꓲ-ꓢꓷ ꓐꓴ ꓠꓽ ꓬꓲ ꓟꓳꓻ ꓠꓴ ꓚꓱꓸ ꓢꓲ ꓠꓬꓲ ꓙꓳˍ ꓖꓶˍ ꓖꓶ ꓚꓱꓸ ꓡ꓿ ꓪꓴꓸ ꓟ ꓦꓬꓼ ꓠꓬꓲ ꓗꓪ ꓠꓽ ꓠꓲ ꓖꓳ ꓢ ꓬꓲ ꓒꓶꓽ ꓕꓱ ꓡꓱ ꓬꓲ ꓝꓮꓲ ꓬꓲ ꓪꓽ ꓔꓲ ꓓꓴ ꓟ ꓮꓽ ꓟꓯꓹ ꓫꓵꓽ ꓔꓯ ꓔꓲ ꓓꓴ ꓕꓱ ꓡꓱ ꓛꓬ ꓦꓴ ꓠꓯ ꓔꓲ ꓓꓴ ꓕꓱ ꓡꓱ ꓛꓬ ꓦꓴ ꓫꓵꓽ ꓪꓴꓸ ꓔ ꓠꓽ ꓠꓲ ꓪꓴꓸ ꓟ ꓗꓪ ꓔꓯꓹ ꓓꓴ ꓡ ꓠꓲ ꓒ-ꓡꓲ-ꓢꓷ ꓐꓴ ꓞꓳ ꓐꓳ ꓒ ꓐꓴ ꓠꓽ ꓖꓶ ꓢꓴ ꓖꓶ ꓬꓲ ꓟꓳꓻ ꓠꓴ ꓚꓱꓸ ꓢꓲ ꓫꓪꓽ ꓫꓪꓽ ꓧꓳꓽ ꓧꓳꓽ ꓡꓳꓹ ꓫꓬ ꓠꓯ ꓖꓶ ꓟꓶ ꓥ꓿ ꓪꓴꓸ ꓕꓽ ꓠꓲ ꓢꓲ ꓒꓽ ꓬꓰ-ꓢꓴ ꓬꓲ ꓘꓶꓽ ꓮꓽ ꓙꓽ ꓟ ꓗꓪ ꓢꓲ ꓟꓽ ꓪꓳꓹ ꓛꓳꓽ ꓠꓬꓹ ꓕꓽ ꓠꓯ ꓮ ꓡꓲ ꓬꓰ ꓐꓯ ꓠꓽ ꓠꓲ ꓟꓵꓽ ꓛꓵꓽ ꓟ ꓕꓲ ꓣꓳ ꓟ ꓠꓽ ꓬꓲ ꓔꓯ ꓟꓽ ꓙꓳ ꓫꓬ ꓙꓳ꓿ ꓢꓲ ꓒꓽ ꓬꓰ-ꓢꓴ ꓮ ꓖꓶ ꓬꓲ ꓔꓯ ꓡꓯꓼ ꓡꓯꓹ ꓟꓳꓻ ꓠꓬꓲ ꓫꓵꓽ ꓔꓲ ꓥꓳ ꓫꓬ ꓠꓲ ꓬꓲ ꓙꓵꓽ ꓑꓬꓹ ꓤ ꓠꓬꓲꓽ ꓑꓬꓹ ꓤ ꓙꓳ ꓠꓴ ꓣꓳ ꓢꓲ ꓠꓸ ꓠꓴ ꓤ ꓗꓷ ꓠꓬꓹ ꓓꓴ ꓔꓯ ꓟꓳꓻ ꓙꓳ ꓠꓲ ꓠꓴ ꓟ ꓫꓬ ꓧꓪ ꓐꓴ꓿ ꓳ ꓟ ꓑꓶꓸ ꓓꓴ ꓠꓲ ꓟꓶ ꓥ ꓬꓲ ꓠꓸ ꓠꓴ ꓤ ꓗꓷ ꓙ ꓟ ꓡꓰ ꓐꓰ ꓕꓲ ꓕꓲ ꓣꓳ ꓟ ꓠꓽ ꓠꓲ ꓗ ꓟꓵꓽ ꓛꓵꓽ ꓟ ꓕꓲ ꓕꓲ ꓣꓳ ꓟ ꓠꓽ ꓠꓲ ꓗ ꓔꓲ ꓥꓳ ꓟ ꓕꓲ ꓐꓯ꓿ ꓳ ꓟ ꓡꓰ ꓐꓰ ꓕꓲ ꓡꓬ ꓣꓳ ꓟꓶ ꓟ ꓕꓽ ꓢ ꓠꓽ ꓠꓲ ꓢꓴ ꓔꓯ ꓬꓰ ꓙ ꓠꓹ ꓟ ꓐꓱ ꓶ ꓮ ꓥ ꓔꓲ ꓖꓳ ꓡꓱ ꓔꓲ ꓬꓰ ꓙ ꓗꓷ ꓐꓯ ꓖꓳ ꓕꓲ ꓦꓲ ꓟ ꓔꓲ ꓗ ꓬꓰ ꓠꓯ ꓥ ꓐꓯ ꓕꓱ ꓗꓪ ꓕꓲ ꓗꓴ ꓤ ꓔꓲ ꓟꓶꓽ ꓬꓰ ꓢ ꓠꓯ ꓓꓴꓽ ꓙꓽ ꓥ꓿ ꓳꓸ ꓟ ꓑꓶꓸ ꓓꓴ ꓬꓲ ꓪꓴꓸ ꓟꓲ ꓡ ꓟ ꓜꓽ ꓓꓴ ꓕꓱ ꓟ ꓔꓲ ꓖꓶˍ ꓟ ꓡꓰ ꓐꓰ ꓕꓲ ꓡꓬ ꓠꓴ ꓞꓳ ꓐꓳ ꓞꓳ ꓬꓲꓼ ꓥ ꓟ ꓑꓶꓸ ꓓꓴ ꓞꓳ ꓐꓳ ꓞꓳ ꓬꓲꓼ ꓡꓰ ꓬꓰ ꓓꓳ ꓡ ꓟ ꓠꓬ ꓣꓳ ꓟꓸ ꓒ ꓔꓯ ꓙꓵꓽˍ ꓟ ꓟꓵꓽ ꓗꓪ ꓟꓸ ꓒ ꓔꓯ ꓦꓵꓻ ꓤ ꓟ ꓗꓪ ꓡꓯꓼ ꓫꓵ ꓢꓯꓼ ꓕꓵꓼ ꓠ ꓔ ꓡꓳ ꓕꓱ ꓡꓱ ꓐꓯˍ꓿ ꓣꓳ ꓟꓸ ꓒ ꓠꓽ ꓠꓲ ꓕꓲ ꓐꓱ ꓟ ꓠꓽ ꓮ ꓡꓲ ꓐꓯ ꓐꓯ ꓕꓽ ꓟꓸ ꓒ ꓖꓳ ꓟ ꓔꓯ ꓥ ꓟꓲ ꓟꓲ ꓮ ꓬꓹ ꓕꓲ ꓟ ꓔꓲ ꓔꓯꓹ ꓖꓶ ꓗꓷ ꓐꓯ ꓬꓰ ꓖꓶ ꓜꓽ ꓪ ꓠꓽ ꓚꓲ ꓞꓶ ꓘꓹ ꓘꓹ ꓔꓲ ꓔꓲ ꓙꓽ ꓟꓶˍ꓿ ꓮꓽ ꓟꓬꓹ ꓕꓲ ꓐꓱ ꓗꓪ ꓞꓳ ꓘꓹ ꓔꓬ ꓢꓴ ꓠꓽ ꓪꓴꓸ ꓡꓰ ꓔꓳꓸ ꓫꓬꓼ ꓐꓷˍ꓿ ꓪ ꓕꓽ ꓜꓻ ꓒꓴ ꓕꓲ ꓑꓲ ꓔꓯꓹ ꓖꓴˍ ꓐꓯ ꓡꓰ ꓮ ꓬꓲ ꓥ ꓔꓯ ꓕꓲ ꓑꓲ ꓖꓴ ꓣꓳ ꓫꓵꓽ ꓥꓳ ꓫꓵꓽ ꓟꓸ ꓒ ꓕꓲ ꓣꓳ ꓟ ꓖ ꓬꓰ ꓖ ꓮꓸ ꓫꓵ ꓟꓲ ꓟꓽ ꓬꓰ ꓮꓽ ꓔꓳ ꓠꓬꓹ ꓓꓴ ꓗꓪ ꓬꓰ ꓜꓽ ꓪ ꓣꓳ ꓡꓯ ꓞꓳ ꓤ ꓜꓴ ꓮꓽ ꓟꓬꓹ ꓧꓪ ꓗꓪ ꓕꓱ ꓡꓱ ꓐꓯ ꓠꓴ ꓑ ꓙꓽ ꓠꓬꓲˍ꓿ ꓳ ꓟ ꓑꓶꓸ ꓓꓴ ꓠꓲ ꓟꓽ ꓥ ꓣꓳ ꓟꓲ ꓡ ꓟ ꓗꓪ ꓐꓰ ꓣꓳ ꓟꓸ ꓒ ꓔꓯ ꓖꓶ ꓜꓽ ꓓꓴ ꓟ ꓠꓽ ꓠꓲ ꓣꓳ ꓪꓴ-ꓢ ꓔꓯ ꓣꓱꓽ ꓙ ꓟ ꓟꓵꓽ ꓥ ꓡꓳ ꓕꓱ ꓡꓱ ꓐꓯˍ꓿ ꓖꓳ ꓟ ꓑꓶꓸ ꓓꓴ ꓠꓲ ꓣꓱꓽ ꓙ ꓟ ꓟꓵꓽ ꓗꓪ ꓠꓴ ꓞꓳ ꓐꓳ ꓞꓳ ꓬꓲꓼ ꓗ ꓡ ꓠꓴ ꓬꓲ ꓫꓸ ꓕꓽ ꓠꓽ ꓠꓴ ꓣꓱꓽ ꓙ ꓗꓷ ꓕꓽ ꓢꓲ ꓠꓴ ꓔꓯ ꓙꓳ ꓡꓳ ꓫꓬꓼ ꓠꓴ ꓟꓽ ꓣꓱꓽ ꓙ ꓠꓴ ꓔꓵꓹ ꓦ ꓠꓬꓲ ꓮꓽ ꓠꓲꓹ ꓫꓵ ꓠꓲꓹ ꓕꓽ ꓐꓯˍ ꓥꓳ ꓓꓯ ꓥ ꓠꓴ ꓪꓴ-ꓢ ꓟꓲꓽ ꓬꓲ ꓪꓴꓸ ꓬꓰ ꓕꓽ ꓥꓳ ꓡꓰ ꓒꓴ ꓟ ꓠꓬꓲꓽ ꓦ ꓚꓬꓸ ꓐꓯ ꓠꓬꓲꓽ ꓦ ꓒꓯꓼ ꓟ ꓟꓶ ꓥ꓿ ꓠꓬꓲꓽ ꓦ ꓒꓯꓼ ꓢꓲ ꓠꓲ ꓬꓲ ꓫꓬꓼ ꓣꓳ ꓔ ꓕꓽ ꓠꓲ ꓮ ꓕꓱ ꓟ ꓔꓬ ꓕꓽ ꓜꓱꓽ ꓡꓯ ꓟ ꓑ ꓫꓬꓼ ꓦ ꓡꓯ ꓟ ꓐꓯ ꓢꓲ ꓠꓲ ꓗꓹ ꓡꓰ ꓫꓬꓼ ꓦ ꓕꓽ ꓠꓽ ꓟ ꓥ꓿ ꓮ ꓠꓯ ꓗꓳ ꓑꓳ ꓓꓵꓽ ꓡ ꓓꓴ ꓬꓲ ꓚꓱꓹ ꓠꓽ ꓕꓲ ꓫꓵꓽ ꓡꓰ ꓟꓽ ꓙꓳ ꓢꓲ ꓠꓲ ꓳ ꓣꓴ ꓤ ꓔꓶ ꓣꓳ ꓡꓰ ꓠꓲ ꓫꓬꓼ ꓬꓰ ꓢꓲ ꓐꓷ ꓕꓲ ꓡ ꓜꓲꓼ ꓔꓲ ꓬꓰ ꓓꓴ ꓤ ꓡꓰ ꓫꓬꓼ ꓬꓰ ꓢꓲ ꓐꓷ꓿ ꓮ ꓠꓱ ꓕꓲ ꓞꓲꓼ ꓗꓪ ꓗꓷ ꓮ ꓡꓲ ꓐꓯ ꓘꓰꓽ ꓬꓰ ꓛꓲ ꓓꓲ ꓟ ꓠꓲ ꓡ ꓜꓲꓼ ꓔꓲ ꓬꓰ ꓣꓳ ꓫꓬꓼ ꓐꓴ ꓢꓯ ꓳ ꓟ ꓖꓶ ꓫꓬꓼ ꓡꓳ ꓫꓬꓼ ꓟ ꓠꓲ ꓠꓴ ꓟ ꓫꓬꓼ ꓧꓪ ꓐꓴ ꓠꓬꓲ ꓦ ꓤ ꓟ ꓚꓬꓼ ꓦ ꓠꓬꓲ ꓠꓴ ꓪꓴꓸ ꓔ ꓠꓽ ꓠꓲ ꓮ ꓕꓲ ꓟ ꓕꓲ ꓔꓲ ꓟꓽ ꓧꓳꓸ ꓠꓲ ꓞꓳ ꓟꓳꓻ ꓖꓶ ꓡ ꓜꓲꓼ ꓔꓲ ꓓꓴ ꓤ ꓡꓰ ꓕꓲ ꓡꓰ ꓟꓽ ꓙꓳ꓾ ꓪꓴꓽ ꓙꓲ ꓔꓶ ꓓꓴ ꓤ ꓡꓰ ꓟꓽ ꓙꓳ ꓗꓷ ꓡ ꓕꓽ ꓠꓽ ꓠꓲ ꓠꓬꓲ ꓦ ꓤ ꓟ ꓠꓲ ꓗꓽ ꓔ ꓓꓴ ꓟ ꓬꓲ ꓘꓪ ꓚꓱꓹ ꓟ ꓗꓪ ꓛꓵꓽ ꓬꓰ ꓛꓬ ꓐꓯ ꓢꓲ ꓠꓲ ꓥꓳ ꓡꓰ꓿ ꓳ ꓠꓯꓼ ꓟ ꓠꓲ ꓔꓷꓹ ꓬꓰ ꓢꓲ ꓠꓲ ꓠꓬꓲ ꓦ ꓔ ꓡꓲ ꓞꓲ ꓥꓪ ꓒꓯꓹ ꓔ ꓮ ꓐꓯ ꓧꓪ ꓢꓯꓼ ꓔ ꓪꓳ ꓫꓬ ꓟ꓿ ꓮ ꓕꓽ ꓠꓽ ꓠꓲ ꓳ ꓟ ꓪꓴ ꓔꓯ ꓡ ꓠꓬꓲ ꓮ ꓐꓯ ꓧꓪ ꓤ ꓪꓴ ꓠꓲ ꓡ ꓜꓲꓼ ꓔꓲ ꓓꓴ ꓤ ꓪꓴ ꓢꓲ ꓔꓲ ꓬꓰ ꓕꓽ ꓠꓽ ꓠꓲ ꓣꓳ ꓠꓲꓹ ꓟ ꓘꓪ ꓗꓷ ꓠꓲ ꓪꓴꓸ ꓗꓪ ꓙꓳ ꓙ ꓠꓬꓲ ꓦ ꓤ ꓙꓳ ꓙ ꓔꓯ ꓟꓽ ꓥꓳ ꓠꓬꓲ ꓪ ꓮ ꓔ ꓐꓯ ꓔ ꓡꓯꓽ ꓡꓯꓹ ꓗꓷ ꓟ ꓑꓶꓸ ꓓꓴ ꓥ꓿ ꓪꓴꓸ ꓕꓽ ꓠꓽ ꓣꓳ ꓡꓰ ꓙꓽ ꓪ ꓢꓲ ꓠꓲꓹ ꓟ ꓡꓰ ꓡꓯꓽ ꓡꓯꓹ ꓗꓷ ꓢꓲ ꓪꓴꓸ ꓕꓽ ꓠꓽ ꓠꓲ ꓦ ꓑꓹ ꓔꓲ ꓣꓳ ꓡ ꓢꓲ ꓠꓲ ꓮ ꓟꓸ ꓒ ꓡꓰ ꓠꓴ ꓪꓽ ꓕꓲ ꓦꓲ ꓐꓱ ꓶ ꓙꓽ ꓖꓶ ꓦꓳ ꓫꓬ ꓟꓽ ꓒꓴ ꓕꓱ ꓟ ꓠꓽ ꓐꓯ ꓢꓲ ꓔꓯꓹ ꓡ ꓕꓽ ꓪꓴꓸ ꓕꓱ ꓬꓲꓻ ꓘꓪ ꓚꓱꓹ ꓟ ꓠꓽ ꓕꓳ ꓕꓳ ꓒꓴ ꓠꓴ ꓔꓳꓸ ꓫꓬꓼ ꓐꓷˍ ꓠꓲꓹ ꓟꓲ ꓠꓴ ꓐꓯ ꓛꓲ ꓟ ꓗꓪ ꓒꓴ ꓗꓷ ꓦ ꓬꓲ ꓕꓲ ꓒꓯꓹ ꓟꓽ ꓓꓴꓽ ꓡꓳꓹ ꓫꓬ ꓟ ꓠꓴ ꓟꓽ ꓚ ꓐꓯ ꓬꓰ ꓗꓹ ꓠꓴ ꓪꓽ ꓔꓯ ꓓꓴꓽ ꓡ ꓟꓽ ꓢꓷꓸ ꓥ ꓔꓯ ꓟꓽ ꓓꓴꓽ ꓡ꓿ ꓪꓴꓸ ꓔ ꓟ ꓑꓶꓸ ꓓꓴ ꓠꓲ ꓟꓽ ꓥ ꓣꓳ ꓬꓰ ꓠ ꓔ ꓟ ꓟꓲꓽ ꓗꓪ ꓕꓱ ꓡꓱ ꓒꓶꓽ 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 ꓕꓲ ꓬꓰ ꓗꓷ ꓕꓽ ꓠꓽ ꓠꓲ ꓟꓽ ꓥ ꓓꓵꓽ ꓡ ꓓꓴ ꓟ ꓖꓶ ꓬꓲ ꓘꓪꓽ ꓛꓱꓹ ꓟ ꓖꓶ ꓡꓯꓼ ꓡꓯꓹ ꓗꓷ ꓬꓰ ꓐꓳ ꓢꓲ ꓬꓲ ꓐꓶꓽ ꓬꓲ ꓐꓶꓽ ꓕꓲ ꓓꓵꓽ ꓡꓳ ꓫꓬ ꓠꓯ ꓥ ꓟꓸ ꓖꓪ ꓠꓲ ꓪꓴꓸ ꓑꓶꓸ ꓓꓴ ꓟꓲꓸ ꓟꓲ ꓟꓶꓽ ꓘꓶꓽ ꓗꓪ ꓠꓴ ꓙꓳ ꓐꓯ ꓛꓲ ꓙꓳ ꓠꓴ ꓠꓲꓹ ꓞ ꓣꓱꓽ ꓙ ꓐꓯ ꓛꓲ ꓟ ꓬꓲ ꓘꓶꓽ ꓒꓴ ꓗꓷ ꓐꓯ ꓫꓬ ꓠꓯ ꓟꓽ ꓥ꓿ ꓪꓴꓸ ꓟ ꓕꓱ ꓡꓱ ꓔꓳꓸ ꓫꓬ ꓟ ꓥ ꓠꓲ ꓠꓴ ꓟ ꓫꓬꓹ ꓧꓪ ꓐꓴ ꓬꓲ ꓘꓪꓽ ꓛꓱꓹ ꓒꓴ ꓔꓶꓸ ꓠꓽ ꓠꓲ ꓥ ꓗꓽ ꓢꓷꓸ ꓡꓳ ꓫꓬ ꓪꓴꓸ ꓟ ꓑꓶꓸ ꓓꓴ ꓠꓲ ꓟꓽ ꓥ꓿ ꓠꓬꓲꓽ ꓦ ꓟ ꓜꓱꓽ ꓗꓷ ꓕꓽ ꓠꓽ ꓠꓲ ꓕꓲ ꓔꓴ ꓖꓶ ꓓꓵꓽ ꓡ ꓚꓰꓼ ꓐꓷ ꓕꓲ ꓪꓴꓸ ꓔ ꓕꓲ ꓔꓴ ꓕꓽ ꓠꓽ ꓠꓴ ꓮꓸ ꓫꓵ ꓠꓴ ꓖꓴ ꓟꓽ ꓓ ꓟ ꓥ ꓠꓴ ꓡ ꓘꓹ ꓟ ꓡꓰ ꓫꓵꓽ ꓦ ꓡꓰ ꓙꓳ ꓫꓬ ꓟ ꓪꓴꓸ ꓕꓽ ꓥꓳ ꓡꓰ ꓪꓴꓸ ꓡꓰ ꓔꓳꓸ ꓫꓬ ꓟ ꓪꓴꓸ ꓔ ꓠꓽ ꓠꓲ ꓕꓱ ꓫꓵꓽ ꓦ ꓡ ꓘꓹ ꓜꓽ ꓠꓴ ꓕꓽ ꓢ ꓢ ꓦ ꓡꓰ ꓟꓬꓽ ꓡ ꓢꓲ ꓪꓴꓸ ꓡꓰ ꓗ ꓡꓳ ꓫꓬ ꓟ ꓥ ꓠꓲ ꓠꓴ ꓟ ꓫꓬꓹ ꓧꓪ ꓐꓴ ꓠꓲꓹ ꓟꓲ ꓕꓲ ꓥꓳ ꓐꓯ ꓠꓲꓹ ꓫꓵ ꓓꓴ ꓟ ꓠꓽ ꓠꓲ ꓠꓴ ꓪꓽ ꓠꓽ ꓠꓲ ꓢꓴ ꓔꓯ ꓖꓶ ꓠꓹ ꓟ ꓐꓱ ꓶ ꓐꓯ ꓕꓽ ꓕꓲ ꓡꓰ ꓐꓯ ꓙꓳ꓿ ꓟꓸ ꓒ ꓯ ꓓꓲ ꓣꓳ ꓦꓲ ꓢꓲ ꓟ ꓮꓽ ꓟꓲ ꓫꓵ ꓟꓬ ꓫꓵ ꓢꓴ ꓟ ꓠꓯ ꓮꓽ ꓠꓲꓹ ꓫꓵ ꓠꓬ ꓫꓵ ꓢꓴ ꓟ ꓳ ꓟ ꓠꓽ ꓠꓲ ꓮ ꓡꓲ ꓬꓰ ꓐꓯ ꓕꓽ ꓠꓽ ꓠꓲ ꓗꓹ ꓓꓰ ꓣꓳ ꓫꓬ ꓟ ꓬꓲ ꓠꓽ ꓠꓲ ꓟꓸ ꓟ ꓐꓯ ꓡꓰ ꓠꓲ ꓟꓽ ꓙꓬ ꓟ ꓬꓰ ꓪꓳ ꓛꓬ ꓟ ꓔꓲ ꓗꓪ ꓓꓶ ꓔꓲ ꓗꓪ ꓪꓴꓽ ꓣꓳ ꓫꓬ ꓠꓯ ꓟꓶ ꓥ꓿ ꓳ ꓕꓽ ꓠꓽ ꓠꓲ ꓬꓲ ꓠꓽ ꓔꓲ ꓗꓪ ꓓꓶ ꓡ ꓓꓴ ꓔꓯ ꓞꓲ ꓐꓱ ꓟ ꓪꓳ ꓛꓬ ꓟ ꓮ ꓠꓬ ꓑꓴ ꓐꓯ ꓠꓽ ꓬꓲ ꓗꓹ ꓕꓲ ꓡꓳ ꓢꓪ ꓦꓴ ꓫꓬ ꓟ ꓬꓲ ꓗꓹ ꓠꓯ ꓠꓯ ꓫꓵ ꓫꓵ ꓡꓲ ꓙꓲ ꓓꓽ ꓙꓲ ꓓꓶ ꓮ ꓬꓰ ꓥꓳ ꓢꓯ꓿ ꓳ ꓕꓽ ꓠꓽ ꓠꓲ ꓦꓲ ꓘꓪ ꓟꓽ ꓠꓬꓹ ꓔ ꓟ ꓑꓶꓸ ꓓꓴ ꓥ ꓠꓴ ꓗꓹ ꓡꓲ ꓙꓲ ꓓꓽ ꓕꓽ ꓔꓴ ꓐꓯ ꓥ ꓠꓴ ꓗꓹ ꓫꓵꓽ ꓙꓲ ꓦꓲ ꓙꓲ ꓢꓲ ꓔꓴ ꓥꓳ ꓢꓯ꓿ ꓪꓴꓸ ꓔ ꓠꓲ ꓬꓲ ꓗꓷ ꓣꓳ ꓔꓯ ꓛꓬ ꓪꓴꓽ ꓦꓲ ꓟꓽ ꓙꓵ ꓫꓬ ꓠꓲ ꓪꓴꓸ ꓟ ꓔꓲ ꓘꓳꓽ ꓠ ꓔꓲ ꓟꓯꓻ ꓬꓰ ꓢꓲ ꓠꓬꓲ ꓙꓵꓻ ꓔꓲ ꓙꓵꓻ ꓠꓲ ꓪꓴꓽ ꓓꓳ ꓖꓴ ꓟ ꓐꓯ ꓕꓽ ꓠꓽ ꓠꓲ ꓟꓶ ꓥ꓿ ꓪꓴꓸ ꓟ ꓬꓲ ꓠꓲ ꓛꓬ ꓦ ꓤ ꓞꓲ ꓩꓴ ꓟ ꓠꓽ ꓠꓲ ꓗꓸ ꓦꓲ ꓘꓴ ꓮ ꓢꓳ ꓑ ꓠꓯꓼ ꓠꓯ ꓠꓴ ꓪꓽ ꓦꓬ ꓛꓬ ꓪꓴꓽ ꓦꓬ ꓐꓱ ꓫꓵ ꓠꓴ ꓪꓽ ꓟꓽ ꓔꓴ ꓢ ꓐꓴ ꓢꓲ ꓮꓽ ꓠꓬꓲ ꓟꓯꓻ ꓣꓳ ꓫꓬ ꓪꓴꓸ ꓟ ꓑꓶꓸ ꓓꓴ ꓕꓱ ꓟ ꓠꓽ ꓠꓲ ꓞꓲ ꓩꓴ ꓥ ꓐꓯ ꓢꓲ ꓠꓲ ꓥ꓿ ꓕꓲ ꓠꓯꓼ ꓡꓰ ꓕꓲ ꓠꓯꓼ ꓬꓲ ꓟꓽ ꓔꓯꓹ ꓡꓳ ꓫꓵꓽ ꓟꓽ ꓙꓳ ꓠꓲ ꓠꓴ ꓟ ꓫꓬꓹ ꓧꓪ ꓐꓴ ꓪꓴꓸ ꓕꓽ ꓠꓽ ꓠꓲ ꓮꓽ ꓫꓵ ꓕꓽ ꓬꓲ ꓫꓵꓻ ꓓꓴ ꓬꓰ ꓕꓽ ꓠꓽ ꓠꓲ ꓬꓲ ꓔꓯ ꓕꓲ ꓣꓳ ꓟ ꓠꓲ ꓐꓶ ꓞꓶꓽ ꓒꓴ ꓡꓰ ꓖꓪꓽ ꓢꓲ ꓧꓳꓽ ꓡ ꓕꓽ ꓠꓽ ꓠꓲ ꓮ ꓡꓲ ꓬꓰ ꓐꓯ ꓕꓽ ꓮꓽ ꓠꓲꓹ ꓫꓵ ꓠꓲꓹ ꓕꓽ ꓬꓲ ꓤ ꓟꓶ ꓡꓯꓸ ꓕꓽ ꓬꓯꓼ ꓓꓳ ꓤ ꓛꓵꓽ ꓦ ꓓꓴ ꓡꓰ ꓖꓪ ꓬꓲ ꓔꓯ ꓡꓯꓼ ꓫꓴ ꓖꓶ ꓓꓴ ꓟ ꓗꓪ ꓗꓽ ꓛꓬ ꓦ ꓐꓯ ꓙꓳ꓿ ꓬꓲ ꓠꓲ ꓔꓲ ꓦ ꓓꓴ ꓟ ꓮꓽ ꓙꓵ ꓖꓶ ꓙꓳ ꓡꓯꓸ ꓡꓯꓸ ꓐꓰ ꓠꓲ ꓮꓽ ꓙꓵ ꓕꓱ ꓡꓱ ꓙꓳ ꓓꓴ ꓟ ꓔꓯ ꓬꓲ ꓟꓳꓻ ꓣꓳ ꓐꓯ꓿ ꓪꓴꓸ ꓕꓽ ꓠꓽ ꓠꓲ ꓬꓲ ꓔꓯ ꓧꓳꓽ ꓢꓴ ꓕꓲ ꓣꓳ ꓟ ꓠꓲ ꓮ ꓡꓲ ꓐꓯ ꓐꓯ ꓕꓽ ꓠꓽ ꓠꓲ ꓡꓯꓼ ꓫꓴ ꓟꓶ ꓠꓹ ꓟ ꓐꓱ ꓶ ꓬꓲ ꓪꓽ ꓜꓴ ꓔꓯ ꓡꓽ ꓢꓲ ꓟꓳꓼ ꓬꓰ꓿ ꓪꓴꓸ ꓕꓽ ꓠꓽ ꓠꓲ ꓕꓱ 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 ꓕꓲ ꓕꓲ ꓜꓴ ꓟ ꓠꓽ ꓠꓲ ꓕꓲ ꓗꓪ ꓕꓱ ꓡꓰ ꓐꓯ ꓠꓽ ꓬꓲ ꓗꓪ ꓬꓲ ꓗꓪ ꓬꓲ ꓗꓪ ꓟ ꓠꓽ ꓠꓲ ꓕꓱ ꓡꓱ ꓟꓳꓻ ꓡꓰ ꓟꓳꓻ ꓙ ꓬꓲ ꓟꓽ ꓓ ꓕꓲ ꓔꓴ ꓥꓪ ꓦꓬꓼ ꓕꓶꓻ ꓐꓱ ꓡꓯ ꓖꓶ ꓥꓳ ꓡꓰ ꓟꓳꓸ ꓖꓶ ꓓꓴ ꓕꓳ ꓗꓪ ꓳ ꓟ ꓡꓰ ꓐꓰ ꓙ ꓖꓴ ꓠꓽ ꓠꓴ ꓕꓱ ꓡꓱ ꓐꓰ ꓬꓲ ꓦ ꓢꓲ ꓕꓲ ꓛꓱꓽ ꓕꓲ ꓛꓱꓽ ꓠꓽ ꓠꓲ ꓕꓱ ꓡꓱ ꓙ ꓖꓴ ꓟ ꓖꓬ ꓕꓲ ꓛꓱꓽ ꓕꓱ ꓡꓱ ꓙꓳ ꓐꓴ ꓢꓲ ꓠꓲ ꓬꓲ ꓗꓪ ꓬꓲ ꓗꓪ ꓬꓲ ꓗꓪ ꓕꓲ ꓙꓽ ꓖꓶ ꓦ ꓢꓲ ꓬꓲ ꓔꓯ ꓗꓹ ꓟꓸ ꓡꓳ ꓙꓳ꓿ ꓕꓲ ꓐꓱ ꓠꓯ ꓑ ꓡ ꓕꓲ ꓫꓵꓸ ꓟꓽ ꓗꓷ ꓦ ꓙꓳ꓿ ꓡꓯꓼ ꓫꓴ ꓧꓪ ꓦꓴ ꓫꓵꓽ ꓟꓽ ꓙꓳ ꓐꓷ ꓙꓳ꓿ ꓪꓴꓸ ꓕꓽ ꓠꓽ ꓠꓲ ꓕꓱ ꓟꓽ ꓧꓪ ꓦ ꓢꓴ ꓕꓲ ꓜꓴ ꓟ ꓠꓲ ꓢꓴ ꓡꓯꓼ ꓫꓴ ꓣꓳ ꓕꓯ ꓕꓲ ꓡꓯꓼ ꓒꓯꓹ ꓓꓶꓽ ꓢꓲ ꓬꓲ ꓡꓯꓼ ꓒꓯꓹ ꓒꓴꓽ ꓡ ꓥ꓿ ꓬꓲ ꓢꓲ ꓠꓲ ꓡꓯꓼ ꓫꓴ ꓧꓪ ꓟꓵꓽ ꓟ ꓠꓲ ꓞꓹ ꓬꓲ ꓐꓯ ꓖꓴ ꓐꓯ ꓢꓲ ꓠꓲ ꓟꓸ ꓩꓴ ꓡꓳ ꓐꓯ ꓠꓯ ꓖꓯ꓿ ꓪꓴꓸ ꓔ ꓟꓽ ꓟꓶ ꓫꓸ ꓕꓽ ꓬꓲ ꓢꓯꓼ ꓟꓬ ꓡꓳꓹ ꓬꓰ ꓥꓳ ꓡꓯ ꓠꓲꓹ ꓠꓴ ꓟ ꓫꓬꓹ ꓧꓪ ꓐꓴ꓿ ꓳꓸ ꓟ ꓡꓰ ꓐꓰ ꓕꓲ ꓡꓬ ꓠꓲꓹ ꓟꓲ ꓠꓴ ꓢꓯꓸ ꓠꓬꓲ ꓓꓴ ꓟ ꓦꓬꓼ ꓠꓬꓲ ꓕꓱ ꓟ ꓘꓴ ꓠꓯꓸꓼ ꓗꓪ ꓠꓴ ꓡꓯꓼ ꓫꓴ ꓟꓽ ꓣꓳ ꓟꓽ ꓧꓪ ꓦ ꓕꓽ ꓠꓽ ꓠꓲ ꓦꓯꓸ ꓠꓯ ꓪꓰ ꓔ ꓑꓬꓸ ꓑꓬꓸ ꓓꓶꓽ ꓠ ꓗꓹ ꓕꓽ ꓥ ꓡꓯꓼ ꓒꓯꓹ ꓒꓴ ꓡ ꓠꓴ ꓜꓴ ꓐꓯ ꓠꓯ ꓖꓯ꓿ ꓳꓸ ꓟ ꓑꓶꓸ ꓓꓴ ꓠꓲ ꓠꓲꓹ ꓟꓲ ꓥ ꓔꓯ ꓖꓶ ꓡ ꓓꓴ ꓟ ꓮꓽ ꓙꓵ ꓠꓽ ꓠꓲ ꓬꓲ ꓪꓽ ꓞꓲ ꓐꓱ ꓠꓲ ꓥ ꓔꓯ ꓖꓶ ꓤ ꓡ ꓟ ꓑꓶꓸ ꓓꓴ ꓥ ꓟꓽ ꓬꓰ ꓕꓽ ꓥ ꓒꓲꓼ ꓓꓳ ꓠ ꓔ ꓐꓯ ꓢꓲ ꓥ ꓕꓽ ꓡꓰ ꓕꓲ ꓡꓰ ꓐꓱ ꓫꓵꓽ ꓥꓳ꓿ ꓳꓸ ꓟ ꓑꓶꓸ ꓓꓴ ꓠꓲ ꓟꓲ ꓟꓲ ꓢꓴ ꓡꓰ ꓖꓶ ꓡ ꓠꓴ ꓜꓽ ꓓꓴ ꓜꓽ ꓢꓴ ꓡꓯꓽ ꓧꓪ ꓮꓽ ꓘꓶꓸ ꓙ ꓟꓳ ꓠꓽ ꓔ ꓥ ꓜꓽ ꓠꓴ ꓔꓯ ꓖꓶ ꓪꓴꓸ ꓡꓰ ꓟ ꓥ ꓮ ꓡꓲ ꓕꓲ ꓣꓳ ꓟ ꓔꓯ ꓡꓰ ꓠꓲ ꓠꓴ ꓪꓽ ꓠꓽ ꓠꓲ ꓞꓲ ꓐꓱ ꓜꓽ ꓢꓲ ꓪꓴꓽ ꓡ ꓟ ꓑꓶꓸ ꓓꓴ ꓠꓲ ꓠꓴ ꓪꓽ ꓤꓶꓻ ꓦꓬꓼ ꓠꓬꓲ ꓗꓪ ꓟꓽ ꓙꓵꓹ ꓫꓵꓽ ꓬꓲ ꓕꓽ ꓠꓽ ꓠꓲ ꓪꓴ-ꓢ ꓐꓯ ꓟꓳ ꓠꓽ ꓠꓲ ꓠꓴ ꓪꓽ ꓔꓯ ꓧꓶꓸ ꓕꓯ ꓘꓶꓽ ꓡ ꓥ꓿ ꓕꓱ ꓡꓱ ꓐꓯ ꓖꓶ꓿ ꓳꓸ ꓟ ꓑꓶꓸ ꓓꓴ ꓠꓲ ꓠꓴ ꓟ ꓫꓬꓹ ꓧꓪ ꓪꓴꓽ ꓕꓲ ꓥꓳ꓿ ꓣꓳ ꓐꓴ ꓕꓲ ꓣꓳ ꓡꓰ ꓕꓲ ꓣꓳ ꓬꓰ ꓔ ꓟ ꓮꓽ ꓙꓵ ꓠꓽ ꓠꓲ ꓡꓯꓽ ꓡꓯꓹ ꓟꓳ ꓡ ꓟ ꓑꓶꓸ ꓓꓴ ꓠꓴ ꓒꓲꓼ ꓓꓳ ꓠꓽ ꓔꓳꓸ ꓫꓬꓹ꓿ ꓳꓸ ꓟ ꓑꓶꓸ ꓓꓴ ꓠꓲ ꓠꓴ ꓔꓲ ꓖꓶ ꓔ ꓐꓯ ꓡꓰ ꓠꓲ ꓖꓳ ꓗꓪ ꓡꓯꓼ ꓫꓴ ꓟꓶ ꓣꓴ ꓠꓹ ꓟ ꓐꓱ ꓗꓪ ꓠꓴ ꓗꓹ ꓔꓲ ꓠꓴ ꓐꓱ ꓖꓶ ꓙꓽ ꓖꓶ ꓦ ꓥꓳ꓿ ꓠꓴ ꓖꓳ ꓗꓪ ꓔꓲ ꓖꓶ ꓟ ꓟꓵ ꓐꓰ ꓠꓴ ꓡꓯꓼ ꓫꓴ ꓧꓪ ꓟꓲꓽ ꓟ ꓬꓰ ꓦ ꓥꓳ ꓐꓯ ꓠꓲ ꓢꓴ ꓣꓴ ꓕꓽ ꓠꓴ ꓪꓴꓸ ꓥ ꓝꓴꓸ ꓢꓲ ꓡꓯꓼ ꓒꓯꓹ ꓓꓶꓽ ꓠ ꓗꓹ ꓡ ꓥ ꓠꓲ ꓠꓴ ꓟ ꓫꓬꓹ ꓧꓪ ꓐꓴ ꓠꓲꓹ ꓟꓲ ꓘꓳꓼ ꓪꓴꓸ ꓟ ꓗꓪ ꓕꓯ ꓔꓲ ꓐꓯ ꓩꓴ ꓡ ꓠꓲ ꓳꓸ ꓟ ꓑꓶꓸ ꓓꓴ ꓕꓲ ꓘꓳꓼ ꓡꓱꓸꓼ ꓗꓪ ꓠꓴ ꓔꓶ ꓙꓱꓽ ꓟꓽ ꓙꓳ ꓜꓴ ꓕꓽ ꓠꓲ ꓞꓳ ꓤ ꓠꓽ ꓠꓲ ꓕꓲ ꓣꓳ ꓟꓽ ꓙꓳ꓿ ꓢꓷꓸ ꓠꓲꓹ ꓢꓳ ꓢꓴ ꓥꓳ ꓐꓯ ꓡꓰ ꓔꓶ ꓙꓱꓽ ꓗꓪ ꓚꓳ ꓖꓰ ꓠꓬꓲ ꓫꓬꓹ꓿ ꓞꓳ ꓟꓳꓽ ꓕꓲ ꓣꓳ ꓐꓯ ꓡꓰ ꓔꓶ ꓙꓱꓽ ꓗꓪ ꓚꓳ ꓖꓰ ꓠꓬꓲ ꓫꓵꓽ ꓥ꓿ ꓪꓴ-ꓢ ꓟꓬꓱꓽ ꓬꓰ ꓢꓴ ꓕꓲ ꓣꓳ ꓐꓯ ꓖꓶ ꓠꓲ ꓞꓲ ꓠꓲꓹ ꓕꓲ ꓘꓳꓼ ꓟ ꓗꓪ ꓥꓪ ꓞꓳ ꓤ ꓔꓯ ꓮ ꓟꓬ ꓗꓪ ꓛꓲ ꓪꓴ-ꓢ ꓐꓯ ꓘꓶ ꓟꓸ ꓖꓶ ꓠ ꓔ ꓐꓯ ꓢꓲ ꓔꓶ ꓙꓱꓽ ꓮꓽ ꓘꓶꓸ ꓣꓳ ꓠꓬ꓿ ꓳꓸ ꓟ ꓑꓶꓸ ꓓꓴ ꓠꓲ ꓕꓲ ꓣꓳ ꓕꓲ ꓫꓵꓽ ꓕꓲ ꓣꓳ ꓕꓲ ꓫꓵꓽ ꓔꓶ ꓙꓱꓽ ꓠꓽ ꓠꓲ ꓖꓳ ꓡꓱ ꓙꓳ ꓫꓬꓹ꓿ ꓳꓸ ꓟ ꓑꓶꓸ ꓓꓴ ꓠꓲ ꓠꓴ ꓔꓶ ꓙꓱꓽ ꓕꓲ ꓟ ꓔꓯ ꓔꓶ ꓪꓽ ꓡꓰ ꓝꓲ꓿ ꓳꓸ ꓕꓽ ꓢꓸ ꓡꓰ ꓞꓲ ꓠꓲꓹ ꓕꓲ ꓘꓳꓼ ꓗꓪ ꓥ ꓪꓴ-ꓢ ꓟꓬꓱꓽ ꓬꓰ ꓠ ꓔ ꓠꓴ ꓮ ꓡꓲ ꓕꓲ ꓫꓵꓽ ꓟ ꓗꓪ ꓬꓰ ꓐꓯ꓿ ꓥ ꓡꓰ ꓕꓲ ꓫꓵꓽ ꓗꓪ ꓞꓳ ꓤ ꓐꓱ ꓶ ꓬꓰ ꓙ ꓖꓶ ꓐꓯ꓿ ꓟꓽ ꓥ ꓐꓯ ꓫꓱꓸ ꓖꓶ ꓟ ꓥ ꓠꓬ ꓗꓪ ꓛꓲ ꓫꓱꓸ ꓖꓶ ꓐꓯ꓿ ꓥ ꓠꓴ ꓞꓳ ꓟꓳꓽ ꓕꓲ ꓜꓴ ꓟ ꓮꓽ ꓗꓽ ꓘꓶꓸ ꓟꓽ ꓗꓽ ꓪ ꓬꓰ ꓞꓲ ꓠꓲꓹ ꓥ ꓗꓽ ꓓꓴ ꓥ ꓢꓲ ꓓꓴ ꓙ ꓠꓬꓹ ꓢ꓿ ꓠꓲ ꓠꓴ ꓟ ꓫꓬꓹ ꓧꓪ ꓐꓴ꓿ ꓳꓸ ꓟ ꓑꓶꓸ ꓓꓴ ꓠꓲ ꓕꓱ ꓟ ꓖꓶ ꓪꓴ-ꓢ ꓟꓲꓽ ꓥꓳ ꓔꓲ ꓙꓽ ꓟꓶ ꓠꓬ꓿ ꓳꓸ ꓟ ꓑꓶꓸ ꓓꓴ ꓠꓲ ꓟꓽ ꓥ ꓮꓽ ꓠꓲꓹ ꓫꓵ ꓠꓲꓹ ꓕꓽ ꓟꓽ ꓫꓱꓸ ꓖꓶ ꓪ ꓢꓴ ꓠꓽ ꓠꓲ 12023 ꓘꓳꓼ 2 ꓦ ꓟ 1 ꓠꓬꓲ ꓗꓪ ꓚꓳ ꓪꓴꓸ ꓔꓴ ꓢꓲ ꓠꓲ ꓫꓱꓸ ꓖꓶ ꓠꓴ ꓗꓪ ꓡꓯꓼ ꓫꓵ ꓢꓯꓼ ꓕꓵꓼ ꓡ꓿ ꓟꓸ ꓟꓲ ꓟꓽ ꓵ ꓪ ꓐꓯ ꓕꓽ ꓠꓽ ꓠꓲ ꓟꓸ ꓟꓲ ꓟꓽ ꓵ ꓪ ꓕꓽ ꓠꓽ ꓠꓲ ꓠꓲꓹ ꓟ ꓗꓹ ꓟꓽ ꓛꓵꓽ ꓠꓴ ꓦꓬꓼ ꓠꓬꓲ ꓟ ꓗꓪ ꓬꓰ ꓡꓯ꓿ ꓩꓰ-ꓢꓲ-ꓐꓴ ꓟꓽ ꓫꓴꓹ ꓪ ꓕꓽ ꓠꓽ ꓠꓲ ꓠꓬꓹ ꓓꓻ ꓢ ꓠꓲ ꓠꓴ ꓟ ꓫꓬꓹ ꓧꓪ ꓐꓴ꓿ ꓥ ꓠꓽ ꓠꓲ ꓮ ꓡꓲ ꓐꓯ ꓐꓯ ꓕꓽ ꓪꓰ-ꓩꓰ ꓤ ꓟ ꓠꓲꓹ ꓑꓸ ꓓꓳ ꓕꓽ ꓠꓽ ꓠꓲ ꓫꓴꓹ ꓓꓴ ꓟꓽ ꓙꓳ ꓥꓳ ꓢꓯ ꓪꓴꓸ ꓕꓽ ꓠꓽ ꓠꓲ ꓥ ꓠꓬꓲ ꓢ ꓠꓬꓲ ꓖꓶ ꓕꓲ ꓣꓳ ꓔꓯ ꓡꓰ ꓟꓽ ꓕꓱ ꓪ ꓗ ꓬꓰ ꓟꓽ ꓫꓴꓹ ꓪ ꓪꓴ-ꓢ ꓔꓯ ꓫꓸ ꓟꓴ ꓕꓲ ꓐꓯ ꓠꓬ꓿ ꓳ ꓑꓶꓸ ꓓꓴ ꓠꓲ ꓟꓽ ꓥ ꓤꓶꓻ ꓟ ꓦꓬꓼ ꓠꓬꓲ ꓟ ꓡꓯꓼ ꓫꓵ ꓡꓯꓼ ꓫꓵ ꓕꓲ ꓡꓰ ꓪꓴꓽ ꓡ ꓠꓬꓹ ꓕꓽ ꓠꓲ ꓠꓴ ꓢꓲ ꓒꓽ ꓠꓯꓸꓼ ꓗꓪ ꓟꓽ ꓪꓴꓽ ꓡ ꓢꓲ ꓠꓴ ꓮ ꓡꓲ ꓗꓪ ꓪꓴꓽ ꓡ ꓝꓲ ꓐꓯ ꓩꓰ-ꓢꓲ-ꓐꓴ ꓟ ꓫꓴꓹ ꓠꓬꓹ ꓐꓯ ꓦ ꓑꓸ ꓠꓴ ꓫꓴꓹ ꓠꓬꓹ ꓕꓲ ꓕꓳ ꓟ ꓠꓬ ꓟꓴꓽ ꓗꓪ ꓗꓪ ꓚꓴꓸ ꓘꓴ ꓡ ꓕꓽ ꓠꓴ ꓮ ꓠꓯ ꓖꓼ ꓟꓶ ꓖꓼ ꓟꓽ ꓟꓶ ꓖꓪ ꓥ ꓫꓵꓽ ꓔꓯꓹ ꓓꓴ ꓥ ꓢꓲ ꓙꓽ ꓖꓶ ꓠꓬ ꓢꓴ ꓡꓳꓹ ꓟ ꓡꓳꓹ ꓖꓳ ꓕꓽ ꓛꓲ ꓓꓴ ꓖꓳ ꓠꓬ ꓟꓽ ꓟꓶ ꓠꓲ ꓠꓴ ꓟ ꓫꓬꓹ ꓧꓪ ꓐꓴ꓿ ꓳ ꓟ ꓑꓶꓸ ꓓꓴ ꓠꓲ ꓐꓯ ꓠꓲꓹ ꓫꓸ ꓟ ꓕꓲ ꓡꓰ ꓥꓳ ꓠꓲ ꓠꓴ ꓟ ꓫꓬꓹ ꓧꓪ ꓐꓴ ꓡꓰ ꓮꓽ ꓟꓬꓹ ꓧꓪ ꓗꓪ ꓣꓳ ꓐꓴ ꓢꓴ ꓔꓯ ꓬꓰ ꓙ ꓟ ꓕꓯ ꓢ ꓠꓲ ꓘꓳ ꓣꓴ ꓮ ꓕꓯ ꓪ ꓡ ꓥ ꓢꓲ ꓪ ꓡ ꓥ ꓢꓲ ꓐꓯ ꓢꓲ ꓥ ꓪꓴ-ꓢ ꓟꓲꓽ ꓬꓰ ꓢꓴ ꓥ ꓠꓴ ꓜꓴ ꓠꓽ ꓠꓲ ꓕꓲ ꓔ ꓠꓴ ꓪꓽ ꓜꓴ ꓗꓷ ꓢꓯꓼ ꓕꓵꓼ ꓔ ꓢꓲ ꓟꓽ ꓥ ꓕꓽ ꓟꓽ ꓪ ꓡ ꓥꓳ ꓢꓯꓼ ꓖꓯ꓿ ꓠꓴ ꓪꓽ ꓜꓴ ꓠꓽ ꓠꓲ ꓐꓳ ꓠꓸ ꓪ ꓐꓯ ꓪ ꓥ ꓠꓴ ꓜꓴ ꓐꓳ ꓠꓸ ꓠꓽ ꓠꓬꓲ ꓠꓬꓲ ꓢꓲ ꓜꓳꓽ ꓫꓬꓼ ꓔꓲ ꓥꓳ ꓫꓬꓼ ꓠꓲ ꓟꓶ ꓥ ꓐꓳ ꓠꓸ ꓠꓬꓲ ꓪ ꓔꓯ ꓡꓳꓸ ꓠꓬꓹ ꓠꓽ ꓔ ꓠꓯ ꓟꓸ ꓒ ꓟꓸ ꓟ ꓐꓴ ꓥꓳ ꓡꓰ꓿ ꓳ ꓟꓽ ꓑꓶꓸ ꓓꓴ ꓠꓲ ꓠꓴ ꓪꓽ ꓠꓲ ꓖꓶ ꓡ ꓠꓴ ꓜꓽ ꓓꓴ ꓔꓯ ꓥ ꓠꓴ ꓜꓽ ꓦ ꓟ ꓑꓶꓸ ꓓꓴ ꓦꓯꓸ ꓠꓯ ꓪ ꓠꓬꓲ ꓥ ꓠꓴ ꓒꓲꓼ ꓠꓽ ꓔ ꓠꓲ ꓠꓴ ꓟ ꓫꓬꓹ ꓧꓪ ꓐꓴ ꓒꓲꓼ ꓓꓳ ꓡ ꓓꓴ ꓦꓬꓼ ꓠꓬꓲ ꓥ ꓠꓴ ꓜꓴ ꓫꓸ ꓙꓵ ꓡ ꓠꓴ ꓔꓯ ꓙꓬ ꓫꓸ ꓠꓬ ꓳ ꓟꓽ ꓑꓶꓸ ꓓꓴ ꓠꓲ ꓟꓽ ꓥ꓾ ꓥ ꓠꓴ ꓡꓰ ꓠꓲ ꓠꓴ ꓪꓽ ꓠꓲ ꓬꓲꓻ ꓙ ꓦ ꓠ ꓒꓴ ꓤ ꓫꓵ ꓤ ꓜꓽ ꓢꓲ ꓠꓲ ꓪꓴ-ꓢ ꓟꓲꓽ ꓬꓰ ꓠꓬꓹ ꓟ ꓑꓶꓸ ꓓꓴ ꓠꓲ ꓥ ꓠꓴ ꓬꓰ ꓓꓴ ꓟ ꓮꓽ ꓙꓵ ꓗꓪ ꓠꓴ ꓪꓽ ꓜꓴ ꓔ ꓠꓬ ꓮꓽ ꓟꓲ ꓫꓵ ꓥ ꓪꓽ ꓙꓵ ꓛꓲ ꓕꓽ ꓖꓳ ꓡꓱ ꓔꓲ ꓟꓯꓼ ꓪ ꓕꓯ ꓮ ꓟꓸ ꓟ ꓠꓴ ꓠꓴ ꓮ ꓡꓲ ꓔꓲ ꓔꓲ ꓢꓲꓽ ꓢ ꓟꓸ ꓟꓲ ꓟꓸ ꓡ ꓢ ꓥ ꓠꓴ ꓟꓽ ꓑ ꓙꓽ ꓠꓬꓲ ꓢ ꓟꓽ ꓬꓲ ꓪꓽ ꓗꓷ ꓗꓹ ꓛꓲ ꓠꓲ ꓠꓴ ꓟ ꓫꓬꓹ ꓧꓪ ꓐꓴ꓿ ꓳ ꓟꓽ ꓑꓶꓸ ꓓꓴ ꓠꓲ ꓟꓽ ꓥ꓿ ꓬꓲ-ꓩꓴ-ꓢꓳ ꓕꓳ 4 ꓕꓱ 28 ꓝꓲ ꓗꓪ ꓣꓱꓽ ꓟ ꓡꓳ ꓢꓴ ꓔꓯ ꓖꓶ ꓓꓴ ꓙꓳ ꓠꓹ ꓟ ꓢꓯꓼ ꓕꓵꓼ ꓢꓲ ꓚꓲ ꓛꓬ ꓡꓯꓼ ꓒꓯꓹ ꓡꓰ ꓙꓽ ꓟ ꓟꓬꓱꓽ ꓬꓰ ꓕꓱ ꓣꓱꓽ ꓟ ꓡꓳ ꓢꓴ ꓔꓯ ꓖꓶ ꓠꓹ ꓟ ꓐꓱ ꓶ ꓢꓯꓼ ꓕꓵꓼ ꓙꓳ꓿ ꓪꓴꓸ ꓔ ꓠꓽ ꓠꓲ ꓟꓽ ꓚꓲ ꓛꓬ ꓡꓯꓼ ꓒꓯꓹ ꓡꓰ ꓟꓲꓽ ꓬꓰ ꓥꓳ ꓠꓲꓹ ꓟꓬ ꓥ ꓠꓴ ꓟꓬꓽ ꓫꓬ ꓟꓽ ꓬꓰ ꓣꓳ ꓫꓬ ꓠꓯ ꓕꓱ ꓠꓬꓲ ꓡꓯ ꓠꓬꓲ ꓡꓯ ꓠꓬꓲ ꓡꓯ ꓕꓲ ꓡꓯꓼ ꓒꓯꓹ ꓡꓱ ꓡꓱ ꓬꓰ ꓠꓬ ꓓꓴ ꓠꓲ ꓥ ꓠꓴ ꓟꓲꓽ ꓬꓰ ꓠꓬꓲ ꓫꓵ ꓔꓲ ꓥꓳ ꓐꓯ ꓓꓴ ꓟ ꓟꓽ ꓥ꓿ ꓪꓴꓸ ꓟ ꓑꓶꓸ ꓓꓴ ꓠꓲ ꓠꓴ ꓟ ꓫꓬꓹ ꓧꓪ ꓐꓴ ꓣꓱꓽ ꓟ ꓡꓳ ꓢꓴ ꓔꓯ ꓖꓶ ꓓꓴ ꓙꓳ ꓠꓹ ꓟ ꓐꓱ ꓶ ꓢꓯꓼ ꓕꓵꓼ ꓠ ꓔ ꓐꓯ꓿ ꓪꓴꓸ ꓔ ꓠꓽ ꓠꓲ ꓬꓲ ꓖꓶ ꓡꓯꓼ ꓒꓯꓹ ꓙꓳ ꓬꓲ ꓖꓶ ꓛꓲ ꓒꓯꓹ ꓙꓳ ꓟ ꓑꓶꓸ ꓓꓴ ꓥ ꓠꓴ ꓮꓸ ꓫꓵ ꓪꓴꓸ ꓠꓬꓲ ꓖꓶ ꓙꓳ ꓐꓯ꓿ ꓮꓽ ꓟꓬꓹ ꓧꓪ ꓗꓪ ꓣꓳ ꓐꓴ ꓡꓰ ꓓꓵꓽ ꓙꓽ ꓓꓴ ꓙꓳ ꓥ ꓪꓽ ꓒꓵꓽ ꓔꓯ ꓢꓪꓽ ꓠꓬꓲ ꓢꓲ ꓢꓴ ꓔꓯ ꓬꓰ ꓙ ꓥꓳ ꓐꓯ ꓠꓽ ꓠꓲ ꓥ ꓖꓶ ꓟꓽ ꓐ ꓡ꓿ ꓮꓸ ꓫꓵ ꓪꓴꓸ ꓠꓬ ꓐꓯ ꓥ ꓪꓽ ꓒꓵꓽ ꓟꓯꓹ ꓟꓽ ꓪ ꓟ ꓑꓶꓸ ꓓꓴ ꓠꓲ ꓠꓲꓸ ꓟꓲ ꓠꓲ ꓠꓴ ꓟ ꓫꓬꓹ ꓧꓪ ꓐꓴ ꓕꓲ ꓥꓳ ꓠꓴ ꓪꓽ ꓙꓳ ꓮꓽ ꓙꓵ ꓟ ꓖꓶ ꓕꓲ ꓡꓰ ꓔꓲ ꓥ ꓪ꓿ ꓪꓽ ꓒꓵꓽ ꓙꓽ ꓢꓲ ꓠꓽ ꓠꓲ ꓕꓲ ꓔꓲ ꓔ ꓣꓳ ꓪꓽ ꓒꓵꓽ ꓕꓲ ꓠꓬꓲ ꓪꓽ ꓒꓵꓽ ꓟ ꓔꓱꓼ ꓗꓷ ꓥꓳ ꓐꓯ ꓠꓬ ꓮꓽ ꓟꓯꓹ ꓟꓽ ꓪ ꓟ ꓑꓶꓸ ꓓꓴ ꓕꓲ ꓠꓬꓲ ꓪꓽ ꓒꓵꓽ ꓟ ꓕꓯꓽ ꓢꓲ ꓢꓴ ꓔꓯ ꓥꓪ ꓦꓬ ꓕꓲ ꓔꓴ ꓖꓶ ꓠ ꓗꓹ ꓕꓽ ꓠꓽ ꓠꓲ ꓙꓽ ꓖꓪ ꓓꓴ ꓠꓲ ꓟ ꓣꓳ ꓡ ꓥꓳ ꓡꓰ꓿ ꓳ ꓟ ꓑꓶꓸ ꓓꓴ ꓠꓲ ꓥ ꓕꓱ ꓟ ꓔꓯ ꓖꓶ ꓗꓷ ꓥꓳ ꓐꓯ ꓠꓽ ꓠꓲ ꓟꓲ ꓟꓬ ꓥ ꓖ ꓣꓱꓽ ꓓꓴ ꓟꓽ ꓙꓳ ꓣꓳ ꓡꓰ ꓖꓯ ꓮꓽ ꓟꓬꓹ ꓧꓪ ꓗꓪ ꓓꓵꓽ ꓙꓽ ꓟꓶ ꓪꓴꓸ ꓡꓰ ꓡ ꓐꓯ ꓖꓶ ꓠꓲ ꓕꓲ ꓐꓯ ꓣꓱꓽ ꓟꓽ ꓡꓳꓽ ꓢꓴ ꓔꓯ ꓖꓶ ꓓꓴ ꓙꓳ ꓠꓹ ꓟ ꓢꓯꓼ ꓕꓵꓼ ꓕꓲ ꓐꓯ꓿ ꓳ ꓟ ꓑꓶꓸ ꓓꓴ ꓠꓲ ꓣꓱꓽ ꓟꓽ ꓡꓳꓽ ꓢꓴ ꓐꓯ ꓕꓽ ꓠꓽ ꓠꓲ ꓟꓲ ꓠꓯ ꓗꓪ ꓫꓸ ꓔꓬ ꓢꓴ ꓡꓰ ꓕꓽ ꓐꓯ ꓢꓲ ꓦ ꓠꓯꓸꓼ ꓗꓪ ꓣꓱꓽ ꓟꓽ ꓡꓳꓽ ꓢꓴ ꓞꓳ ꓤ ꓮꓸ ꓫꓵ ꓐꓯ ꓖꓴ ꓟꓽ ꓓ ꓠꓲ ꓠꓴ ꓟ ꓫꓬꓹ ꓧꓪ ꓐꓴ ꓥꓪ ꓪꓽ ꓘꓴ ꓠꓬ ꓔꓲ ꓟꓬꓽ ꓡꓰ ꓟ ꓑꓶꓸ ꓓꓴ ꓐꓯ ꓪ ꓡꓰ ꓔꓲ ꓟꓽ ꓥ ꓥ ꓟꓽ ꓥ꓿ ꓪꓴꓸ ꓕꓽ ꓮ ꓡꓲ ꓐꓯ ꓐꓯ ꓕꓽ ꓠꓽ ꓠꓲ ꓦ ꓠꓯꓸꓼ ꓗꓪ ꓣꓱꓽ ꓟꓽ ꓡꓳꓽ ꓢꓴ ꓕꓱ ꓡꓱ ꓐꓯ ꓡꓯ꓿ ꓧꓪꓽ ꓖꓳ ꓓꓱ ꓗꓪ ꓠꓽ ꓠꓲ ꓠꓴ ꓥ ꓟꓲꓽ ꓬꓰ ꓟ ꓑꓶꓸ ꓓꓴ ꓠꓲ ꓖꓶ ꓟꓽ ꓬꓰ ꓐꓯ ꓡꓯ ꓟꓽ ꓥ꓿ ꓪꓴꓸ ꓡꓰ ꓡ ꓐꓯ ꓖꓶ ꓠꓲ ꓦ ꓠꓯꓸꓼ ꓗꓪ ꓣꓱꓽ ꓟꓽ ꓬꓯꓼ ꓢꓴ ꓣꓳ ꓦ ꓗꓪ ꓦ ꓡꓱ ꓔꓬ ꓢꓴ ꓕꓲ ꓣꓳ ꓕꓲ ꓧꓪꓹ ꓧꓪ ꓠꓽ ꓠꓲ ꓣꓳ ꓘꓴ ꓜꓲ ꓞꓳ ꓠꓽ ꓠꓲ ꓮꓽ ꓘꓶꓸ ꓟꓲꓽ ꓬꓰ ꓔꓬ ꓕꓱ ꓟ ꓥ ꓮꓽ ꓘꓶꓸ ꓚꓲ ꓛꓬ ꓡꓯꓼ ꓒꓯꓹ ꓡꓰ ꓙꓲˍ ꓟ ꓟꓲꓽ ꓬꓰ ꓢꓲ ꓠꓲ ꓢꓴ ꓔꓯ ꓔꓲ ꓶ ꓫꓵꓽ ꓢꓴ ꓔꓯ ꓬꓰ ꓙ ꓫꓵꓽ ꓮꓽ ꓘꓶꓸ ꓙꓳˍ ꓥꓳ ꓡꓰ꓿ ꓥ ꓠꓴ ꓤ ꓟꓶ ꓤ ꓓꓴ ꓡꓯꓽ ꓧꓪ ꓠꓴ ꓠꓸ ꓒꓵꓽ ꓒ ꓔꓲ ꓡ ꓟ ꓠꓽ ꓠꓬꓲ ꓟꓳꓸ ꓠꓴ ꓩ ꓗꓹ ꓠꓴ ꓬꓲ ꓧꓶꓽ ꓕꓲ ꓞꓳ ꓠꓯꓸ ꓖꓯ ꓪꓴꓸ ꓡꓰ ꓬꓰ ꓢꓲ ꓠꓲ ꓕꓱ ꓡꓱ ꓢꓯꓼ ꓕꓵꓼ ꓟ ꓟꓬꓽ ꓙꓵꓽ ꓟ ꓖꓶ ꓠꓲ ꓟꓽ ꓥ꓿ ꓢꓴ ꓔꓯ ꓬꓲꓻ ꓙ ꓓꓴ ꓙꓳ ꓠꓹ ꓟ ꓐꓱ ꓶ ꓢꓯꓼ ꓕꓵꓼ ꓫꓵꓽ ꓥ ꓐꓯ ꓓꓴ ꓟ ꓠꓽ ꓕꓱ ꓡꓱ ꓥꓳ ꓠꓲꓹ ꓠꓴ ꓟ ꓫꓬꓹ ꓧꓪ ꓐꓴ ꓠꓲꓹ ꓟ ꓕꓽ ꓙꓬ ꓡꓰ ꓝꓲ ꓡꓯꓼ ꓫꓵ ꓢꓯꓼ ꓕꓵꓼ ꓔꓯ ꓡꓯ ꓐꓯ ꓓꓴ ꓟ ꓳ ꓟ ꓡꓰ ꓐꓰ ꓕꓲ ꓡꓰ ꓟ ꓥ ꓕꓱ ꓡꓱ ꓢꓯꓼ ꓕꓵꓼ ꓢꓲ ꓠꓲ ꓖꓳ ꓗꓪ ꓕꓲ ꓣꓳ ꓟ ꓦꓰꓼ ꓟ ꓘꓶꓽ ꓠ ꓔꓳꓸ ꓙꓳ ꓣꓱꓽ ꓟ ꓡꓳꓻ ꓙꓳ ꓬꓲ ꓮꓽ ꓘꓶꓸ ꓫꓸ ꓔ ꓙꓳ ꓐꓯ ꓕꓽ ꓠꓲ ꓕꓱ ꓡꓱ ꓬꓲꓻ ꓙ ꓪ ꓠꓴ ꓕꓱ ꓟ ꓙꓲ ꓟ ꓠꓽ ꓠꓲ ꓣꓱꓽ ꓟ ꓡꓳ ꓢꓴ ꓔꓯ ꓬꓲꓻ ꓙꓳ ꓫꓬꓹ ꓟ ꓕꓱ ꓟ ꓙꓲ ꓟ ꓟꓬꓱꓽ ꓣꓱꓽ ꓫꓬꓹ ꓠꓲ ꓠꓴ ꓟ ꓫꓬꓹ ꓧꓪ ꓐꓴ ꓳ ꓟ ꓑꓶꓸ ꓓꓴ ꓠꓲ ꓟꓶ ꓥ ꓤ ꓑꓸ ꓤ ꓡꓰ ꓬꓰ ꓓꓴ ꓟꓲꓽ ꓙꓳ꓾ ꓤ ꓟꓶ ꓤ ꓡꓰ ꓬꓰ ꓓꓴ ꓟꓲꓽ ꓙꓳ꓾ ꓠꓲꓹ ꓟ ꓕꓽ ꓙꓬ ꓡꓰ ꓝꓲ ꓟꓳꓻ ꓖꓪ ꓗꓴꓸ ꓞꓲ ꓕꓲ ꓕꓱ ꓞꓲ ꓞꓳ ꓝꓲ ꓗꓪ ꓥꓪ ꓡꓰ ꓠꓴ ꓔꓯ ꓤꓲ ꓫꓵˍ ꓟ ꓡꓰ ꓠꓲꓹ ꓘꓪ ꓫꓵ ꓡꓰ ꓝꓲˍ ꓥꓳ꓿ ꓥꓪ ꓚꓬꓴˍ ꓟ ꓣꓱꓽ ꓛꓰˍ ꓟꓲ ꓬꓲ ꓔꓯ ꓟꓳꓸ ꓖꓶˍ ꓥꓳ ꓕꓱ ꓡꓱ ꓐꓯˍ꓿ ꓮ ꓡꓲ ꓐꓯ ꓐꓯ ꓔ ꓠꓲ ꓥꓪ ꓡꓰ ꓠꓴ ꓔꓯ ꓤꓲ ꓫꓵˍ ꓟ ꓡꓰ ꓠꓲꓹ ꓘꓪ ꓫꓵ ꓡꓰ ꓝꓲˍ ꓙꓳ꓿ ꓠꓲꓸ ꓟꓲ ꓕꓲ ꓕꓲ ꓑ ꓟ ꓠꓯ ꓠꓯ ꓣꓳ ꓤꓲ ꓫꓵ ꓟꓯꓻ ꓫꓵ ꓠꓲ ꓟꓲ ꓠꓯ ꓕꓱ ꓟ ꓗꓪ ꓢꓯꓸ ꓔꓬ ꓪ ꓠꓴ ꓕꓱ ꓟ ꓔꓯ ꓠꓴ ꓠꓲꓹ ꓘꓪ ꓟꓽ ꓫꓵˍ ꓮ ꓧꓪꓸ ꓔ ꓣꓳ ꓠꓲ ꓤꓲ ꓟꓽ ꓫꓵ ꓥꓳ ꓐꓯ ꓐꓯ ꓕꓽ ꓠꓲ ꓮ ꓟ ꓤ ꓘꓶꓻ ꓗꓪ ꓡꓰ ꓫꓵꓻ ꓢꓴ ꓐꓯ ꓖꓴ ꓟꓽ ꓓ꓿ ꓕꓲ ꓘꓳꓼ ꓠꓬꓲꓽ ꓘꓳꓼ ꓜꓳ ꓡ ꓕꓽ ꓫꓵꓻ ꓢꓴ ꓐꓯ ꓖꓴ ꓟꓽ ꓓ꓿ ꓕꓱ ꓡꓱ ꓜꓳꓽ ꓫꓬꓼ ꓟ ꓳ ꓡꓲ ꓡ ꓐꓯ ꓖꓶ ꓠꓲ ꓣꓳ ꓐꓴ ꓔꓯ ꓤꓲ ꓫꓵ ꓟꓯꓻ ꓫꓵ ꓝꓲ ꓢꓲ ꓠꓲ ꓬꓲ ꓚꓬꓴˍ ꓟ ꓣꓱꓽ ꓛꓰ ꓣꓳ ꓐꓴ ꓔꓯ ꓟꓳꓸ ꓖꓶ ꓡ ꓟ ꓑꓶꓸ ꓓꓴ ꓠꓲꓹ ꓘꓪ ꓫꓵ ꓓꓴ ꓟꓽ ꓙꓳ ꓖꓶ꓿ ꓮ ꓬꓲ ꓓ-ꓪꓵ ꓡꓰ ꓫꓱꓸ ꓖꓶˍ ꓟ ꓟꓴꓽ ꓖꓪ ꓕꓱ ꓟ ꓔꓯ ꓥ ꓕꓽ ꓗꓪ ꓡꓰ ꓠꓲꓹ ꓘꓪ ꓫꓵ ꓐꓴ ꓠꓴ ꓪꓽ ꓙꓳˍ ꓡꓰ ꓓ-ꓪꓵ ꓟꓴꓽ ꓖꓪ ꓥꓳ ꓙꓱ ꓕꓳ ꓶ ꓤ ꓵ ꓗꓹ ꓤ ꓠꓴ ꓬꓲ-ꓢ-ꓬ ꓕꓳ ꓶ ꓤ ꓥꓳ ꓡꓰ ꓬꓲ-ꓡꓲ-ꓟꓲ ꓕꓳ ꓶ ꓤ ꓟꓷꓽ ꓠꓷꓹ ꓝꓸ ꓘꓶꓽ ꓤ ꓕꓲ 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 ꓟꓳꓸ ꓖꓶ ꓓꓴ ꓤ ꓵ ꓕꓽ ꓠꓽ ꓓꓰꓽ ꓠꓲꓹ ꓘꓪ ꓫꓵ ꓫꓬ ꓟ ꓳ ꓟ ꓑꓶꓸ ꓓꓴ ꓠꓲ ꓮꓽ ꓟꓲ ꓫꓵ ꓟꓲ ꓕꓽ ꓕꓲ ꓗꓪ ꓟꓸ ꓟ ꓮꓽ ꓛꓬꓹ ꓣꓱꓽ ꓛꓰ ꓠꓲ ꓐꓯ ꓪ ꓡꓰ ꓕꓲ ꓕꓲ ꓘꓳ ꓟ ꓘꓶꓽ ꓫꓵꓽ ꓡꓱ ꓘꓶꓽ ꓫꓵꓽ ꓡꓱ ꓟꓽ ꓐꓯ ꓘꓶꓽ ꓫꓵꓽ ꓫꓵꓽ ꓮ ꓟꓬ ꓧꓶꓸ ꓵ ꓓꓳ ꓪ ꓐꓯ ꓕꓽ ꓞꓳ ꓤ ꓡꓯꓼ ꓒꓯꓹ ꓛꓲ ꓢꓴ ꓟꓽ ꓠꓬ ꓕꓲ ꓐꓱ ꓶ ꓶ ꓟꓽ ꓛꓱꓼ ꓠꓯ ꓥ ꓡꓰ ꓔ ꓫꓵꓽ ꓟꓽ ꓛꓱꓼ ꓡ ꓠꓯ ꓥꓳ ꓡꓰ꓿ ꓪꓴꓸ ꓡꓰ ꓡ ꓐꓯ ꓖꓶ ꓠꓲ ꓟꓽ ꓛꓱꓼ ꓢꓴ ꓮꓽ ꓘꓶꓸ ꓙꓳ꓿ ꓪꓴꓸ ꓡꓰ ꓡ ꓐꓯ ꓖꓶ ꓠꓲ ꓪꓴ-ꓢ ꓐꓯ ꓘꓶꓽ ꓔꓯ ꓠꓽ ꓠꓲ ꓮ ꓕꓽ ꓟꓶ ꓕꓽ ꓖꓪꓽ ꓠꓬꓲ ꓓꓵꓽ ꓙ ꓠꓬꓲ ꓵ ꓠꓬꓲ ꓬꓰ ꓠꓬ ꓕꓽ ꓢꓲ ꓠꓲ ꓮꓽ ꓟꓬꓹ ꓧꓪ ꓗꓪ ꓕꓱ ꓡꓱ ꓬꓰ ꓠꓲ ꓠꓴ ꓟ ꓫꓬꓹ ꓧꓪ ꓐꓴ ꓮ ꓡꓲ ꓔ ꓐꓯ ꓕꓽ ꓠꓲ ꓟꓶ ꓘꓶꓽ ꓙꓵꓹ ꓛꓲ ꓡ ꓕꓽ ꓠꓽ ꓠꓲ ꓥ ꓠꓴ ꓕꓲ ꓦꓲ ꓬꓲ ꓚꓬꓹ ꓓꓴ ꓟ ꓠꓲ ꓤ ꓠꓱ ꓤ ꓟ ꓔꓯ ꓠꓴ ꓕꓲ ꓝꓲꓸ ꓥ ꓕꓲ ꓝꓲꓸ ꓪꓴꓸ ꓡꓰ ꓠꓯꓸ ꓗꓷ ꓟꓽ ꓥ꓿ ꓪꓴꓸ ꓡꓰ ꓕꓱ ꓡꓰ ꓵ ꓢ ꓕꓽ ꓟꓶ ꓕꓽ ꓕꓲ ꓵ ꓟ ꓦꓬꓼ ꓠꓬꓲ ꓮꓽ ꓟꓬꓹ ꓙꓳ꓿ ꓤ ꓠꓱ ꓤ ꓐꓴ ꓡꓰ ꓠꓲ ꓬꓲ ꓚꓰ ꓪꓴꓸ ꓕꓳ ꓶ ꓚꓳ ꓟꓳꓸ ꓖꓶ ꓓꓴ ꓕꓳ ꓶ ꓠꓽ ꓠꓲ ꓮꓽ ꓟꓬꓹ ꓮꓽ ꓟꓬꓹ ꓧꓪ ꓙꓳ ꓵ ꓦ ꓬꓲ ꓪꓽ ꓖꓶ ꓠꓲ ꓪꓴꓸ ꓡꓰ ꓬꓲ ꓬꓲ ꓢꓲ ꓔꓯ ꓟꓽ ꓢꓷꓸ ꓧꓪ ꓠꓯ ꓠꓯꓸ ꓖꓯ꓿ ꓪꓴꓸ ꓐꓯ ꓖꓶ ꓕꓱ ꓡꓱ ꓡꓯꓼ ꓫꓵ ꓡꓯꓼ ꓫꓵ ꓵ ꓚꓬꓹ ꓬꓲ ꓡ ꓕꓽ ꓠꓽ ꓠꓲ ꓪꓴ-ꓢ ꓐꓯ ꓘꓶ ꓔꓯ ꓟꓽ ꓵ ꓣꓳ ꓕꓲ ꓦꓬꓼ ꓟ ꓗꓹ ꓟꓽ ꓛꓵꓽ ꓕꓲ ꓕꓲ ꓗ ꓡꓳ ꓫꓬꓼ ꓠꓲ ꓠꓴ ꓟ ꓫꓬꓹ ꓧꓪ ꓐꓴ ꓟꓽ ꓑꓶꓸ ꓓꓴ ꓣꓳ ꓟ ꓦꓬꓼ ꓠꓬꓲ ꓗꓪ ꓡꓰ ꓣꓳ ꓤ ꓠꓱ ꓤ ꓐꓴ ꓔꓯ ꓪꓴ-ꓢ ꓐꓯ ꓘꓶ ꓵ ꓟꓸ ꓖꓶ ꓠꓴ ꓟ ꓖꓶ ꓡꓯꓼ ꓫꓵ ꓬꓰ ꓝꓲ꓿ ꓮꓸ ꓫꓵ ꓪꓴꓸ ꓠꓬ ꓐꓯ ꓠꓬ ꓣꓳ ꓐꓴ ꓤꓶꓻ ꓔꓯ ꓫꓵꓻ ꓡ ꓝꓲ ꓢꓲ ꓠꓲꓹ ꓘꓪ ꓫꓵ ꓝꓲ ꓟ ꓡꓰ ꓐꓰ ꓣꓳ ꓐꓴ ꓤ ꓫꓵꓸ ꓤ ꓠꓱ ꓐꓴ ꓔꓯ ꓥ ꓟꓲ ꓤꓶꓻ ꓫꓵ ꓟ ꓠꓯꓸꓼ ꓗꓪ ꓔꓬ ꓪ ꓠꓹ ꓟ ꓐꓱ ꓶ ꓠꓽ ꓠꓲ ꓪꓴ-ꓢ ꓙ ꓖꓴ ꓔꓯ ꓡꓲꓽ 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 ꓣꓳ ꓐꓴ ꓕꓱ ꓡꓱ ꓟꓸ ꓖꓶ ꓠ ꓔ ꓥ ꓐꓯ ꓓꓴ ꓟ ꓟꓶ ꓥ꓿ ꓕꓲ ꓠꓬꓲ ꓦꓬꓼ ꓟ ꓠꓽ ꓠꓴ ꓩꓰ-ꓢꓲ-ꓐꓴ ꓟ ꓗꓪ ꓒ ꓫꓴꓽ ꓗꓷ ꓕꓽ ꓓꓳ ꓡ ꓗꓹ ꓠꓴ ꓕꓽ ꓮꓸ ꓫꓵ ꓡꓰ ꓚꓬꓹ ꓟꓽ ꓠ ꓮ ꓠꓯ ꓮ ꓡꓲ ꓟ ꓔꓯ ꓛꓳꓽ ꓓꓴ ꓚ ꓠꓽ ꓮ ꓡꓲ ꓟ ꓔꓯ ꓛꓳꓽ ꓓꓴ ꓚ ꓟꓽ ꓠ ꓕꓯ ꓦꓬꓼ ꓬꓲꓼ ꓟꓶ ꓡꓰ ꓟꓽ ꓕꓳ ꓫꓵꓽ ꓦꓬꓼ ꓠꓬꓲ ꓡꓰ ꓐꓯ ꓖꓴ ꓠꓽ ꓕꓲ ꓔꓲ ꓔ ꓚꓰꓼ ꓬꓲ ꓓꓳꓽ ꓟ ꓔꓯ ꓠ ꓠꓹ ꓥꓳ ꓐꓯ ꓠꓽ ꓠꓲ ꓬꓲ ꓟꓶ ꓪꓴꓸ ꓝꓴꓸ ꓡꓰ ꓟꓽ ꓕꓳ ꓡ ꓠꓲꓹ ꓟ ꓫꓸ ꓠꓲ ꓥ ꓐꓯ ꓕꓲ ꓗꓪ ꓙꓲ ꓙꓬ ꓔ ꓠꓬ ꓠꓴ ꓬꓲ ꓪꓽ ꓙꓳ ꓙꓲ ꓙꓬ ꓟꓽ ꓔ ꓠꓬ ꓐꓷ ꓡꓰ ꓐꓯ ꓠꓲ ꓟꓽ ꓥ꓿ ꓪꓴꓸ ꓡꓰ ꓮꓽ ꓟꓬꓹ ꓫꓵꓽ ꓗꓪ ꓓꓵꓽ ꓙꓽ ꓠꓬꓲ ꓕꓽ ꓠꓽ ꓠꓲ ꓠꓲꓹ ꓘꓪ ꓫꓵ ꓓꓴ ꓟꓽ ꓙꓳ ꓕꓲ ꓔ꓿ ꓪꓴꓸ ꓐꓯ ꓖꓶ ꓠꓲ ꓥꓪ ꓡꓰ ꓬꓲ ꓔꓯ ꓤꓶꓻ ꓫꓵˍ ꓟ ꓡꓰ ꓠꓲꓹ ꓘꓪ ꓫꓵ ꓡꓰ ꓝꓲˍ ꓥꓳ꓾ ꓥꓪ ꓚꓬꓴˍ ꓟ ꓣꓱꓽ ꓛꓰˍ ꓟꓲ ꓬꓲ ꓔꓯ ꓟꓳꓸ ꓖꓶˍ ꓥꓳ ꓕꓲ ꓐꓯˍ꓿ ꓪꓴꓸ ꓟ ꓑꓶꓸ ꓓꓴ ꓠꓲ ꓟꓴꓽ ꓗꓪ 23 ꓕꓱ 1 ꓝꓲꓸ ꓗꓪ ꓡꓰ ꓐꓯˍ ꓬꓲꓻ ꓧꓳꓽ ꓧꓪꓽ ꓠꓬ ꓣꓳ ꓡꓳꓸ ꓒꓴˍ ꓡꓰ ꓐꓰ ꓥꓪ ꓔꓯ ꓡꓳꓸ ꓙꓳˍ ꓢꓴ ꓥ ꓡꓳ꓿ ꓥꓪ ꓠꓬ ꓮꓸ ꓫꓵ ꓗꓪˍ ꓟꓲ ꓟꓽ ꓡꓳꓼ ꓟꓽ ꓗꓷ ꓡꓰ ꓠꓲꓹ ꓠꓴ ꓟ ꓫꓬꓹ ꓧꓪ ꓪꓴꓽ ꓞꓳ ꓐꓳ ꓞꓳ ꓬꓲꓼ ꓐꓯ ꓠꓴ ꓠꓽ ꓠꓲ ꓕꓱ ꓟ ꓔꓯ ꓐꓱ ꓫꓬꓼ ꓟꓽ ꓥ꓿ ꓮꓸ ꓫꓵ ꓡꓰ ꓟꓽ ꓡꓳꓼ ꓟꓽ ꓗꓷ ꓡꓰ ꓕꓲ ꓐꓯ ꓠꓲꓹ ꓟꓲ ꓟꓽ ꓡꓳꓼ ꓟꓽ ꓗꓷ ꓡꓰ ꓠꓲ ꓠꓴ ꓟ ꓫꓬꓹ ꓧꓪ ꓪꓴꓽ ꓡꓰ ꓜꓻ ꓒꓴ ꓗꓷ ꓗꓪ ꓮꓽ ꓡ ꓜꓽ ꓖꓴ ꓣꓳ ꓟꓽ ꓐꓯ ꓕꓽ ꓕꓲ ꓟꓳꓻ ꓠꓴ ꓗꓷ ꓓꓴ ꓙꓳ ꓮꓸ ꓫꓵ ꓪꓴꓸ ꓠꓬꓲ ꓥ꓿ ꓣꓳ ꓐꓴ ꓔꓯ ꓡꓳꓸ ꓜꓲˍ ꓖꓶ ꓔꓬ ꓟ ꓑꓶꓸ ꓓꓴ ꓠꓲ ꓧꓪꓽ ꓞꓶꓻ ꓟ ꓟꓽ ꓙꓳ ꓬꓰ ꓕꓽ ꓧꓪꓽ ꓞꓶꓻ ꓡ ꓠꓹ ꓟ ꓬꓲꓻ ꓪꓴꓻ ꓗꓪ ꓐꓲ ꓡ ꓠꓹ ꓟ ꓐꓱ ꓪꓴ-ꓢ ꓠꓲ ꓜꓽ ꓖꓶ ꓖꓶ ꓠꓲ ꓠꓴ ꓟ ꓫꓬꓹ ꓧꓪ ꓐꓴ꓿ ꓪꓴꓸ ꓟ ꓑꓶꓸ ꓓꓴ ꓠꓴ ꓪꓽ ꓟꓸ ꓒ ꓟꓸ ꓪ ꓪꓴ ꓔꓯ ꓖꓶ ꓡ ꓠꓯ ꓥ ꓠꓴ ꓔꓯ ꓖꓶ ꓢꓴˍ ꓟꓽ ꓠꓬ ꓕꓽ ꓓꓵꓽ ꓙꓽ ꓟꓶ ꓠꓲ ꓠꓴ ꓟ ꓫꓬꓹ ꓧꓪ ꓐꓴ꓿ ꓬꓲ ꓒꓳꓹ ꓒꓳꓹ ꓗꓪ ꓪꓴ-ꓢ ꓠꓲ ꓔꓲ ꓟꓲꓽ ꓬꓰ ꓡꓳ ꓫꓬꓹ ꓐꓯ ꓠꓯ ꓖꓶ ꓟꓽ ꓥ꓿ ꓠꓴ ꓜꓽ ꓠꓹ ꓟ ꓐꓱ ꓬꓲ ꓒꓳꓹ ꓒꓳꓹ ꓗꓪ ꓪꓴ-ꓢ ꓠꓲ ꓔꓲ ꓪꓴꓸ ꓡꓰ ꓜꓽ ꓖꓶ ꓖꓳ ꓫꓬꓹ꓿ ꓪꓴꓸ ꓟ ꓑꓶꓸ ꓓꓴ ꓠꓲ ꓟꓽ ꓡꓳꓼ ꓟꓽ ꓗꓷ ꓡꓰ ꓝꓲ ꓙꓳ ꓥ꓿ ꓮ ꓡꓲ ꓐꓯ ꓡꓰ ꓠꓴ ꓪꓽ ꓔꓯ ꓡꓳꓼ ꓡꓰ ꓝꓲˍ ꓥ꓿ ꓢꓴ ꓖꓶ ꓐꓲ ꓡ ꓢꓲ ꓠꓴ ꓪꓽ ꓔꓯ ꓢꓴ ꓔꓯ ꓖꓶ ꓠꓹ ꓟ ꓐꓱ ꓡꓰ ꓠꓴ ꓪꓽ ꓔꓯ ꓖꓶ ꓓꓴ ꓥ ꓕꓱ ꓡꓱ ꓐꓯ ꓥꓳ ꓠꓯ ꓖꓶ꓿ ꓪꓴꓸ ꓟ ꓑꓶꓸ ꓓꓴ ꓠꓲ ꓪꓴ-ꓢ ꓬꓲ ꓠꓲꓹ ꓡꓶꓽ ꓔꓯ ꓞꓳ ꓐꓲ ꓡꓰ ꓝꓲ ꓕꓲ ꓖꓼ ꓥ꓿ ꓪꓴꓸ ꓕꓽ ꓠꓽ ꓠꓲ ꓤꓶꓻ ꓫꓵˍ ꓟ ꓡꓰ ꓖꓳ ꓗꓪ ꓙꓳ ꓠꓲꓹ ꓘꓪ ꓫꓵ ꓡꓰ ꓝꓲ ꓣꓳ ꓐꓴ ꓔꓯ ꓣꓱꓽ ꓛꓰ ꓮꓽ ꓙꓵ ꓡꓰ ꓟꓸ ꓖꓶ ꓥ ꓕꓱ ꓡꓱ ꓐꓱ ꓫꓬ ꓥ꓿ ꓪꓴꓸ ꓟ ꓑꓶꓸ ꓓꓴ ꓠꓲ ꓬꓲ-ꓢ-ꓬ 40 ꓕꓱ 31 ꓝꓲꓸ ꓗꓪ ꓠꓽ ꓠꓲ ꓮ ꓡꓲ ꓐꓯ ꓐꓯ ꓔ ꓬꓲ ꓧꓳꓽ ꓧꓪ ꓔꓯ ꓦ ꓡꓱ ꓞꓳ ꓦ ꓡꓱ ꓢꓴ ꓠꓽ ꓢꓯꓼ ꓙꓳ ꓡ ꓥꓳ꓿ ꓬꓲ ꓪꓽ ꓠꓬ ꓙꓱ-ꓓ ꓟ ꓡꓰ ꓐꓰ ꓐꓱ ꓓꓳ ꓙꓽ ꓐꓱ ꓓꓯ ꓙꓽ ꓥꓳ꓿ ꓔꓷꓹˍ ꓟꓲ ꓟꓽ ꓪꓴꓽ ꓧꓶ ꓡꓰ ꓜꓻ ꓖꓴ ꓫꓱꓽˍ ꓟꓲ ꓢꓯꓼ ꓟꓽ ꓐ ꓡꓰ ꓕꓱ ꓡꓱ ꓐꓯˍ꓿ ꓳ ꓟ ꓕꓽ ꓠꓲ ꓕꓱ ꓟ ꓔꓲ ꓐꓯ ꓡ ꓐꓯ ꓮ ꓬꓲ ꓪꓴꓸ ꓝꓲ ꓟ ꓔꓯ ꓵ ꓠꓽ ꓟꓽ ꓔ ꓥꓳ ꓓꓯ ꓥ ꓠꓲ ꓬꓲ ꓧꓹ ꓬꓲ ꓧꓹ ꓕꓱ ꓡꓱ ꓮꓽ ꓗꓶꓸ ꓗꓷ ꓩꓴ ꓡꓳ ꓫꓬ꓿ ꓳ ꓡꓱ ꓡ ꓐꓯ ꓖꓶ ꓠꓲ ꓣꓳ ꓔꓯ ꓮ ꓟ ꓮ ꓡꓲ ꓐꓯ ꓐꓯ ꓔ ꓠꓲ ꓢꓯꓼ ꓖꓶ ꓘꓶꓽ ꓤ ꓖꓶ ꓡꓯꓼ ꓫꓵ ꓗꓷ ꓡꓰ ꓠꓹ ꓟ ꓐꓱ ꓐꓯ ꓠꓯ ꓟ ꓥ꓿ ꓬꓰ-ꓢꓴ ꓔꓯ ꓦ ꓡꓱ ꓬꓲꓻ ꓧꓳꓽ ꓧꓪ ꓔꓯ ꓦ ꓡꓱ ꓢꓴ ꓠꓽ ꓠꓲ ꓢꓯꓼ ꓙꓳ ꓡ ꓥꓳ ꓕꓱ ꓡꓱ ꓐꓯ ꓥꓳ ꓡꓰ꓿ ꓠꓲꓸ ꓟꓲ ꓢꓲ ꓒꓽ ꓬꓰ-ꓢꓴ ꓬꓲꓻ ꓧꓳꓽ ꓧꓪ ꓪꓴ-ꓢ ꓔꓯ ꓣꓳ ꓐꓴ ꓦ ꓡꓱ ꓔꓬ ꓢꓴ ꓥ ꓟ ꓑꓶꓸ ꓓꓴ ꓠꓲ ꓮꓸ ꓫꓵ ꓗꓪ ꓡꓰ ꓢꓯꓼ ꓐꓽ ꓡꓰ ꓓꓴ ꓟꓽ ꓙꓳ꓿ ꓢꓯꓼ ꓖꓶ ꓔꓬ ꓫꓬ꓿ ꓳ ꓟ ꓡꓰ ꓐꓰ ꓕꓲ ꓡꓰ ꓟ ꓥ ꓬꓲ ꓠꓬ ꓙꓱ-ꓓ ꓟ ꓡꓰ ꓐꓰ ꓐꓱ ꓓꓯ ꓙꓰ ꓥꓳ꓿ ꓮ ꓡꓲ ꓗꓪ ꓐꓱ ꓓꓯ ꓙꓰ ꓡꓯ ꓐꓯ꓿ ꓬꓲꓻ ꓧꓳꓽ ꓧꓪ ꓪꓴ-ꓢ ꓬꓲ ꓡꓰ ꓙꓽ ꓖꓶ ꓔ ꓟ ꓦꓲ ꓗꓪ ꓐꓱ ꓓꓯ ꓙꓰ ꓠꓬꓲ ꓫꓬ ꓥ ꓠꓲ ꓟꓲ꓿ ꓳ ꓟ ꓑꓶꓸ ꓓꓴ ꓣꓳ ꓕꓲ ꓣꓳ ꓬꓲ ꓕꓲ ꓣꓳ ꓥ ꓠꓽ ꓠꓲ ꓟꓽ ꓫꓵ ꓡ ꓢꓲ ꓕꓽ ꓙꓽ ꓟꓶ ꓟ ꓥ꓿ ꓮꓽ ꓟꓲ ꓫꓵ ꓟꓲ ꓕꓽ ꓥ ꓠꓬ ꓞꓳ ꓘꓹ ꓗꓪ ꓖꓰ ꓔ ꓠꓽ ꓠꓲ ꓟꓸ ꓟ ꓠꓴ ꓟꓳꓽ ꓡ ꓠꓬ ꓐꓯ ꓥ ꓠꓲ ꓟ ꓟꓬꓼ ꓖꓰ ꓣꓳ꓿ ꓥ ꓔꓲ ꓥ ꓙꓽ ꓟꓶ ꓓ ꓥ 18 ꓘꓪ ꓙꓽ ꓟꓶ ꓢꓲ ꓠꓲ ꓮꓽ ꓘꓶꓸ ꓠꓲꓹ ꓘꓪ ꓫꓵ ꓠꓬ ꓓꓴ ꓡꓯꓸ ꓡ ꓢ ꓐꓷˍ ꓐꓯ ꓢꓲ ꓠꓲ ꓠꓽ ꓘꓹ ꓠꓲ ꓤ ꓟ ꓕꓽ ꓟꓽ ꓦꓰꓽ ꓔꓲ ꓗꓪ ꓕꓽ ꓟꓽ ꓦꓰꓽ ꓠꓬ ꓓꓴ ꓠꓽ ꓠꓴ ꓠꓽ ꓞꓲ ꓠꓲꓹ ꓮꓽ ꓘꓶꓸ ꓟꓳꓻ ꓐꓷˍ ꓐꓯ ꓕꓽ ꓮ ꓡꓲ ꓗ ꓡ ꓖꓶ꓿ ꓥ ꓖꓶ ꓐꓱ ꓠꓬꓲ ꓫꓵꓽ ꓥꓳ ꓠꓯ ꓠꓬ ꓟꓴꓽ ꓗꓪ ꓗꓪ ꓥ ꓪꓴ-ꓢ ꓡꓰ ꓥ ꓐꓱ ꓶ ꓙꓽ ꓖꓶ ꓔ ꓟ ꓦꓲ ꓗꓪ ꓐꓱ ꓠꓽ ꓐꓱ ꓠꓬꓲ ꓫꓬꓼ ꓥ ꓠꓲ ꓪꓴꓸ ꓡꓰ ꓐꓯ ꓖꓶ ꓩꓴ ꓮ ꓡꓲ ꓟ ꓐꓯ ꓥꓳ ꓢꓯꓸ ꓖꓯ꓿ ꓐꓱ ꓠꓹ ꓟ ꓐꓱ ꓶ ꓙꓽ ꓖꓶ ꓠꓬꓲ ꓟ ꓑꓶꓸ ꓓꓴ ꓠꓲ ꓟꓶ ꓥ ꓧꓪꓽ ꓖꓳ ꓓꓱ ꓠꓹ ꓠꓯ ꓕꓲ ꓦꓬꓼ ꓗꓸ ꓠꓯ ꓕꓲ ꓦꓬꓼ ꓟꓳꓽ ꓡ ꓠꓬ ꓠꓯ ꓪꓴꓸ ꓔ 2013 2023 ꓘꓳꓽ ꓟ ꓕꓲ ꓦ ꓡꓰ ꓞꓰꓻ ꓖꓴ ꓠꓬꓲ ꓦ ꓕꓲ ꓠꓬꓲ ꓗꓪ ꓓꓵꓽ ꓡ ꓕ ꓖꓯ ꓞꓲ ꓠꓲꓹ ꓕꓲ ꓘꓳꓽ ꓟ ꓐꓱ ꓠꓴ ꓕꓲ ꓦ ꓟ ꓡꓳꓹ ꓖꓴ ꓓꓯ ꓖꓯ꓿ ꓪꓴꓸ ꓔ ꓖꓯ ꓠꓴ ꓕꓲ ꓦ ꓟ ꓟꓳꓽ ꓡ ꓠ ꓔ ꓥꓳ ꓡꓯ ꓥꓳ ꓡꓰ꓿ ꓬꓲ ꓪꓽ ꓖꓶ ꓪꓴꓸ ꓡꓰ ꓟꓽ ꓙꓽ ꓟꓶ ꓥ ꓔꓯ ꓕꓲ ꓐꓯ ꓡ ꓐꓷˍ꓿ ꓪꓴꓸ ꓐꓯ ꓖꓶ ꓥ ꓗꓷ ꓠꓲꓹ ꓘꓪ ꓫꓵˍ ꓥ ꓠꓽ ꓠꓲ ꓬꓲ ꓧꓳꓽ ꓧꓪꓽ ꓪꓴ-ꓢ ꓠꓯꓸꓼ ꓗꓪ ꓐꓱ ꓙꓰ ꓠꓬꓲˍ ꓟ ꓑꓶꓸ ꓓꓴ ꓥ ꓞꓲꓼ ꓮꓸ ꓟꓳꓽ ꓡ ꓠꓯ ꓕꓲ ꓗꓪ ꓟꓳꓽ ꓡ ꓢꓲ ꓕꓲ ꓖꓲ ꓠꓽ ꓔꓳꓸ ꓫꓬꓼ ꓠꓲ ꓥꓳ ꓡꓰ꓿ ꓪꓴꓸ ꓡꓰ ꓐꓯ ꓖꓶ ꓠꓲ ꓕꓲ ꓐꓯ ꓬꓲ ꓪꓽ ꓠꓽ ꓠꓲ ꓔꓶꓽˍ ꓡꓰ ꓟꓽ ꓪꓴꓽ ꓧꓶ ꓡꓰ ꓙ ꓖꓴ ꓫꓱꓽˍ ꓟꓲ ꓢꓯꓼ ꓟꓽ ꓐ ꓡꓰ ꓙꓳ꓿ ꓟꓽ ꓪꓴꓽ ꓧꓶ ꓟ ꓑꓶꓸ ꓓꓴ ꓬꓲ ꓪꓽ ꓔꓯ ꓪꓴ-ꓢ ꓟꓸ ꓟꓲ ꓕꓲ ꓙꓵꓹ ꓟꓸ ꓪꓽ ꓬꓰ ꓮ ꓘꓶ ꓓꓰꓽ ꓠꓲꓹ ꓘꓪ ꓫꓵ꓿ ꓮꓸ ꓫꓵ ꓪꓴꓸ ꓠꓬ ꓐꓯ ꓙ ꓖꓴ ꓫꓱꓽˍ ꓡꓰ ꓟꓽ ꓪꓴꓽ ꓧꓶ ꓐꓯ ꓕꓱ ꓔꓶꓽˍ ꓡꓰ ꓟꓽ ꓪꓴꓽ ꓧꓶ ꓝꓲ ꓙꓳ꓿ ꓮꓸ ꓫꓵ ꓐꓯ ꓠꓬ ꓙꓲ-ꓢꓴ ꓠꓯꓸꓼ ꓗꓪ ꓔꓶꓹ ꓔꓬ ꓟ ꓑꓶꓸ ꓓꓴ ꓬꓲ ꓟꓵꓽ ꓬꓰ ꓠꓹ ꓟ ꓐꓱ ꓔꓶꓹ ꓔꓬ ꓟ ꓑꓶꓸ ꓓꓴ ꓠꓲꓹ ꓘꓪ ꓫꓵˍ ꓠꓲ ꓠꓴ ꓟ ꓫꓬꓹ ꓧꓪ ꓐꓴ꓿ ꓪꓴꓸ ꓟ ꓑꓶꓸ ꓓꓴ ꓠꓲ ꓮꓽ ꓘꓶꓸ ꓦ ꓠꓯꓸꓼ ꓗꓪ ꓕꓱ ꓡꓱ ꓐꓰ ꓪꓴ-ꓢ ꓐꓯ ꓘꓶ ꓕꓲ ꓟ ꓑꓶꓸ ꓓꓴ ꓠꓲ ꓥ ꓢꓯꓼ ꓮꓽ ꓘꓶꓸ ꓙꓳˍ꓿ ꓮꓸ ꓫꓵ ꓪꓴꓸ ꓠꓬ ꓐꓯ ꓠꓬ ꓥ ꓔꓯ ꓢꓯꓼ ꓘꓳ ꓖꓶ ꓢꓴ ꓠꓲ ꓬꓲ ꓧꓳꓽ ꓧꓪ ꓪꓴ-ꓢ ꓥ ꓟ ꓑꓶꓸ ꓓꓴ ꓠꓲ ꓬꓲ ꓠꓯꓸꓼ ꓗꓪ ꓔꓶꓹ ꓙꓰ ꓠꓹ ꓟ ꓐꓱ ꓬꓲ ꓥ ꓔꓯ ꓢꓯꓼ ꓖꓶ ꓔꓬ ꓟ ꓑꓶꓸ ꓓꓴ ꓮꓸ ꓓꓲꓽ ꓫꓸ ꓟꓳ ꓥ ꓕꓱ ꓡꓱ ꓐꓯ ꓠꓬ ꓡꓯꓼ ꓫꓵ ꓡꓯꓼ ꓫꓵ ꓐꓱ ꓙꓰ ꓠ ꓔ ꓬꓲ ꓗꓴ ꓕꓱ ꓟ ꓡꓯꓼ ꓫꓵ ꓡꓯꓼ ꓫꓵ ꓡꓱꓸ ꓙꓰ ꓠ ꓔ ꓪ ꓫꓬ ꓠꓲ ꓠꓴ ꓟ ꓫꓬꓹ ꓧꓪ ꓐꓴ ꓠꓯꓸ ꓦꓬꓼ ꓟꓳꓼ ꓡ ꓕꓽ ꓕꓱ ꓟ ꓕꓽ ꓢ ꓕꓱ ꓟ ꓕꓽ ꓢ ꓔꓲꓸ ꓤ ꓟꓳꓼ ꓡ ꓕꓽ ꓢ ꓠꓴ ꓪꓽ ꓙꓳ ꓟꓳꓼ ꓡ ꓥꓳ ꓐꓯ ꓪꓴꓽ ꓦꓬꓳ꓿ ꓪꓴꓸ ꓟ ꓡꓰ ꓐꓰ ꓕꓲ ꓡꓰ ꓥꓳ ꓠꓲ ꓠꓴ ꓟ ꓫꓬꓹ ꓧꓪ ꓐꓴ ꓧꓪꓽ ꓖꓳ ꓓꓱ ꓗꓪ ꓟꓳꓼ ꓡ ꓟ ꓔꓯ ꓢꓷꓸ ꓡꓰ ꓕꓽ ꓠꓽ ꓠꓲ ꓦ ꓗꓪ ꓠꓲꓹ ꓞ ꓠꓲꓹ ꓞ ꓢꓯꓼ ꓕꓵꓼ ꓠ ꓔ ꓬꓲ ꓖꓳꓽ ꓠꓬꓹ ꓠꓬꓹ ꓟꓽ ꓟꓶˍ ꓥꓳ ꓡꓰ꓿ ꓪꓴꓸ ꓟ ꓑꓶꓸ ꓓꓴ ꓠꓲ ꓠꓴ ꓧꓪꓸ ꓥꓪ ꓧꓪꓸ ꓙꓽˍ ꓟ ꓟꓵꓽ ꓗꓪ ꓬꓰ ꓔꓯ ꓡꓯ꓿ ꓣꓳ ꓠꓽ ꓠꓲ ꓐꓳ ꓶ ꓒ ꓐꓳ ꓒ ꓡꓳꓼ ꓙꓳˍ ꓟ ꓑꓶꓸ ꓓꓴ ꓠꓲ ꓠꓲꓸ ꓟꓲ ꓟꓽ ꓐꓳ ꓢꓴ ꓮꓸ ꓫꓵ ꓐꓯ ꓖꓴ ꓟꓽ ꓓ ꓠꓲ ꓠꓴ ꓟ ꓫꓬꓹ ꓧꓪ ꓐꓴ꓿ ꓐꓳ ꓶ ꓠꓽ ꓠꓲ ꓕꓲ ꓟꓽ ꓠ ꓟꓽ ꓒꓬꓽ ꓟ ꓐꓳ ꓶ ꓣꓳ ꓐꓴ ꓠꓯꓸꓼ ꓗꓪ ꓒ ꓐꓲ ꓪꓴ-ꓢ ꓠꓲ ꓖꓶ ꓦ꓿ ꓢꓲ ꓡꓲ ꓗꓹ ꓛꓬ ꓟ ꓐꓳ ꓶ ꓣꓳ ꓐꓴ ꓠꓯꓸꓼ ꓗꓪ ꓖꓶ ꓔ꓿ ꓪꓴꓸ ꓕꓽ ꓢꓲ ꓠꓲ ꓟꓽ ꓥ ꓙꓲ ꓘꓴ ꓡ ꓘꓴˍ ꓟ ꓶꓼ ꓤ ꓫꓵꓸ ꓤ ꓖꓶ ꓣꓳ ꓔꓯ ꓒ ꓐꓲ ꓖꓶ ꓔ꓿ ꓪꓴꓸ ꓟ ꓐꓳ ꓶ ꓟꓽ ꓥ ꓖꓯ ꓒꓴ ꓤ ꓫꓵꓻ ꓤ ꓔꓯ ꓐꓯ ꓕꓽ ꓠꓽ ꓠꓲ ꓥ ꓗꓹ ꓘꓪ ꓫꓸ ꓦ ꓓꓴ ꓮꓸ ꓫꓵ ꓟꓽ ꓙꓳˍ ꓠꓲ ꓠꓴ ꓟ ꓫꓬꓹ ꓧꓪ ꓐꓴ꓿ ꓥ ꓠꓴ ꓗꓹ ꓘꓪ ꓐꓯ ꓮꓽ ꓢꓳ ꓐꓯ ꓡꓰ ꓐꓯ ꓖꓴ ꓗꓪ ꓫꓸ ꓦ ꓓꓴ ꓔꓯ ꓟꓳꓻ ꓔ ꓠꓽ ꓠꓲ ꓟꓽ ꓣꓱꓽ ꓗꓷ ꓕ ꓑꓳꓸ ꓕꓲ ꓗꓪ ꓓꓵꓽ ꓡ ꓠꓽ ꓟ ꓬꓲ ꓒꓲꓼ ꓟꓽ ꓙꓳˍ ꓟ ꓡꓰ ꓐꓯ ꓠꓯꓸ ꓖꓯ꓿ ꓪꓴꓸ ꓟ ꓑꓶꓸ ꓓꓴ ꓠꓲ ꓐ ꓛꓲ ꓗꓪ ꓫꓸ ꓦ ꓓꓴ ꓕꓽ ꓬꓲ ꓡꓯ ꓠꓲ ꓠꓴ ꓟ ꓫꓬꓹ ꓧꓪ ꓐꓴ꓿ ꓪꓴ-ꓢ ꓬꓲ ꓐ ꓛꓲ ꓘꓴꓽ ꓠꓯꓸꓼ ꓗꓪ ꓡꓯꓼ ꓫꓴ ꓫꓸ ꓔꓯ ꓡꓯ꓿ ꓪꓴ-ꓢ ꓬꓲ ꓦꓲ ꓛꓳꓽ ꓦꓲ ꓠꓯꓸꓼ ꓗꓪ ꓠꓴ ꓮꓽ ꓙꓵ ꓫꓸ ꓔꓯ ꓡꓯ꓿ ꓠꓴ ꓢꓯꓼ ꓪꓽ ꓐꓰ ꓠꓴ ꓦ ꓠꓴ ꓠꓲꓹ ꓟ ꓮꓽ ꓙꓵ ꓠꓬꓲ ꓫꓸ ꓔꓯ ꓡꓯ꓿ ꓪꓴꓸ ꓕꓽ ꓢꓲ ꓠꓲ ꓟꓽ ꓥ ꓐꓱ ꓙꓬ ꓡꓰ ꓢꓯꓼ ꓟꓽ ꓐ ꓬꓲ ꓡ ꓠꓲ ꓟꓽ ꓥ ꓕꓽ ꓠꓽ ꓐꓱ ꓙꓰ ꓠꓹ ꓟ ꓦꓬꓼ ꓠꓬꓲ ꓛꓲ ꓡ ꓕꓽ ꓫꓸ ꓙꓵ ꓢꓴ ꓐꓯ ꓖꓴ ꓟꓽ ꓓ ꓠꓲ ꓠꓴ ꓟ ꓫꓬꓹ ꓧꓪ ꓐꓴ꓿ ꓠꓻ ꓔꓬ ꓢꓴ ꓔꓯ ꓓꓳꓽ ꓠꓬꓹ ꓢꓴ ꓔꓯ ꓛꓳꓽ ꓕꓽ ꓢꓲ ꓠꓲ ꓮꓽ ꓮ ꓡꓲ ꓟꓽ ꓬꓰ ꓣꓳ ꓖꓶ ꓢꓯꓼ ꓦ ꓟꓽ ꓓ ꓕꓲ ꓔ ꓳ ꓡꓰ ꓡ ꓐꓯ ꓖꓶ ꓙꓲ-ꓢꓴ ꓠꓯꓸꓼ ꓗꓪ ꓧꓪꓸ ꓧꓪ ꓡꓰ ꓣꓳ ꓐꓴ ꓔꓯ ꓕꓲ ꓠꓬꓲ ꓗꓸ ꓠꓯꓸ ꓕꓲ ꓠꓬꓲ ꓐꓱ ꓙꓰ ꓠꓬ ꓝꓲˍ ꓠꓴ ꓟ ꓤꓶꓻ ꓦꓬꓼ ꓠꓬꓲ ꓕꓱ ꓟ ꓔꓯ ꓔꓳꓹ ꓜꓳꓽˍ ꓕꓯ ꓘꓳ ꓣꓴ ꓟꓶˍ ꓕꓯ ꓮꓽ ꓘꓶꓸ ꓠꓲꓹ ꓘꓪ ꓫꓵˍ ꓥ ꓠꓲꓹ ꓠꓴ ꓟ ꓫꓬꓹ ꓧꓪ ꓐꓴ ꓖꓳ ꓟ ꓑꓶꓸ ꓓꓴ ꓬꓲ ꓪꓴꓸ ꓟꓲ ꓡ ꓟ ꓡꓰ ꓬꓲ ꓧꓳꓽ ꓧꓪ ꓐꓱ ꓶ ꓔꓲ ꓖꓶ ꓡꓯ꓿ ꓪꓴꓸ ꓕꓽ ꓠꓽ ꓠꓲ ꓞꓲ ꓠꓬꓲ ꓕꓲ ꓘꓳꓽ ꓡꓱꓸꓼ ꓗꓪ ꓠꓴ ꓓꓵꓽ ꓙꓽ ꓔ ꓟ ꓔꓶ ꓙꓱꓽ ꓔꓯ ꓞꓳ ꓢꓲ ꓪꓴ-ꓢ ꓟꓲꓽ ꓠꓯꓸꓼ ꓗꓪ ꓢꓯꓼ ꓕꓵꓼ ꓡꓯ ꓠꓲꓹ ꓠꓴ ꓟ ꓫꓬꓹ ꓧꓪ ꓐꓴ ꓐꓰ ꓢꓯꓼ ꓖꓶ ꓠꓲꓹ ꓫꓵˍ ꓥ꓿ ꓠꓴ ꓗꓳꓸ ꓡ ꓟ ꓕꓲ ꓘꓳꓽ ꓠꓯꓸꓼ ꓗꓪ ꓢꓯꓼ ꓕꓵꓼ ꓔꓬ ꓟ ꓢꓯꓼ ꓕꓵꓼ ꓗꓷ ꓟ ꓮꓽ ꓙꓵ ꓔꓯ ꓬꓲ ꓧꓳꓽ ꓧꓪ ꓪꓴ-ꓢ ꓡꓰ ꓠꓴ ꓠꓴ ꓔꓯ ꓶꓼ ꓤ ꓫꓱꓹ ꓤ ꓮꓽ ꓟꓬꓹ ꓖꓶ ꓗꓷꓳ꓿ ꓖꓳ ꓟ ꓡꓰ ꓐꓰ 2023 ꓘꓳꓽ ꓘꓳꓽ ꓠꓯꓸꓼ ꓗꓪ ꓠꓴ ꓛꓲ ꓕꓳꓼ ꓕꓲ ꓟ ꓔꓯ ꓪꓴꓸ ꓔꓴ ꓢꓲ ꓠꓬꓲ ꓥꓪ ꓪꓴ-ꓢ ꓟꓵꓽ ꓗꓪ ꓡꓰ ꓢꓯꓼ ꓕꓵꓼ ꓠ ꓗꓹ ꓥ꓿ ꓬꓲ ꓪꓴꓸ ꓟꓲ ꓡ ꓟ ꓠꓬ ꓮꓸ ꓫꓵ ꓕꓲ ꓫꓵꓽ ꓥ ꓕꓲ ꓐꓯ ꓢꓲ ꓠꓲ ꓪꓴ-ꓢ ꓐꓱ ꓶ ꓡꓯꓼ ꓫꓵ ꓟꓵꓽ ꓬꓰ ꓙꓰ ꓡꓯ꓿ ꓣꓳ ꓐꓴ ꓠꓽ ꓠꓲ ꓞꓳ ꓫꓸ ꓟꓽ ꓥ ꓠꓲ ꓠꓴ ꓟ ꓫꓬꓹ ꓧꓪ ꓐꓴ ꓦ ꓗꓪ ꓞꓳ ꓐꓳ ꓞꓳ ꓬꓲꓼ ꓥ ꓟ ꓑꓶꓸ ꓓꓴ ꓠꓲ ꓠꓴ ꓑ ꓙꓽ ꓟꓶˍ ꓟ ꓐꓯ ꓘꓶ ꓕꓱ ꓟ ꓑꓶꓸ ꓓꓴ ꓢꓴ ꓔꓯ ꓕꓲ ꓘꓶꓽ ꓟꓸ ꓖꓶ ꓓꓴ ꓙꓳ ꓠꓽ ꓟ ꓐꓱ ꓶ ꓡꓯꓼ ꓫꓵ ꓢꓯꓼ ꓕꓵꓼ ꓡꓯ꓿ ꓮꓸ ꓫꓵ ꓪꓴꓸ ꓠꓬ ꓐꓯ ꓠꓬ ꓟꓲ ꓠꓯ ꓗꓪ ꓟ ꓐꓳ ꓶ ꓔꓯ ꓡꓰ ꓐꓱ ꓫꓵꓽ ꓟꓽ ꓥ꓿ ꓠꓲꓸ ꓟꓲ ꓣꓳ ꓐꓴ ꓪꓴ-ꓢ ꓟꓲꓽ ꓙꓬ ꓗꓪ ꓜꓲꓼ ꓡꓯꓽ ꓘꓳ ꓢꓲ ꓠꓲ ꓪꓴ-ꓢ ꓐꓯ ꓘꓶ ꓠ ꓠꓹ ꓪ ꓟ ꓬꓲ ꓔꓯ ꓫꓱꓸ ꓖꓶ ꓪ ꓟ ꓕꓱ ꓟ ꓮꓽ ꓙꓵ ꓠꓬ ꓞꓳ ꓐꓳ ꓕꓯ ꓢ ꓐꓳ ꓡꓳ ꓬꓰ ꓓꓴ ꓟ ꓥ꓿ ꓪ ꓟ ꓑꓶꓸ ꓓꓴ ꓠꓴ ꓠꓯꓸꓼ ꓗꓪ ꓐꓳ ꓶ ꓕꓱ ꓟ ꓔꓯ ꓫꓸ ꓔ ꓟ ꓑꓶꓸ ꓓꓴ ꓠꓲ ꓟꓽ ꓑ ꓙꓽ ꓢꓴ ꓐꓱ ꓶ ꓡꓯꓼ ꓫꓵ ꓟꓸ ꓖꓶ ꓢꓲ ꓠꓲ ꓞꓳ ꓐꓳ ꓞꓳ ꓬꓲꓼ ꓥ ꓟ ꓬꓲ ꓪꓽ ꓔꓯ ꓥ ꓟꓲ ꓢꓷꓸ ꓡꓰ ꓝꓲ꓾ ꓬꓲ ꓪꓽ ꓥ ꓟꓲ ꓟꓶ ꓢꓲꓼ ꓢꓲ ꓠꓲ ꓪꓴ-ꓢ ꓐꓯ ꓘꓶ ꓔꓯ ꓐꓳ ꓡꓰ ꓠꓹ ꓟ ꓐꓱ ꓶ ꓧꓪ ꓙꓽ ꓢꓴ ꓒꓵꓽ ꓡ ꓠꓹ ꓟ ꓐꓱ ꓶ ꓣꓳ ꓕꓲ ꓠꓲꓹ ꓕꓲ ꓪꓽ ꓢꓯꓼ ꓕꓵꓼ ꓢꓲ ꓠꓲ ꓤꓶꓻ ꓦꓬꓼ ꓠꓬꓲ ꓕꓱ ꓟ ꓘꓴ ꓠꓯꓸꓼ ꓗꓪ ꓡꓯꓼ ꓒꓯꓹ ꓜꓱꓽ ꓡꓯꓽ ꓘꓳ ꓡꓯ ꓐꓰ ꓢꓯꓼ ꓖꓶ ꓠꓲꓹ ꓫꓵˍ ꓟ ꓐꓯ ꓘꓶ ꓕꓱ ꓗꓪ ꓥꓳ꓿ ꓑ ꓙꓽ ꓟꓶ ꓢꓴ ꓔꓯ ꓪꓴ-ꓢ ꓶꓼ ꓥꓳ ꓙꓱꓽ ꓖꓶ ꓟꓶ ꓝꓲ꓿ ꓪꓽ ꓘꓪ ꓠꓲ ꓥꓪ ꓠꓴ ꓮꓽ ꓐꓽ ꓐꓹ ꓐ ꓪꓴ-ꓢ ꓳ꓾ ꓠꓴ ꓣꓱꓽ ꓛꓰ ꓠꓽ ꓟ ꓑꓶꓸ ꓓꓴ ꓫꓸ ꓟ ꓡꓳ꓿ ꓥꓪ ꓠꓴ ꓠꓲꓹ ꓟꓲ ꓟꓶꓽ ꓘꓶꓽ ꓗꓪ ꓠꓬꓲꓽ ꓦ ꓟ ꓕꓲ ꓠꓬꓲ ꓟꓶꓽ ꓘꓶꓽ ꓗꓪ ꓮꓸ ꓓꓲꓽ ꓗꓹ ꓛꓲ꓿ ꓥꓪ ꓠꓴ ꓤꓶꓻ ꓦꓬꓼ ꓠꓬꓲ ꓥ ꓟꓲ ꓕꓲ ꓦ ꓔꓲ ꓡꓳꓹ ꓬꓰ ꓪ꓿ ꓠꓬꓲꓽ ꓦ ꓟ ꓘꓴꓽ ꓠꓯꓸꓼ ꓗꓪ ꓛꓲ ꓕꓳꓼ ꓢꓲ ꓠꓬꓲ ꓥꓪ ꓠꓴ ꓮ ꓡꓲ ꓙꓰ ꓠ ꓔ ꓐꓯ ꓓꓳ ꓟ ꓔꓯ ꓗꓳꓸ ꓐꓳ ꓕ ꓑꓳꓸ ꓬꓲꓼ ꓠꓬꓲꓸ ꓖꓶˍ ꓟ ꓢꓯꓼ ꓢꓯꓼ ꓣꓴ ꓡꓯꓽ ꓘꓳ ꓓꓳ꓿ ꓮꓸ ꓫꓵ ꓪꓴꓸ ꓠꓬ ꓐꓯ ꓠꓬ ꓬꓲ ꓪꓴꓸ ꓟꓲ ꓡ ꓟ ꓡꓰ ꓬꓰ ꓧꓳꓽ ꓧꓪ ꓪꓴ-ꓢ ꓠꓴ ꓔꓯ ꓔꓲ ꓖꓶˍ ꓕꓯ ꓐꓳ ꓶ ꓮꓽ ꓙꓵ ꓠꓴ ꓡꓯꓼ ꓒꓯꓹ ꓗꓪ ꓙꓳˍ ꓟ ꓑꓶꓸ ꓓꓴ ꓠꓬꓲ ꓠꓴ ꓗꓪ ꓐꓰ ꓶꓼ ꓤ ꓫꓱꓹ ꓤ ꓖꓶ ꓡ ꓥꓳ ꓫꓸ ꓟꓳ꓿ ꓟꓽ ꓠ ꓟꓽ ꓒꓬꓽ ꓟ ꓶꓼ ꓤ ꓫꓱꓹ ꓤ ꓐꓰ ꓢꓲ ꓡꓲ ꓗꓹ ꓛꓬ ꓟ ꓶꓼ ꓤ ꓫꓱꓹ ꓤ ꓗꓳꓸ ꓑꓳꓸ ꓔ ꓑꓳꓸ ꓙꓰ ꓘꓴ ꓡ ꓘꓴˍ ꓟ ꓶꓼ ꓤ ꓫꓱꓹ ꓤ ꓟꓬꓱꓽ ꓬꓰ ꓡꓳꓸ ꓬꓰ ꓙꓽ ꓘꓴˍ ꓟ ꓶꓼ ꓤ ꓫꓱꓹ ꓤ ꓥ ꓟꓲ ꓠꓴ ꓥꓪ ꓠꓴꓽ ꓔꓯ ꓖꓶ ꓔꓬ ꓟ ꓑꓶꓸ ꓓꓴ ꓫꓸ ꓟꓳ꓿ ꓟꓲ ꓠꓯ ꓗꓪ ꓟ ꓒꓴ ꓫꓵ ꓟꓽ ꓐꓳ ꓐꓯ ꓟꓽ ꓘꓪ ꓡꓰ ꓠꓲ ꓬꓰ ꓧꓳꓽ ꓧꓪ ꓪꓴ-ꓢ ꓠꓴ ꓐꓯ ꓘꓶ ꓔꓯ ꓒ ꓐꓳ ꓒ ꓡꓳ ꓥꓪ ꓠꓴꓽ ꓔꓯ ꓑ ꓙꓽ ꓟꓶ ꓝꓸ ꓟ ꓣꓱꓽ ꓛꓰ ꓘꓳ ꓣꓴ ꓟꓶˍ ꓟ ꓑꓶꓸ ꓓꓴ ꓫꓸ ꓟꓳ꓿ ꓥꓪ ꓠꓴꓽ ꓗꓪ ꓐꓰ ꓕꓲ ꓚ ꓢꓴ ꓔꓯ ꓑꓶꓸ ꓖꓶ ꓓꓴˍ ꓟꓲ ꓙꓳ ꓝꓲ ꓠꓴ ꓔꓯ ꓫꓸ ꓟꓳ꓿ ꓥꓪ ꓠꓴꓽ ꓔꓯ ꓖꓶ ꓡ ꓟ ꓕꓽ ꓢ ꓡꓰ ꓠꓲ ꓢꓴ ꓔꓯ ꓖꓶˍ ꓟ ꓠꓬ ꓶꓼ ꓙꓳ ꓫꓱꓽ ꓙꓳˍ ꓡꓳ ꓐꓯˍ ꓟ ꓡꓰ ꓐꓰ ꓥꓪ ꓠꓴꓽ ꓜꓽ ꓓꓴ ꓢꓲ ꓟꓽ ꓞꓲ ꓢꓴ ꓔꓯ ꓬꓰ ꓙ ꓐ ꓡ ꓪ ꓞꓲ ꓥ ꓟꓲ ꓠꓴ ꓶꓼ ꓤ ꓫꓱꓸ ꓤ ꓥꓪ ꓠꓴꓽ ꓔꓯ ꓖꓶ ꓐ ꓡ ꓡꓳ ꓫꓸ ꓟꓳ꓿ ꓕꓱ ꓟ ꓮꓽ ꓙꓵ ꓔꓯ ꓠꓴ ꓢꓲꓽ ꓫꓬ ꓟ ꓦ ꓡꓰ ꓔꓳꓹ ꓠꓷꓼ ꓖꓶ ꓡꓯ꓿ ꓣꓱꓽ ꓬꓰ ꓟ ꓝꓲꓸ ꓗꓪ ꓥꓪ ꓠꓴꓽ ꓔꓯ ꓟꓲ ꓟꓳꓸ ꓖꓶ ꓡꓯ ꓫꓸ ꓟꓳ꓿ ꓬꓰ-ꓢꓴ ꓟꓵ ꓗꓪ ꓐꓰ ꓓꓰꓽˍ ꓥꓳ꓿ ꓕꓱ ꓡꓱ ꓒꓵꓽ ꓡ ꓝꓲ꓿